ꓮꓽ ꓙꓵ ꓢꓴ ꓔꓯ ꓧꓪꓸ ꓧꓪ꓿ ꓒ ꓕꓲ ꓒ ꓠꓶꓽ ꓔꓬ ꓢꓴ꓾ ꓶꓽ ꓤ ꓗꓪ ꓔꓬ ꓢꓴ ꓮꓽ ꓙꓵ ꓔꓯ ꓕꓱ ꓡꓰ ꓠꓬꓲ ꓟꓲ 10 ꓦ ꓟ 31 ꓠꓬꓲ ꓬꓲ ꓟꓶꓽ ꓗꓪ꓾ 10 ꓦ ꓟ ꓬꓲ ꓟꓶꓽ ꓗꓪ ꓕꓱ ꓡꓰ ꓒꓵꓽ ꓗ ꓬꓰ ꓩꓴ ꓡ ꓥꓳ꓿ ꓠꓬꓲ ꓟꓲ ꓬꓳ-ꓧꓳ-ꓢ ꓐꓯ ꓘꓶꓽ ꓗꓪ ꓐꓰ ꓙꓻ ꓡꓯꓽ ꓘꓳˍ ꓟ ꓟꓸ ꓟꓲ ꓕꓱ ꓟ ꓠꓬ ꓥꓪ ꓓꓵꓽ ꓙꓽ ꓠꓬ ꓮ ꓟꓶ ꓟ ꓣꓳ ꓦꓬꓼ ꓠꓬꓲ ꓐꓱ ꓮꓽ ꓘꓶꓸ ꓧꓳꓽˍ ꓟ ꓟꓸ ꓟꓲ ꓕꓲ ꓟ ꓥ꓿ ꓮ ꓡꓲ ꓔꓯ ꓢꓲ ꓔꓱꓹ ꓠꓬꓲ ꓥ ꓟꓲ꓾ ꓡꓳ ꓟꓲ ꓟꓵꓽ ꓗꓪ ꓔꓱꓹ ꓠꓬꓲ ꓥ ꓟꓲ꓾ ꓠꓲꓸ ꓐꓯ ꓧꓶꓽ ꓟꓵꓽ ꓗꓪ ꓔꓱꓹ ꓠꓬꓲ ꓥ ꓟꓲ꓾ ꓗꓸ ꓡ ꓟꓵꓽ ꓗꓪ ꓔꓱꓹ ꓠꓬꓲ ꓥ ꓟꓲ꓾ ꓮꓽ ꓡ ꓮꓽ ꓡ ꓢꓰꓼ ꓡꓯꓽ ꓘꓳ꓾ ꓬꓲꓻ ꓡꓳ ꓐꓱ ꓗꓳ ꓡꓳ ꓗꓪ ꓢꓰꓼ ꓡꓯꓽ ꓘꓳ꓾ ꓡꓳ ꓪꓴꓸ ꓟꓵꓽ ꓡꓳ ꓟꓶꓸ ꓟꓵꓽ ꓐꓶꓽ ꓓꓵꓽ ꓐꓶꓽ ꓓꓳ ꓕꓱ ꓡꓰ ꓶꓸ ꓡꓯꓽ ꓘꓳ ꓔꓬ ꓟ ꓮꓽ ꓘꓶꓸ ꓢꓴ ꓓꓴ ꓙꓳˍ ꓟ ꓦꓬꓼ ꓠꓬꓲ ꓗꓪ ꓪꓴ-ꓢ ꓤ ꓠꓱ ꓐꓴ ꓥ ꓟꓲ ꓙꓽ ꓫꓸ꓾ ꓪ ꓜꓲ ꓟꓲ ꓠꓯ ꓞꓳ ꓤ ꓐꓴ ꓥ ꓟꓲ ꓙꓽ ꓫꓸ ꓟ ꓦꓬꓼ ꓠꓬꓲ ꓕꓲ ꓟ ꓕꓱ ꓡꓰ ꓥ ꓐꓷ꓿ ꓖꓳ ꓡꓱ ꓠꓬꓲ ꓠꓬꓲꓸ ꓟꓲ ꓣꓳ ꓕꓱ ꓗꓪ ꓢꓳ ꓙ ꓡꓯꓽ ꓘꓳ ꓠꓯꓹ ꓟ ꓟꓸ ꓟꓲ ꓕꓱ ꓟ ꓔꓯ ꓟꓳꓸ ꓓꓵꓽ ꓙꓽ ꓢꓲ ꓠꓲ ꓠꓴ ꓔꓯ ꓥꓪ ꓔꓯ ꓮ ꓡꓲ ꓗꓪ ꓕꓱ ꓡꓰ ꓕꓯꓼ ꓡ ꓐꓯˍ ꓟ ꓕꓱ ꓟ ꓔꓯ ꓣꓳ ꓓꓵꓽ ꓙꓽ ꓠꓬꓲ ꓓꓴ ꓬꓰ ꓡꓯ꓿ ꓖꓳ ꓟ ꓗꓪ ꓐꓰ ꓠꓲꓹ ꓟ ꓗꓴꓸ ꓖꓶ ꓓꓴ ꓗ ꓘꓶꓸ ꓙꓳˍ ꓥ ꓐꓯˍ ꓟ ꓠꓬꓲꓸ ꓟꓲ ꓢꓳ ꓙ ꓡꓯꓽ ꓘꓳ ꓠꓲꓹ ꓫꓵˍ ꓟ ꓟꓸ ꓟꓲ ꓪꓴꓸ ꓓꓵ ꓠꓬ ꓞꓳ ꓙꓳ ꓢꓴ ꓡꓰ ꓚꓳꓸ ꓡ ꓢꓲ ꓙꓽ ꓫꓸ ꓓꓴ ꓔꓳꓹ ꓜꓳꓽˍ ꓕꓯ ꓮ ꓡꓲ ꓞꓳ ꓙꓳ ꓠꓯꓹ ꓡ꓿ ꓞꓳ ꓙꓳ ꓢꓴ ꓡꓰ ꓚꓳꓸ ꓡ ꓢꓲ ꓙꓽ ꓫꓸ ꓓꓴ ꓔꓳꓹ ꓜꓳꓽˍ ꓕꓯ ꓮ ꓡꓲ ꓞꓳ ꓙꓳ ꓠꓯꓹ ꓡ꓿ ꓪꓴ-ꓢ ꓤ ꓠꓱ ꓐꓴ ꓔꓯ ꓚꓳꓸ ꓡ ꓟ ꓞꓳ ꓙꓳ ꓢꓴ ꓙꓳˍ꓿ ꓬꓲ ꓓꓽ ꓟ ꓠꓬ ꓦ ꓗꓪ ꓟ ꓞꓳ ꓙꓳ ꓢꓴ ꓥꓳ꓿ ꓧꓪꓽ ꓗꓳꓹ ꓓꓵ ꓗꓪ ꓟꓸ ꓟꓲ ꓙꓳ ꓡ ꓥꓳ꓿ ꓧꓪꓽ ꓗꓳꓹ ꓓꓵ ꓗꓪ ꓙꓳ ꓡ ꓠꓬ ꓧꓪꓽ ꓗꓳꓹ ꓓꓵ ꓐꓱ ꓚꓵꓹ ꓗꓷ꓿ ꓪꓴꓸ ꓡꓰ ꓖꓶ ꓟꓽ ꓙꓳˍ ꓥꓳ ꓟꓯꓸ ꓠꓯ ꓠꓲ ꓦ ꓗꓳꓹ ꓓꓵ ꓟ ꓠꓯ ꓠꓲ ꓮ ꓕꓯꓽ ꓟꓲ ꓚꓳꓸ ꓞꓹ ꓟ ꓒꓳ-ꓡꓳ ꓠꓲꓹ ꓐꓯˍ ꓪ ꓡꓰ ꓣꓳ ꓔꓯ ꓠꓬ ꓮ ꓕꓯꓽ ꓟꓲ ꓔꓳꓼ ꓔꓬ ꓟ ꓒꓲ-ꓕꓱ ꓠꓲꓹ ꓐꓯˍ ꓠꓯ ꓕꓲ ꓒꓲ-ꓕꓱ ꓕꓳ 5 ꓕꓱ 8 ꓝꓲꓸ ꓗꓪ ꓐꓯ ꓓꓴ ꓟ ꓢ-ꓓꓯ ꓠꓬ ꓠꓴ ꓪꓽ ꓔꓯ ꓡꓽ ꓢꓯꓹ ꓕꓲ ꓟ ꓡꓰ ꓐꓰ ꓚꓳ ꓔꓬ ꓥ ꓐꓯ ꓫꓵ꓿ ꓮ ꓡꓲ ꓟ ꓔꓯ ꓖꓳ ꓓꓱ ꓡꓰ ꓐ ꓡ ꓠꓹ ꓟ ꓖꓳ ꓡꓱ ꓠꓬꓲ ꓣꓳ ꓔꓯ ꓛꓴꓽ ꓙꓳ ꓢꓴ ꓠꓽ ꓠꓲ ꓪꓴꓸ ꓡꓰ ꓔꓲ ꓚꓳ ꓢꓲ ꓠꓲ ꓣꓳ ꓔꓯ ꓔꓳꓼ ꓠꓬꓲˍ ꓥ꓿ ꓞꓳ ꓦ ꓔꓯ ꓔꓳꓼ ꓠꓬꓲˍ ꓥ꓿ ꓣꓳ ꓔꓯ ꓠꓲꓹ ꓟ ꓙꓬ ꓡꓰ ꓠꓹ ꓟ ꓔꓳꓼ ꓠꓬꓲˍ ꓥ꓿ ꓢ-ꓓꓯ ꓠꓽ ꓠꓲ ꓟꓲꓽ ꓠꓱꓸ ꓐꓯ ꓟꓽ ꓙꓳˍ꓿ ꓬꓲ ꓮꓸ ꓫꓵ ꓡꓰ ꓟꓲꓽ ꓬꓰ ꓐ ꓡ ꓓꓴ ꓟ ꓟꓽ ꓙꓳˍ꓿ ꓬꓲ ꓐ ꓡ ꓟ ꓢꓯꓼ ꓕꓵꓼ ꓠꓹ ꓟ ꓠꓬ ꓔꓶ ꓙꓱꓼ ꓕꓲ ꓟ ꓡꓰ ꓙꓳˍ꓿ ꓪꓴ-ꓢ ꓡꓰ ꓚꓬꓴ ꓔ ꓟ ꓞꓳ ꓤ ꓕꓱ ꓟ ꓔꓯ ꓮ ꓡꓲ ꓢꓲ ꓠꓲ ꓠꓲꓹ ꓟ ꓙꓬ ꓡꓰ ꓝꓲ ꓐ ꓡ꓾ ꓮ ꓡꓲ ꓢꓲ ꓠꓲ ꓬꓲ ꓔꓬ ꓗꓪ ꓡꓽ ꓡ ꓠꓹ ꓟ ꓐꓱ ꓶ ꓳꓸ ꓟ ꓔꓯ ꓡꓰ ꓟꓳꓼ ꓡꓳ ꓞ ꓗꓪ ꓟꓽ ꓐꓴ ꓐꓴ ꓟꓽ ꓬꓲ ꓟꓶ ꓟꓶ ꓟꓽ ꓪꓴꓽ ꓧꓶ ꓧꓶ ꓢꓯꓼ ꓕꓵꓼ ꓠꓬ ꓥ ꓢꓯꓸ ꓓꓯ ꓠꓽ ꓠꓲ ꓳꓸ ꓟ ꓔꓯ ꓓꓵꓽ ꓙꓽ ꓕꓽ ꓬꓴ-ꓔ ꓔꓲ ꓟꓽ ꓫꓱꓹ ꓔ ꓣꓳ ꓠꓽ ꓠꓲ ꓙꓲ ꓙꓲ ꓕꓱ ꓡꓱ ꓢꓯꓼ ꓕꓵꓼ ꓩꓴ ꓕꓽ ꓪꓴꓽ ꓧꓶ ꓕꓽ ꓠꓽ ꓠꓲ ꓮ ꓔꓲ ꓤ ꓪꓴꓽ ꓧꓶ ꓠꓽ ꓢꓲ ꓠꓽ ꓡꓳ ꓥꓳ ꓐꓯ ꓠꓬꓹ ꓠꓯ ꓬꓲ ꓠꓽ ꓪꓴꓽ ꓧꓶ ꓠꓽ ꓠꓽ ꓟꓽ ꓐꓯˍ ꓟ ꓪꓴꓸ ꓡꓰ ꓠꓲ ꓟꓸ ꓟꓲ ꓕꓳ ꓟ ꓔꓯ 2 ꓪ ꓔꓲ ꓕꓳ ꓶ 6 ꓕꓱ 8 ꓝꓲꓸ ꓗꓪ ꓐꓰ 23 ꓝꓲꓸ ꓗꓪ ꓛꓲ ꓪꓵꓽˍ ꓥꓳ ꓥ꓿ 2 ꓪ ꓔꓲ ꓕꓳ ꓶ 6 ꓕꓱ 8 ꓝꓲꓸ ꓗꓪ ꓐꓰ 23 ꓝꓲꓸ ꓗꓪ ꓛꓲ ꓥ ꓪ꓿ ꓮ ꓕꓯ ꓕꓱ ꓟ ꓮꓽ ꓟꓯꓹ ꓝꓲꓸ ꓣꓳ ꓙꓳ ꓪꓰ ꓔ 10 ꓝꓲꓸ ꓟꓽ 10 ꓥ꓾ 15 ꓝꓲꓸ꓿ ꓳ ꓡꓱ ꓥ ꓐꓯ ꓟꓽ ꓘꓪ ꓟꓸ ꓟꓲ ꓥ ꓟ ꓕꓲ ꓗꓷ ꓟꓽ ꓥ ꓢꓲ ꓚ ꓟꓲ ꓥ ꓫꓵ꓿ ꓚ ꓟꓲ ꓕꓱ ꓟ ꓠꓽ ꓠꓲ ꓣꓳ ꓚ ꓟꓸ ꓡꓯꓽ ꓘꓳ ꓟ ꓗꓪ ꓦꓯꓸ ꓑ ꓢꓳ ꓟꓶ ꓓꓴ ꓮꓽ ꓟꓯꓹ ꓘꓶꓽ ꓙꓳ ꓓꓴ ꓟ ꓔꓯ ꓣꓳ ꓮ ꓤ ꓡ ꓢꓲ ꓠꓲ ꓔꓱꓹ ꓠꓬꓲ ꓡꓯ ꓥ꓿ ꓟꓸ ꓟꓲ ꓬꓲ ꓕꓲ ꓟꓴ ꓕꓱ ꓟ ꓠꓬ ꓮ ꓠꓱ ꓕꓯ ꓟꓷꓽ ꓠꓷꓹ ꓝꓸ ꓒ ꓬꓲ-ꓡꓲ-ꓫꓸ ꓦꓬꓼ ꓠꓬꓲ ꓗꓪ ꓔꓳꓹ ꓜꓳꓽˍ ꓟ꓾ ꓬꓲ ꓕꓲ ꓤꓶꓻ ꓗꓪ ꓔꓳꓹ ꓜꓳꓽˍ ꓟ꓾ ꓬꓲ ꓮ ꓡꓲ ꓟ ꓔꓯ ꓡꓰ ꓟꓽ ꓗꓸ ꓧꓪ꓾ ꓮ ꓡꓲ ꓟ ꓔꓯ ꓡꓰ ꓟꓽ ꓠꓲꓹ ꓢꓲꓼ꓾ ꓮ ꓡꓲ ꓟ ꓔꓯ ꓡꓰ ꓛꓴꓽ ꓟꓽ ꓙꓳ꓿ ꓖꓳ ꓡꓱ ꓥ ꓟꓲ ꓬꓲ ꓔꓯ ꓪꓴ-ꓢ ꓡꓰ ꓖꓶ ꓔ ꓟ ꓦ ꓐꓬꓱꓽ ꓐꓰ ꓟꓷꓽ ꓠꓷꓹ ꓝꓸ ꓘꓶꓽ ꓕꓱ ꓟ ꓖꓳ ꓟ ꓡꓰ ꓖꓶ ꓫꓵꓽ ꓢꓳ ꓕꓯ ꓟꓸ ꓖꓪ ꓓꓴ ꓟ꓿ ꓳ ꓟ ꓬꓲ ꓠꓬꓲ ꓟ ꓗꓪ ꓚꓳꓸ ꓠꓲ ꓬꓲ ꓔꓯ ꓕꓲ ꓘꓳꓹ ꓘꓶꓻ ꓡꓶꓽ ꓓꓴ ꓔꓳꓹ ꓜꓳꓽ ꓡ ꓫꓵꓽ꓿ ꓪꓴ-ꓢ ꓟꓲꓽ ꓬꓰˍ ꓟ ꓗꓪ ꓚꓳꓸ ꓠꓲ ꓛꓴꓽ ꓙꓳ ꓢꓴ ꓠꓲ ꓣꓳ ꓔꓯ ꓑꓮꓲ ꓡ ꓘꓳꓼ ꓡ ꓟ ꓖꓶ ꓙꓳˍ ꓐꓯ ꓓꓴ ꓟ꓿ ꓟꓸ ꓟꓲ ꓕꓲ ꓕꓲ ꓟꓽ ꓗꓪ ꓕꓲ ꓡꓰ ꓡꓳꓸ ꓓꓳ ꓡ ꓥ꓿ ꓡꓳꓸ ꓠꓬꓲ ꓡꓯ ꓟꓳꓸ ꓫꓵꓻ-ꓡꓲ-ꓬ ꓟꓯꓼ ꓜꓴ ꓔꓯ ꓧꓪꓸ ꓡꓰˍ ꓟ 8 ꓝꓲꓸ ꓗꓪ ꓫꓵꓻ-ꓡꓲ-ꓬ ꓪ ꓔꓲ ꓠꓬ ꓬꓲ-ꓢꓷ-ꓡꓰ ꓐꓴˍ ꓐꓰ ꓓꓶꓽ ꓡꓯꓽ ꓘꓳˍ ꓕꓯ ꓮ ꓡꓲ ꓗꓪ ꓟꓯꓼ ꓒꓱ ꓚꓵꓹ ꓔꓶꓸˍ ꓟ ꓠꓬ ꓙꓲˍ ꓟ ꓬꓲ ꓟꓯꓼ ꓢꓲꓽ ꓒ ꓐꓴ ꓔꓯ ꓖꓪꓽ ꓙꓱ ꓗꓷ ꓠꓬ ꓟꓯꓼ ꓒꓱ ꓚꓵꓹ ꓔꓶꓸˍ ꓐꓰ ꓬꓰˍ ꓡꓳ꓿ ꓖꓳ ꓡꓱ ꓥ ꓟꓲ ꓬꓲ-ꓡꓲ-ꓫꓸ ꓡꓰ ꓬꓲ-ꓢꓷ-ꓡꓰ ꓪ ꓔꓲ ꓔꓯ ꓖꓳ ꓕꓲ ꓔꓳꓸ ꓗꓪ ꓬꓲ-ꓡꓲ-ꓫꓸ ꓟꓯꓼ ꓐꓴ ꓐꓲ ꓞꓹ ꓡꓳ꓿ ꓖꓳ ꓡꓱ ꓠꓬꓲ ꓖꓳ ꓗꓪ ꓕꓽ ꓗꓳꓸ ꓙꓰ ꓐꓯ ꓖꓶˍ ꓡꓳ꓿ ꓬꓲ-ꓢꓷ-ꓡꓰ ꓪ ꓔꓲ ꓠꓬ ꓛꓴꓽ ꓙꓳ ꓢꓴ ꓐ ꓞꓹ ꓟ ꓗꓪ ꓬꓲ ꓟꓯꓼ ꓜꓴ ꓔꓯ ꓟꓯꓼ ꓒꓱ ꓟꓽ ꓚꓵꓹ ꓔꓶꓸ ꓝꓲ ꓮꓽ ꓟꓬꓹ ꓧꓪꓸ ꓗꓷ ꓡꓰꓳ꓿ ꓫꓵꓻ-ꓡꓲ-ꓬ ꓟꓯꓼ ꓚꓴꓽ ꓬꓲ ꓔꓯ ꓬꓲ-ꓢꓷ-ꓡꓰ ꓐꓴ ꓢꓷꓸ ꓡꓰˍ ꓟ ꓡꓰ ꓐꓰ ꓗꓹ ꓠꓬꓲ ꓫꓵꓻ-ꓡꓲ-ꓬ ꓪ ꓔꓲ ꓠꓬ ꓮꓽ ꓘꓶꓸ ꓠꓲꓹ ꓟ ꓦꓶ ꓡ ꓢꓲ ꓬꓲ ꓟꓯꓼ ꓢꓲꓽ ꓒ ꓐꓴ ꓔꓯ ꓘꓴꓻ ꓔꓯꓹ ꓡ ꓢꓲ ꓠꓬꓲ ꓕꓱ ꓡꓱ ꓐꓯˍ꓿ ꓠꓴ ꓪꓽ ꓗꓳ ꓡꓳ ꓗꓪ ꓬꓲ-ꓢꓷ-ꓡꓰ ꓪ ꓔꓲ ꓔꓯ ꓔ ꓢꓴ ꓣꓳ ꓓꓳꓽ ꓥ꓾ ꓣꓳ ꓔꓯ ꓟ ꓬꓲ ꓓꓳꓽ ꓟ ꓘꓴꓽ ꓐꓯ ꓖꓶ ꓢꓴ ꓮꓽ ꓟ ꓥ ꓡ ꓐꓯˍ ꓡꓳ꓿ ꓬꓲ-ꓢꓷ-ꓡꓰ ꓐꓱ ꓛꓽ ꓒ ꓟ ꓮ ꓡꓲ ꓟ ꓥ ꓠ ꓠꓬꓲ ꓫꓵꓽ ꓘꓴꓽ ꓔꓱꓹ ꓠꓬꓲ ꓢꓴ ꓗꓪ ꓔꓷꓹ ꓐꓯ ꓖꓶ ꓢꓴ ꓟ ꓡꓰ ꓟ ꓥ꓿ 12 ꓝꓲꓸ ꓗꓪ ꓬꓲ ꓢꓲ ꓒꓽ ꓐꓴ ꓗꓪ ꓟ ꓕꓲ ꓣꓳ ꓡꓰ ꓒꓳꓹ ꓖꓶ ꓢꓲ ꓪ ꓔꓲꓳ ꓥꓪ ꓠꓴꓽ ꓠꓬ ꓟꓽ ꓥ꓿ ꓬꓲ-ꓢꓷ-ꓡꓰ ꓪ ꓔꓲ ꓔꓯ ꓓꓳꓽ ꓐꓯ ꓖꓶ ꓢꓴ ꓠꓬ ꓟꓷꓽ ꓠꓷꓹ ꓝꓸ ꓒ ꓬꓲ-ꓡꓲ-ꓫꓸ ꓥꓳ꓿ ꓬꓲ ꓠꓬ ꓘꓶꓹ ꓖꓳꓼ ꓗꓪ ꓠꓴ ꓐꓯ ꓔꓬ ꓟ ꓮꓽ ꓙꓵˍ ꓟꓲ ꓢꓷꓸˍ ꓡꓳ ꓐꓯ ꓖꓶˍ ꓡꓳ꓿ ꓟꓽ ꓗꓷ ꓓꓵꓽ ꓙ ꓟꓶˍ ꓥ꓿ ꓥ ꓖꓶ ꓥ ꓥꓳ꓾ ꓪꓴ-ꓢ ꓠꓬ ꓢꓷꓸ ꓔ ꓖꓴˍ ꓥꓳ ꓥ꓿ ꓪꓴꓸ ꓡꓰ ꓟꓲ ꓐꓯˍ ꓟ ꓠꓬ ꓬꓲ-ꓡꓲ-ꓫꓸ ꓖꓶ ꓪꓴꓸ ꓡꓰ ꓠꓴ ꓦ ꓐꓯˍ ꓓꓴ ꓟ ꓢꓴ ꓢꓷꓸ ꓔ ꓥ ꓕꓱ ꓡꓱ ꓐꓯ ꓖꓶ ꓪ ꓪ ꓔꓲ ꓒ ꓔꓯ꓿ ꓖꓳ ꓕꓯ ꓪ ꓔꓲ ꓡꓰ ꓕꓱ ꓟ ꓠꓬ ꓫꓵꓻ ꓡꓰ ꓬꓰ ꓪ ꓔꓲ ꓟ ꓔꓯ ꓐꓱ ꓫꓵ꓿ ꓖꓳ ꓡꓱ ꓥ ꓠꓬ ꓬꓲ ꓔꓯ ꓣꓳ ꓬꓰ ꓠꓹ ꓟ ꓬꓲ ꓮ ꓡꓲ ꓗꓪ ꓔꓬ ꓟ ꓕ ꓠꓬꓲ ꓬꓰ ꓟꓽ ꓪꓴꓸ ꓛꓬ ꓠꓬꓲ ꓐꓯˍ ꓡꓳ꓿ ꓖꓳ ꓕꓯ ꓬꓲ-ꓡꓲ-ꓫꓸ ꓠꓬ ꓓꓳꓻ ꓕ ꓗꓪ ꓔꓬ ꓡꓳ ꓐꓰ ꓬꓲ ꓔꓯ ꓐꓯ ꓖꓶ ꓡ ꓕꓯ ꓮꓸ ꓟꓴꓽˍ ꓐꓰ ꓟꓯꓼ ꓖꓼ ꓡꓰˍ ꓐꓰ ꓟꓯꓼ ꓜꓴ ꓓꓽ ꓟ ꓝꓲ ꓩꓴ ꓗꓷ ꓢꓲ ꓢ ꓘꓪ ꓕꓯ ꓓꓳꓻ ꓕ ꓡꓳ ꓒꓱ ꓔꓯ ꓚꓳꓸ ꓬꓲ ꓝꓲˍ ꓡꓳ꓿ ꓛꓴꓽ ꓙꓳ ꓢꓴ ꓚꓴꓽ ꓬꓲ ꓓꓶꓽˍ ꓓꓴ ꓟ ꓔꓯ ꓢꓴ ꓖꓶ ꓢꓷꓸ ꓬꓲ ꓖꓴˍ ꓪ ꓐꓯ ꓢꓲ ꓠꓲ ꓮ ꓡꓲ ꓟ ꓠꓲ ꓥ ꓐꓯ ꓕꓯ ꓒꓲꓼ ꓣꓳˍ ꓟ ꓔꓯ ꓔꓳꓼ ꓠꓹ ꓟ ꓟꓯꓼ ꓜꓴ ꓓꓽ ꓟ ꓝꓲ ꓩꓴ ꓫꓵ꓿ ꓢ-ꓓꓯ ꓟꓯꓼ ꓜꓴ ꓠꓽ ꓠꓲ ꓕꓲ ꓣꓳˍ ꓠꓬꓹ ꓖꓶ ꓠꓲ ꓬꓲ ꓟꓲꓽ ꓟ ꓮꓽ ꓚꓵ ꓐꓰ ꓗ ꓗ ꓬꓰˍ ꓥ ꓐꓯ ꓠꓽ ꓠꓲ ꓬꓲ ꓟꓯꓼ ꓜꓴ ꓦ ꓜꓴ ꓟꓳˍ ꓟ ꓔꓯ ꓣꓳ ꓞꓰꓻ ꓩꓴ ꓠꓹ ꓟ ꓐꓱ ꓔꓳꓼ ꓔꓬ ꓟ ꓣꓳ ꓕꓱ ꓡꓱ ꓢꓷꓸˍ ꓥ꓿ ꓮ ꓕꓯ 15 ꓝꓲꓸ ꓗꓪ ꓡꓯꓼ ꓫꓵ ꓪꓵ ꓠꓲ ꓥ꓿ ꓬꓲ-ꓡꓲ-ꓫꓸ ꓔꓯ ꓜꓴꓽ ꓙ ꓢꓴ ꓕꓲ ꓣꓳ ꓠꓬ ꓠꓯꓼ ꓠꓯꓼ ꓔꓴ ꓢꓲ ꓡꓳ ꓒꓱ ꓗꓹ ꓘꓶꓽ ꓗꓪ ꓓꓳ ꓙꓰˍ ꓐꓰ ꓬꓰˍ ꓕꓯ ꓫꓲ-ꓡꓲ-ꓬ ꓟꓯꓼ ꓜꓴ ꓡꓰ ꓡꓳ ꓒꓱ ꓔꓯ ꓚꓳꓸ ꓔ ꓟ ꓟꓳꓻ ꓡꓰ ꓠꓬ ꓔꓷꓹ ꓬꓲꓼ ꓡ ꓢꓲ ꓬꓲ-ꓡꓲ-ꓫꓸ ꓔꓯ ꓞꓳ ꓪꓴꓽ ꓟꓽ ꓜꓳꓽ ꓟ ꓣꓳ ꓮ ꓡꓲ ꓬꓰ ꓠꓯꓹ ꓡ ꓐꓯˍ ꓡꓳ꓿ ꓬꓲ-ꓡꓲ-ꓫꓸ ꓡꓰ ꓕꓽ ꓙꓳ ꓣꓳ ꓔꓯ ꓔ ꓢꓴ ꓠꓬ ꓬꓲ ꓪꓽ ꓟꓯꓼ ꓜꓴ ꓢꓲ ꓟꓽ ꓞꓲ ꓟꓬꓽˍ ꓡꓳ꓿ ꓣꓳ ꓔꓯ ꓔ ꓢꓴ ꓠꓬ ꓬꓲ ꓪꓽ ꓟꓯꓼ ꓜꓴ ꓢꓲ ꓟꓽ ꓞꓲ ꓟꓬꓽˍ ꓡꓳ ꓐꓯ ꓖꓶ ꓗꓷ ꓠꓬ ꓪꓴ-ꓢ ꓔꓯ ꓪꓽ ꓘꓴ ꓢꓲ ꓬꓰ ꓘꓪ ꓘꓪꓽꓳ꓾ ꓥꓪ ꓚꓳ ꓑꓸ ꓟꓬ ꓢꓶꓽ ꓒꓴ ꓡ ꓝꓲ ꓐꓯ ꓗꓷ ꓠꓬ ꓬꓰ-ꓧꓳ-ꓧꓪ ꓡꓰ ꓬꓲ ꓟꓬ ꓢꓶꓽ ꓒꓴ ꓡ ꓝꓲ ꓢꓲ ꓮꓸ ꓔꓳꓸ ꓮꓸ ꓟꓴꓽ ꓮ ꓐꓲ ꓮꓸ ꓔꓳꓸ ꓖꓽ ꓡꓰ ꓜꓴ ꓠꓬ ꓬꓲ-ꓡꓲ-ꓫꓸ ꓔꓬ ꓟ ꓪꓽ ꓚꓲ ꓚꓳ ꓡꓳ ꓡꓳ ꓗꓪ ꓐꓲ ꓞꓹ ꓟ ꓔꓯ ꓬꓲ-ꓡꓲ-ꓫꓸ ꓬꓲ ꓚꓳ ꓑꓸ ꓟꓳꓻ ꓡꓰˍ ꓡꓳ꓿ ꓫꓲ-ꓡꓲ-ꓬ ꓟꓯꓼ ꓜꓴ ꓠꓬ ꓬꓲ-ꓡꓲ-ꓫꓸ ꓔꓯ ꓣꓴ ꓠꓹ ꓟ ꓡ ꓕꓯ ꓬꓲ ꓡꓰ ꓬꓰ-ꓧꓳ-ꓧꓪ ꓔꓯ ꓪꓽ ꓘꓴ ꓢꓲ ꓫꓲ-ꓡꓲ-ꓬ ꓟꓯꓼ ꓜꓴ ꓠꓬ ꓠꓬꓲ ꓟꓽ ꓟꓳꓻ ꓗꓷ ꓡꓰ ꓝꓲ ꓐꓰ ꓓꓰꓽ ꓗꓷ ꓠꓬ ꓬꓰ-ꓧꓳ-ꓧꓪ ꓡꓰ ꓬꓲ ꓔꓯ ꓖꓳ ꓡꓱ ꓗꓷ ꓡꓰ ꓝꓲꓳ꓿ ꓟꓬ ꓛꓱꓼ ꓟꓬ ꓢꓶꓽ ꓟꓽ ꓟꓳꓻ ꓗꓷ ꓡꓰ ꓝꓲꓳ꓿ ꓖꓳ ꓕꓯ ꓬꓲ-ꓡꓲ-ꓫꓸ ꓡꓰ ꓫꓲ-ꓡꓲ-ꓬ ꓟꓯꓼ ꓜꓴ ꓔꓯ ꓠꓴ ꓪꓽ ꓠꓬ ꓕꓱ ꓗꓪ ꓡ ꓥꓳꓽ ꓡꓰꓳ꓿ ꓠꓴ ꓪꓽ ꓧꓪꓸ ꓟ ꓡꓳ ꓒꓱ ꓠꓬ ꓕꓱ ꓟ ꓟꓽ ꓥ꓿ ꓠꓴ ꓪꓽ ꓥꓪ ꓔꓯ ꓛꓳ ꓡꓯ꓿ ꓠꓴ ꓪꓽ ꓧꓪ ꓔꓬ ꓟ ꓡ ꓞꓳ ꓔꓬ ꓗꓪ ꓥꓪ ꓡꓰ ꓠꓴ ꓪꓽ ꓔꓯ ꓧꓳꓽ ꓙꓰ ꓛꓲˍ ꓡꓳ ꓐꓯ ꓢꓲ ꓬꓲ ꓪꓽ ꓔꓯ ꓢ-ꓟ-ꓡꓲ ꓡꓳ ꓒꓱ ꓗꓪ ꓧꓳꓽ ꓙꓰˍ ꓡꓳ꓿ ꓬꓲ ꓠꓬ ꓓꓳ ꓕ ꓗꓪ ꓔꓬ ꓢ-ꓟ-ꓡꓲ ꓡꓳ ꓒꓱ ꓗꓪ ꓬꓲ ꓠꓲ ꓬꓲ ꓪꓽ ꓧꓪ ꓔꓬ ꓟ ꓡ ꓞꓳ ꓕꓲ ꓣꓳ ꓟ ꓠꓲ ꓢꓲ ꓟꓯꓼ ꓜꓴ ꓓꓽ ꓟ ꓔꓯ ꓧꓳꓽ ꓔꓯꓹ ꓙꓰꓳ ꓫꓵꓽ꓿ ꓮ ꓕꓯ ꓟꓬ ꓢꓶꓽ ꓟꓽ ꓟꓳꓻ ꓫꓬ ꓠꓲ ꓚꓽ ꓚꓽ ꓟꓬ ꓛꓱꓼ ꓥ ꓙ ꓖꓴ ꓖꓶ ꓫꓱꓽ ꓠꓹ ꓟ ꓖꓶ ꓠꓬꓲ ꓟꓽ ꓟꓳꓻ ꓕꓽ ꓡꓱꓸ ꓖꓶ ꓡꓱꓸ ꓓꓳꓽ ꓬꓰ ꓖꓴ ꓗꓴꓸ ꓠꓯ ꓖꓳ ꓡꓱ ꓥ ꓟꓲ ꓪꓴꓸ ꓡꓰ ꓔꓲ ꓧꓳꓽ ꓬꓰ ꓐꓷ꓿ ꓬꓲ-ꓡꓲ-ꓫꓸ ꓔꓯ ꓟꓳꓻ ꓟꓽ ꓘꓴ ꓠꓲ ꓥ ꓬꓲ ꓟꓽ ꓢꓷꓸ꓿ ꓬꓲ ꓮ ꓡꓲ ꓟ ꓥ ꓓꓴ ꓟ ꓔꓯ ꓬꓲ ꓮ ꓡꓲ ꓟ ꓥ ꓓꓴ ꓟ ꓔꓯ ꓟꓬ ꓛꓱꓼ ꓛꓱꓼ ꓡꓰ ꓝꓲˍ ꓥ ꓬꓲ ꓟꓽ ꓢꓷꓸ꓿ ꓕꓱ ꓟ ꓣꓳ ꓢꓲ ꓠꓲ ꓐꓯ ꓗꓽ ꓠꓬꓲ ꓫꓵꓽ ꓥ꓿ ꓕꓽ ꓠꓬꓲ ꓟꓳꓻ ꓝꓲ ꓐꓯ ꓕꓽ ꓥꓪ ꓮ ꓡꓲ ꓟ ꓥ ꓓꓴ ꓟ ꓬꓲ ꓪꓽ ꓔꓯ ꓕꓽ ꓡꓳꓸ ꓟꓳꓻ ꓝꓲ ꓐꓯ ꓐꓯ ꓡꓰ ꓐꓯ ꓠ ꓔ ꓮꓸ ꓫꓵ ꓑꓶꓸ ꓓꓴ ꓕꓳ ꓗꓪ ꓠꓬ ꓕꓱ ꓡꓰ ꓟꓽ ꓐꓯ ꓠꓯ꓿ ꓪꓴꓸ ꓡꓰ ꓖꓶ ꓓꓵꓽ ꓙꓽ ꓓꓴ ꓪꓴ-ꓢ ꓠꓲ ꓟꓲꓽ ꓬꓲꓻ ꓡ ꓕꓽ ꓠꓽ ꓠꓲ ꓟꓬ ꓛꓱꓼ ꓛꓱꓼ ꓡꓰ ꓟ ꓖꓶ ꓠꓲ ꓠꓬꓲꓽ ꓢ ꓫꓵꓽ ꓕꓱ ꓡꓰ ꓙꓳ ꓡ ꓠꓹ ꓥ ꓐꓯ ꓓꓴ ꓟ ꓮ ꓡꓲ ꓕꓲ ꓫꓵꓽ ꓟ ꓜꓱꓽ ꓓꓴ ꓟ ꓠꓬ ꓣꓳ ꓢꓲ ꓡꓰ ꓕꓱ ꓡꓰ ꓓꓵꓽ ꓙꓽ ꓗꓽ ꓠꓬꓲ ꓓꓴ ꓥꓳ꓿ ꓬꓲ ꓐꓶ ꓐꓯ ꓡꓴꓽ ꓐꓯ ꓔꓳꓸ ꓫꓵꓽ ꓖꓶ ꓟꓽ ꓥ ꓥ ꓓꓵꓽ ꓙꓽ ꓓꓴ ꓐꓱ ꓶ꓿ ꓮ ꓕꓯ ꓬꓲ ꓠꓲ ꓗꓪ ꓢ-ꓟ-ꓡꓲ ꓡꓳ ꓒꓱ ꓗꓪ ꓧꓳꓽ ꓛꓲ ꓬꓰˍ ꓡꓳ꓿ ꓥꓪ ꓠꓲ ꓧꓳꓽ ꓛꓲˍ ꓡꓳ ꓐꓯ ꓢꓲ ꓬꓲ ꓪꓽ ꓔꓯ ꓢ-ꓟ-ꓡꓲ ꓡꓳ ꓒꓱ ꓗꓪ ꓧꓳꓽ ꓙꓰˍ ꓡꓳ꓿ ꓬꓲ ꓪꓽ ꓔꓯ ꓢ-ꓟ-ꓡꓲ ꓡꓳ ꓒꓱ ꓗꓪ ꓧꓳꓽ ꓓꓵꓽ ꓡꓰ ꓠꓬ ꓫꓲ-ꓡꓲ-ꓬ ꓡꓰ ꓬꓰ ꓧꓪꓽ ꓧꓪꓽꓳ꓿ ꓬꓲ ꓪꓽ ꓔꓯ ꓠꓬꓲ ꓟꓳꓻ ꓡ ꓝꓲ ꓐꓰ ꓓꓰꓽ ꓗꓷ ꓠꓬ ꓬꓰ ꓧꓪꓽ ꓧꓪꓽ ꓡꓰ ꓫꓲ-ꓡꓲ-ꓬ ꓟꓯꓼ ꓜꓴ ꓔꓯ ꓠꓬꓲ ꓟꓳꓻ ꓡ ꓝꓲ ꓕꓯ ꓬꓲ ꓪꓽ ꓠꓽ ꓢ-ꓟ-ꓡꓲ ꓡꓳ ꓒꓱ ꓗꓪ ꓛꓲ ꓡ ꓗꓷ ꓟ ꓔꓯ ꓢꓷꓸ ꓡꓰꓳ꓿ ꓫꓲ-ꓡꓲ-ꓬ ꓟꓯꓼ ꓜꓴ ꓔꓯ ꓬꓲ-ꓢꓷ-ꓡꓰ ꓪ ꓔꓲ ꓟꓳꓻ ꓡꓰ ꓕꓯ ꓬꓲ-ꓡꓲ-ꓫꓸ ꓔꓯ ꓕꓱ ꓡꓱ ꓠ ꓠꓬꓲ ꓞꓳ ꓪꓴꓽꓳ꓾ ꓕꓱ ꓕꓲ ꓧꓳꓽ ꓟ ꓔꓯ ꓥꓪ ꓡꓰ ꓢꓰꓼ ꓗꓷ ꓠꓯꓹ ꓡ꓾ ꓥꓪ ꓢꓰꓼ ꓗꓷ ꓐꓯ ꓠꓬꓲꓽ ꓧꓪꓹ ꓐꓯˍ ꓥ꓿ ꓕꓱ ꓗꓪ ꓕꓲ ꓧꓪꓹ ꓓꓰꓽ ꓐꓳ ꓦ ꓥ ꓐꓯˍ ꓡꓳ꓿ ꓖꓳ ꓕꓯ ꓬꓲ-ꓡꓲ-ꓫꓸ ꓡꓰ ꓟꓯꓼ ꓘꓶꓽ ꓗꓪ ꓐꓰ ꓡꓳꓽ ꓔꓯꓹ ꓡ ꓢꓴ ꓔꓯˍ ꓟꓲ ꓜꓻ ꓖꓶ ꓜꓽ ꓙꓲꓽ ꓙꓳˍ ꓡꓳ ꓟꓽ ꓥ ꓡ꓿ ꓖꓳ ꓡꓱ ꓥ ꓠꓬ ꓕꓱ ꓕꓲ ꓧꓳꓽ ꓟ ꓔꓯ ꓠꓴ ꓮ ꓡꓲ ꓢꓰꓼ ꓐꓯˍ ꓡ꓿ ꓬꓲ ꓪꓽ ꓔꓯ ꓖꓶ ꓜꓽ ꓖꓶ ꓓꓳ ꓢꓲ ꓬꓲ ꓪꓽ ꓢꓲ ꓒꓽ ꓔꓬ ꓗꓪ ꓬꓲꓼ ꓙꓰ ꓝꓲ ꓐꓯ ꓖꓶˍ ꓡꓳ꓿ ꓖꓳ ꓡꓱ ꓠꓬꓲ ꓬꓲ-ꓢꓷ-ꓡꓰ ꓪ ꓔꓲ ꓡꓰ ꓬꓲ-ꓡꓲ-ꓫꓸ ꓟꓯꓼ ꓜꓴ ꓔꓯ ꓜꓻ ꓬꓲ ꓓꓽ ꓟ ꓕꓲ ꓜꓽ ꓖꓶ ꓜꓽ ꓖꓶ ꓓꓳ ꓗꓷ ꓠꓬ ꓬꓲ ꓪꓽ ꓟꓵꓽ ꓗꓪ ꓬꓲꓼ ꓙꓰ ꓝꓲꓳ꓿ ꓮꓽ ꓡ ꓡꓰ ꓟꓽ ꓣꓳ ꓟꓶ ꓓꓴ ꓟ ꓖꓳ ꓡꓯ ꓬꓲꓼ ꓙꓰ ꓝꓲꓳ꓿ ꓜꓽ ꓢꓲ ꓒ ꓐꓴ ꓚ ꓩꓴ ꓢꓲ ꓠꓲ ꓬꓲꓼ ꓙꓰ ꓝꓲꓳ꓿ ꓖꓳ ꓕꓲ ꓠꓬꓲ ꓗꓪ ꓐꓰ ꓫꓵꓻ-ꓡꓲ-ꓬ ꓐꓴ ꓠꓬ ꓬꓲ-ꓢꓷ-ꓡꓰ ꓔꓯ ꓝꓮꓲ ꓟꓽ ꓘꓶꓻ ꓡꓶꓽ ꓡꓺꓳ꓿ ꓛꓴꓽ ꓙꓳ ꓢꓴ ꓔꓯ ꓧꓪꓸ ꓡꓰˍ ꓟ ꓠꓬ ꓢꓰꓼ ꓓꓳꓽ ꓩꓴˍ ꓟ ꓡꓰ ꓖꓶ ꓟꓽ ꓥ꓿ ꓣꓳ ꓔꓯ ꓗꓷ ꓠꓲ ꓑꓮꓲ ꓡ ꓜꓻ ꓖꓶ ꓜꓽ ꓢꓴ ꓔꓯ ꓕꓲ ꓪꓺꓼ ꓣꓳ ꓠꓲ ꓡꓽ ꓬꓲ ꓣꓳ ꓠꓲ ꓕꓲ ꓪꓺꓼ ꓓꓶꓽ ꓧꓪ ꓐꓯ ꓡꓰ ꓫꓸ ꓔꓳ ꓒꓬꓱꓽ ꓟꓬ ꓛꓴ ꓞꓹ꓿ ꓮ ꓐꓶ ꓮꓽ ꓟꓲ ꓫꓵ ꓟꓲ ꓠꓴ ꓔꓯ ꓜꓻ ꓟ ꓒ ꓐꓴ ꓚ ꓦ ꓠꓴ ꓟ ꓮ ꓟꓶ ꓖꓶ ꓕꓲ ꓪꓺꓼ ꓬꓰ ꓢꓲ ꓥ꓿ ꓮꓽ ꓟꓲ ꓫꓵ ꓟꓲ ꓟ ꓢꓴ ꓟꓽ ꓟꓶ ꓢꓲ ꓥ꓿ ꓕꓱ ꓡꓱ ꓠ ꓠꓬꓲ ꓓꓴ ꓖꓶ ꓙꓳ ꓡꓳ ꓫꓵꓽ ꓥꓳ ꓟ ꓥ꓿ ꓟꓸ ꓟꓲ ꓝꓲꓸ ꓠꓬ ꓕꓱ ꓗꓪ ꓛꓲ ꓪꓵꓽ ꓢꓲ ꓠꓲ ꓠꓽ ꓥꓳ ꓥ꓿ ꓮ ꓕꓯ ꓠꓯꓸ ꓐꓯ ꓟꓸ ꓟꓲ ꓝꓲꓸ ꓖꓶ ꓠꓲ ꓙꓳˍ꓿ ꓖꓳ ꓡꓱ ꓥ ꓟꓲ ꓬꓲ-ꓡꓲ-ꓫꓸ ꓕꓲ ꓕꓲ ꓣꓳ ꓟ ꓔꓯ ꓬꓲ ꓜꓲ ꓓꓵꓽ ꓙꓽ ꓝꓲ ꓠꓲꓹ ꓫꓵˍ꓿ ꓟꓸ ꓟꓲ ꓕꓱ ꓟ ꓠꓬ ꓫꓵꓽ ꓪꓴ ꓠꓬ ꓬꓲ-ꓢꓷ-ꓡꓰ ꓪ ꓔꓲ ꓥꓶ ꓥꓳ꓿ ꓛꓴꓽ ꓙꓳ ꓢꓴ ꓫꓲ-ꓡꓲ-ꓬ ꓟꓵꓽ ꓟꓯꓼ ꓜꓴ ꓖꓶ ꓟꓸ ꓟꓲ ꓖꓶ ꓕꓱ ꓗꓪ ꓓꓵꓽˍ ꓥꓳ꓿ ꓬꓲ-ꓢꓷ-ꓡꓰ ꓪ ꓔꓲ ꓟꓸ ꓟꓲ ꓖꓶ ꓔꓲ ꓓꓵꓽˍ ꓥꓳ꓿ ꓖꓳ ꓡꓱ ꓥ ꓟꓲ ꓬꓲ ꓓꓽ ꓟ ꓠꓬ ꓫꓵꓽ ꓪꓴ ꓔꓳꓹ ꓜꓳꓽˍ ꓟ ꓠꓬ ꓬꓲ-ꓡꓲ-ꓫꓸ ꓥ꓿ ꓢꓴ ꓗꓸ ꓧꓪ ꓡꓰ ꓬꓲ ꓔꓯ ꓗꓸ ꓧꓪ ꓥ꓾ ꓬꓲ ꓔꓯ ꓞꓳꓹ ꓠꓹ ꓟ ꓡ ꓥ꓿ ꓪꓴꓸ ꓕꓲ ꓧꓪꓹ ꓡ ꓓꓴ ꓟ ꓠꓯꓼ ꓠꓲ ꓬꓲ-ꓢꓷ-ꓡꓰ ꓔꓯ ꓓꓶꓽˍ ꓐꓯ ꓢꓲ ꓡꓳ ꓫꓵꓽ ꓟꓽ ꓥ꓿ ꓪꓴꓸ ꓔꓯ ꓟꓸ ꓟꓲ ꓕꓱ ꓟ ꓗꓪ ꓣꓳ ꓔꓱꓹ ꓠꓬꓲ ꓕꓯ ꓬꓲ-ꓡꓲ-ꓫꓸ ꓠꓬ ꓪꓴ-ꓢ ꓟꓲꓽ ꓬꓰ ꓢꓴ ꓠꓬ ꓬꓲ ꓕꓲ ꓣꓳ ꓡꓰ ꓠꓬꓲ ꓟ ꓔꓯ ꓫꓱꓸ꓿ ꓖꓳ ꓕꓲ ꓙꓵꓹ ꓗꓪ ꓠꓱꓸ ꓐꓯꓼ ꓡꓳ ꓟꓶ ꓔꓯ ꓢꓲ ꓬꓴ-ꓔ ꓕꓲ ꓚꓳꓽ ꓔꓯ ꓢꓲ ꓟ ꓠꓽ ꓠꓲ ꓳ-ꓐ-ꓓ-ꓬ ꓐꓴ ꓖꓶ ꓠꓬꓲ ꓥ꓿ ꓟꓷꓽ ꓠꓷꓹ ꓝꓸ ꓟ ꓕꓱ ꓕꓲ ꓙꓵꓹ ꓗꓪ ꓟꓷꓽ ꓠꓷꓹ ꓝꓸ ꓥ꓿ ꓪꓴꓸ ꓡꓰ ꓖꓶ ꓡꓳ ꓪꓴꓸ ꓟꓵꓽ ꓗꓪ ꓠꓽ ꓠꓲ ꓬꓲ-ꓡꓲ-ꓫꓸ ꓕꓱ ꓕꓲ ꓣꓳ ꓔꓲ ꓠꓬꓲ ꓐꓷ꓿ ꓠꓴ ꓡꓰ ꓠꓴ ꓙꓳ ꓙꓳ ꓬꓲ-ꓡꓲ-ꓫꓸ ꓡꓰ ꓐꓰ ꓗꓷ ꓡꓰ ꓕꓯ꓾ ꓠꓴ ꓙꓳ ꓙꓳ ꓕꓲ ꓖ ꓠꓬꓲ ꓠ ꓗꓷ ꓡꓰ ꓕꓯ꓾ ꓚꓳ ꓡꓳ ꓡꓳ ꓢꓴ ꓡꓰ ꓠꓴ ꓔꓯ ꓗꓸ ꓧꓪ꓾ ꓠꓴ ꓔꓯ ꓐꓯ ꓒꓲꓹ꓾ ꓠꓴ ꓔꓯ ꓞꓳ꓾ ꓠꓴ ꓔꓯ ꓣꓴ ꓓꓳꓽ ꓩꓴ ꓠꓹ ꓟ ꓚꓴꓽ ꓬꓲꓹ ꓓꓶꓽˍ ꓐꓯ ꓡꓯ꓿ ꓬꓲ-ꓡꓲ-ꓫꓸ ꓠꓬ ꓬꓲ ꓗꓪ ꓛꓳꓽ ꓟꓽ ꓙꓳ꓿ ꓬꓲ-ꓡꓲ-ꓬ ꓐꓯ ꓟꓴꓽ ꓗꓪ ꓗꓪ ꓓꓯ ꓬꓰ ꓪ꓿ ꓪꓴꓸ ꓡꓰ ꓗꓷ ꓡꓰ ꓕꓯ ꓬꓲ ꓕꓲ ꓟ ꓡꓰ ꓪꓴꓸ ꓪꓴ ꓕꓲ ꓟꓵꓽ ꓟ ꓗꓪ ꓪꓴ-ꓢ ꓤ ꓠꓱ ꓡꓰ ꓐꓯˍ ꓥꓳ꓿ ꓬꓲ-ꓢꓷ-ꓡꓰ ꓞꓲ ꓚꓳꓽ ꓟ ꓖꓽ ꓑꓳꓸ ꓕꓲ ꓕꓱ ꓟ ꓗꓪ ꓟꓷꓽ ꓠꓷꓹ ꓝꓸ ꓒ ꓠꓬ ꓬꓲ-ꓡꓲ-ꓬ ꓐꓰ ꓬꓲ-ꓡꓲ-ꓫꓸ ꓪꓴꓸ ꓟ ꓔꓯ ꓟꓽ ꓓ ꓢꓯꓼ ꓕꓵꓼ ꓓꓴ ꓟ ꓥ ꓪ꓿ ꓙꓳ ꓑꓳꓸ ꓕꓲ ꓕꓱ ꓗꓪ ꓖꓬ ꓡꓳ ꓟꓽ ꓐꓯˍ꓿ ꓬꓴ-ꓔ ꓟꓵꓽ ꓗꓪ ꓖꓬ ꓐꓱ ꓫꓬꓼ ꓘꓶꓸ ꓟꓽ ꓐꓯˍ꓿ ꓥꓪ ꓚꓬꓹ ꓡꓰ ꓚꓬꓹ ꓟꓽ ꓪ꓿ ꓟꓽ ꓓ ꓠꓬ ꓬꓲ-ꓢꓷ-ꓡꓰ ꓖꓽ ꓑꓳꓸ ꓕꓲ ꓕꓱ ꓟ ꓞꓲ ꓚꓳꓽ ꓟ ꓔꓯ ꓠꓲꓹ ꓟ ꓡꓶꓸ ꓡ ꓠꓹ ꓟ ꓐꓱ ꓶ ꓐꓰ ꓪꓴ-ꓢ ꓪꓽ ꓠꓬꓲˍ ꓟ ꓬꓰ ꓟꓳꓸ ꓖꓶˍ ꓟ꓿ ꓪꓴꓸ ꓡꓰ ꓠꓲ ꓬꓲ-ꓡꓲ-ꓫꓸ ꓕꓱ ꓕꓲ ꓣꓳ ꓠꓬ ꓬꓲ ꓕꓲ ꓟ ꓔꓵꓸ ꓔꓬ ꓦꓻ ꓜꓽ ꓓꓴ ꓧꓪ ꓤ ꓖꓴ ꓖꓶ ꓟꓽ ꓙꓳ꓾ ꓪꓽ ꓘꓴ ꓖꓴ ꓖꓶ ꓟꓽ ꓙꓳ꓾ ꓪꓽ ꓘꓴ ꓦꓲ ꓖꓶ ꓟꓽ ꓙꓳ꓾ ꓜꓲꓼ ꓦꓲ ꓖꓶ ꓟꓽ ꓙꓳ꓾ ꓢꓲꓽ ꓫꓬ ꓦꓲ ꓗꓪ ꓖꓶ ꓖꓰ ꓟꓽ ꓠ꓿ ꓚꓳ ꓑꓳꓸ ꓕꓲ ꓕꓱ ꓗꓷ ꓣꓳ ꓐꓯ ꓢꓯ ꓪꓴꓸ ꓟ ꓬꓲ ꓕꓲ ꓟ ꓡꓰ ꓕꓱ ꓡꓰ ꓔꓬ ꓕꓯ ꓮ ꓗꓪ ꓖꓰ ꓥ ꓟꓲ ꓪꓴ-ꓢ ꓔꓯ ꓪꓽ ꓘꓴ ꓠꓹ ꓟ ꓠꓬ ꓬꓲ ꓠꓲꓹ ꓟ ꓗꓪ ꓐꓰ ꓪꓴ-ꓢ ꓔꓯ ꓙꓻ ꓡꓯꓽ ꓘꓳˍ ꓟ ꓕꓱ ꓡꓱ ꓟꓳˍ꓿ ꓣꓳ ꓥ ꓟꓲ ꓕꓲ ꓧꓪꓹ ꓪ ꓣꓳ ꓕꓲ ꓜꓶꓻ ꓗꓪ ꓕꓱ ꓟ ꓬꓲ-ꓡꓲ-ꓫꓸ ꓡꓰ ꓐꓰ ꓔꓳꓹ ꓜꓳꓽ ꓡ ꓟ ꓙꓳˍ꓿ ꓠꓴ ꓙꓳ ꓙꓳ ꓗꓷ ꓡꓰ ꓕꓯ ꓦꓲ ꓕꓶꓻ ꓡꓰ ꓠꓹ ꓟ ꓐꓱ ꓠꓴ ꓮ ꓡꓲ ꓓꓵꓽ ꓙ ꓞꓷꓹ ꓔ꓿ ꓬꓲ ꓔꓯ ꓓꓵꓽ ꓙ ꓢꓴ ꓚꓳ ꓑꓸ ꓕꓲ ꓟ ꓙꓳˍ ꓐꓷ꓿ ꓚꓳ ꓑꓸ ꓐꓯ ꓠꓬ ꓮ ꓡ ꓖꓶ ꓦ ꓫꓵ ꓥ ꓢꓲ ꓣꓳ ꓮ ꓚꓰ ꓐꓲ ꓚ ꓟꓽ ꓪ ꓖꓶ ꓦ ꓫꓵ ꓥ ꓟꓽ ꓥ ꓠꓽ ꓣꓳ ꓟꓽ ꓢꓷꓸ ꓔ꓿ ꓖꓳ ꓡꓱ ꓥ ꓟꓲ ꓕꓱ ꓗꓪ ꓙꓳˍ ꓓꓴ ꓟ ꓔꓯ ꓐꓯ ꓕꓽ ꓠꓽ ꓠꓲ ꓣꓳ ꓠꓬꓲ ꓠꓹ ꓕꓽ ꓠꓽ ꓠꓲ ꓬꓲ-ꓡꓲ-ꓫꓸ ꓕꓱ ꓕꓲ ꓣꓳ ꓟ ꓠꓽ ꓠꓲ ꓗꓪ ꓛꓳꓽ ꓔ ꓙ ꓛꓳꓽ ꓒꓯꓹ ꓟꓸ ꓒ ꓛꓳꓽ ꓒꓯꓹ ꓟꓽ ꓙꓳ꓿ ꓟꓸ ꓒ ꓛꓳꓽ ꓒꓯꓹ ꓗꓷ ꓕꓱ ꓡꓱ ꓟꓽ ꓙꓳ ꓟ ꓕꓲ ꓙꓵꓹ ꓗꓷ ꓡꓰ ꓕꓯ ꓠꓲꓹ ꓟ ꓖꓽ ꓘꓶꓸ ꓙꓬ ꓠꓽ ꓔ꓿ ꓮ ꓡꓲ ꓗꓪ ꓖꓰ ꓡꓰ ꓠꓲ ꓠꓲꓹ ꓤ ꓔꓯ ꓪꓴꓸ ꓓꓵ ꓕꓱꓼ ꓢꓴ ꓗꓪ ꓖꓰ ꓡꓰ ꓠꓲ ꓩꓴ ꓤ ꓔꓯ ꓪꓴꓸ ꓓꓵ ꓕꓱꓼ ꓢꓴ ꓗꓪ ꓖꓰ ꓡꓰ ꓠꓲ ꓪꓴ-ꓢ ꓤ ꓠꓱ ꓟꓲ ꓟꓯꓻ ꓢꓴ ꓬꓲ ꓤ ꓠꓱ ꓟ ꓠꓲꓽ ꓟ ꓔꓯ ꓔꓲ ꓠꓬꓲ ꓪꓴꓸ ꓫꓵ꓿ ꓪꓴꓸ ꓫꓵ ꓦꓬꓼ ꓠꓬꓲ ꓔꓳꓹ ꓜꓳꓽ ꓕꓯ ꓠꓲꓹ ꓟ ꓟꓽ ꓙꓬ꓿ ꓧꓶꓸ ꓕꓯ ꓬꓲ-ꓡꓲ-ꓬ ꓡꓰ ꓠꓲ ꓗꓪ ꓢꓲꓽ ꓠꓽ ꓪꓽ ꓛꓲ ꓗꓪ ꓘꓰꓹ ꓕꓽ ꓥ ꓕꓲ ꓣꓳ ꓜꓰꓻ ꓪ ꓐꓯ ꓠꓯ ꓬꓲ-ꓡꓲ-ꓬ ꓟ ꓡꓰ ꓮꓽ ꓘꓶꓸ ꓠꓲꓹ ꓟ ꓙꓬ ꓢꓲꓽ ꓥ꓿ ꓪꓴꓸ ꓡꓰ ꓗꓷ ꓬꓲ-ꓡꓲ-ꓫꓸ ꓕꓱ ꓕꓲ ꓣꓳ ꓟ ꓠꓽ ꓠꓲ ꓬꓲ-ꓡꓲ-ꓬ ꓗꓪ ꓚꓳ ꓖꓶ ꓔꓳꓹ ꓜꓳꓽ ꓟꓶˍ ꓟ ꓖꓶ ꓙꓳ꓿ ꓪꓴ-ꓢ ꓔꓯ ꓙꓻ ꓡꓯꓽ ꓘꓳˍ ꓟ ꓖꓶ ꓠꓲ ꓙꓳ ꓟ ꓑꓶꓸ ꓓꓴ ꓠꓲ ꓠꓲꓹ ꓟ ꓫꓸ ꓓꓴ ꓮ ꓡꓲ ꓪꓴꓻ ꓙꓳˍ ꓥ ꓟꓲ ꓬꓲ-ꓡꓲ-ꓫꓸ ꓔꓯ ꓢꓲꓽ ꓫꓬ ꓕꓳ ꓠꓯꓸꓼ ꓗꓪ ꓪꓴ-ꓢ ꓠꓲ ꓕꓼ ꓪꓴꓸ ꓫꓵꓽ ꓕꓲ ꓘꓶꓽ ꓡꓰ ꓟꓽ ꓙꓳˍ꓿ ꓖꓳ ꓡꓱ ꓥ ꓟꓲ ꓬꓲ-ꓡꓲ-ꓬ ꓔꓯ ꓠꓽ ꓙꓳˍ ꓟ ꓥꓪ ꓮꓸ ꓫꓵ ꓧꓪ ꓡ ꓥ ꓐꓯ ꓬꓲ ꓠꓴ ꓕꓱ ꓗꓪ ꓪꓽ ꓜꓲꓽ ꓗꓪ ꓮ ꓡꓲ ꓟ ꓠꓲ ꓠꓴ ꓔꓯ ꓘꓰꓻ ꓐꓯ ꓦ ꓐꓯ ꓠꓲ ꓪꓴ-ꓢ ꓠꓲ ꓔꓯ ꓪꓴꓸ ꓡꓰ ꓐꓯ ꓠꓬꓲ ꓪꓴꓸ ꓫꓵ꓿ ꓪꓴꓸ ꓡꓰ ꓖꓶ ꓢꓯꓼ ꓐꓽ ꓢꓴ ꓟ ꓔꓯ ꓤ ꓠꓬꓲ ꓟꓴꓽ ꓗꓪ ꓗꓪ ꓧꓳꓽ ꓓꓯ ꓬꓰ ꓕꓱ ꓢꓪ ꓠꓬꓲ ꓐꓯ ꓠꓽ ꓠꓲ ꓬꓲ-ꓡꓲ-ꓬ ꓥ ꓟꓲ ꓣꓳ ꓡꓰ ꓐꓰ ꓬ-ꓗꓴ ꓕꓳ ꓗꓪ ꓐꓯ ꓕꓯ ꓣꓳ ꓡꓰ ꓐꓰ ꓢꓯꓼ ꓐꓽ ꓢꓴ ꓥ ꓐꓯ ꓥ꓿ ꓕꓲ ꓑ ꓑ ꓙꓳ ꓖꓶ ꓙꓳ ꓗꓴ ꓙꓽ ꓖꓶ ꓙꓽ ꓫꓸ ꓘꓰꓻ ꓖꓶ ꓘꓰꓻ ꓣꓳ ꓠꓯꓸꓼ ꓗꓪ ꓖꓶ ꓠꓲ ꓟꓲꓽ ꓕꓯꓽ ꓢꓲ ꓗꓪ ꓕꓱ ꓡꓱ ꓔꓳ ꓫꓵꓽ ꓔꓳ ꓜꓳꓽ ꓡ ꓐꓯ ꓖꓶ ꓠꓲ ꓬꓲ-ꓡꓲ-ꓬ ꓬꓲ ꓫꓵꓻ ꓟ ꓖꓶ ꓣꓳ ꓔꓯ ꓖꓶ ꓠꓲ ꓙꓳ ꓡ ꓗꓴ ꓥ꓿ ꓳ ꓡꓱ ꓖꓶ ꓣꓳ ꓮꓽ ꓘꓶꓸ ꓔꓯ ꓢꓳ ꓠ ꓔ ꓓꓴ ꓟ ꓬꓲ-ꓡꓲ-ꓫꓸ ꓫꓵꓻ ꓕꓱ ꓟ ꓔꓯ ꓪꓸ ꓜꓲ ꓔꓯ ꓢꓳ ꓠ ꓔ ꓫꓵꓽ ꓣꓳ ꓐꓱ ꓶ ꓔꓯ ꓐꓬꓱꓽ ꓮꓽ ꓘꓶꓸ ꓙꓲˍ ꓟ ꓕꓱ ꓡꓱ ꓙꓳˍ ꓥ꓿ ꓳ ꓡꓱ ꓠꓲ ꓬꓲ-ꓡꓲ-ꓫꓸ ꓔꓯ ꓟꓳꓸ ꓐꓯ ꓕꓽ ꓬꓲ ꓬꓲꓼ ꓐꓯ ꓓꓴ ꓖꓶ ꓟꓽ ꓙꓳ꓿ ꓬꓲ ꓠꓬ ꓮ ꓕꓯ ꓕꓱ ꓡꓱ ꓖꓪ ꓖꓰ ꓠꓲ ꓠꓬꓪ ꓖꓰ ꓠꓲ ꓪꓽ ꓙꓴꓽ ꓚꓲꓸ ꓚꓳ ꓠꓲ ꓖꓪ ꓟꓸ ꓠꓲ ꓠꓬꓪ ꓢꓯꓼ ꓖꓶ ꓠꓲ ꓟꓷꓽ ꓠꓷꓹ ꓝꓸ ꓒ ꓜꓴ ꓐꓯ ꓢꓲ ꓠꓽ ꓙꓳˍ ꓐꓷˍ꓿ ꓮꓽ ꓡ ꓢꓴ ꓜꓲꓼ ꓓꓴ ꓤꓹ ꓤ ꓡꓰ ꓔꓳꓸ ꓫꓵꓽ ꓢ ꓖ ꓛꓲ ꓬꓰˍ ꓐꓷˍ꓿ ꓙꓱꓽ ꓡꓱꓸ ꓘꓳꓽ ꓗꓪ ꓕꓲ ꓖ ꓐꓱ-ꓕꓷ-ꓡꓲ ꓗꓪ ꓖꓶ ꓠꓲ ꓕꓲ ꓧꓪꓹ ꓧꓪ ꓙꓳˍ ꓐꓷ꓾ ꓗꓲ-ꓡꓶ-ꓖ ꓗꓪ ꓖꓶ ꓙꓳˍ ꓐꓷ꓿ ꓳ ꓡꓱ ꓥ ꓕꓽ ꓠꓽ ꓠꓲ ꓳ ꓜꓴꓻ ꓟ ꓔꓯ ꓢꓯꓼ ꓖꓶ ꓠꓲ ꓕꓲ ꓝꓲꓸ ꓕꓲ ꓝꓲꓸ ꓔ ꓔꓬ ꓓꓴ ꓟ ꓖꓶ ꓠꓲ ꓣꓳ ꓗꓳꓸ ꓡ ꓟ ꓗꓪ ꓢꓴ ꓝꓳˍ ꓥ꓿ ꓳ ꓡꓱ ꓥ ꓕꓯ ꓬꓲ ꓠꓬ ꓦꓲ ꓗꓪ ꓕꓶꓻ ꓕꓶꓻ ꓮꓽ ꓠꓬꓲ ꓢ ꓦ ꓟꓲ ꓟꓲꓽ ꓬꓰ ꓢꓴ ꓖꓶ ꓟꓽ ꓥ ꓐꓷ꓿ ꓮꓸ ꓫꓵ ꓜꓽ ꓢ ꓮꓸ ꓫꓵ ꓓꓳꓽ ꓢꓲ ꓠꓬꓲ ꓡꓰ ꓟꓽ ꓢꓷ꓿ ꓬꓲ ꓔꓯ ꓔꓳꓹ ꓙ ꓢꓴ ꓖꓶ ꓠꓲ ꓟꓽ ꓓ ꓟꓽ ꓢ ꓖꓶ ꓟꓽ ꓙꓳˍ ꓐꓷ꓿ ꓘꓴ ꓜꓲ ꓞꓳ ꓐꓱ ꓫꓵꓽ ꓟꓳ ꓟꓸ ꓒ ꓕꓲ ꓣꓳ ꓔꓯ ꓖꓪ ꓖꓰ ꓠꓲ ꓖꓪ ꓒꓴ ꓘꓳ ꓠꓬꓲ ꓖꓰ ꓠꓲ ꓒꓴ ꓘꓳ ꓡꓯ ꓐꓯ ꓠꓲ ꓕꓱ ꓟ ꓖꓶ ꓟꓽ ꓙꓳˍ ꓐꓷ꓿ ꓕꓲ ꓧꓪꓹ ꓪ ꓢꓴ ꓠꓲ ꓜꓻ ꓟ ꓔꓯꓹ ꓦ ꓪꓽ ꓡ꓿ ꓮ ꓡꓲ ꓐꓯ ꓢꓲ ꓠꓲ ꓦꓬꓼ ꓠꓬꓲ ꓗꓳꓸ ꓔ ꓡꓰ ꓟꓽ ꓢꓷ ꓢꓲꓽ ꓫꓬ ꓕꓳ ꓗꓪ ꓣꓳ ꓔꓯ ꓟꓽ ꓟꓸ ꓪꓽ ꓡ꓿ ꓬꓲ-ꓡꓲ-ꓫꓸ ꓠꓬ ꓕꓲ ꓧꓪꓹ ꓪ ꓢꓴ ꓠꓲ ꓜꓻ ꓔꓯꓹ ꓪ ꓔꓯꓹ ꓦ ꓪꓽ ꓡꓳ ꓫꓵꓽ ꓑ ꓑ ꓟ ꓟꓴ ꓠꓬꓲꓽ ꓞꓲ ꓘꓴꓸ ꓤ ꓔꓯꓹ ꓢꓲ ꓠꓲ ꓪꓴꓸ ꓟ ꓞꓳ ꓜꓴꓽ ꓔꓯ ꓢꓲ ꓜꓻ ꓟ ꓕꓲ ꓜꓽ ꓟ ꓖꓶ ꓜꓽ ꓗꓷ ꓐꓯˍ ꓥ꓿ ꓪꓴꓸ ꓟ ꓕꓲ ꓜꓽ ꓡꓰ ꓥ ꓬꓲ ꓠꓴ ꓪꓴꓸ ꓐꓯ ꓠꓲꓹ ꓐꓯ ꓖꓶ ꓕꓲ ꓠꓬꓲ ꓟ ꓠꓬꓲꓽ ꓜꓽ ꓢ ꓜꓽ ꓟ ꓡꓯꓸ ꓗꓪ ꓚꓳ ꓪꓺꓼ ꓙꓳ ꓐꓯ꓿ ꓬꓲ ꓖꓶ ꓟꓲꓽ ꓬꓲ ꓤ ꓖꓴ ꓠꓽ ꓙꓳˍ ꓐꓷ꓾ ꓦ ꓟꓲ ꓠꓽ ꓙꓳˍ ꓐꓷ꓿ ꓬꓲ ꓒ ꓐꓴ ꓖꓶ ꓮꓽ ꓔꓲꓸ ꓐꓳ ꓢꓴ ꓕꓲ ꓦꓲ ꓥ ꓛꓲˍ꓿ ꓳ ꓡꓱ ꓠꓲ ꓞꓳ ꓟꓳꓻ ꓕꓶꓻ ꓠꓲ ꓖꓶ ꓔꓳꓹ ꓙ ꓢꓲ ꓠꓲ ꓬꓲ ꓦꓲ ꓗꓪ ꓚꓳ ꓠꓲ ꓜꓻ ꓟ ꓡꓯꓼ ꓫꓵ ꓜꓽ ꓘꓪ ꓟ ꓦ ꓪꓽ ꓠꓬꓲ ꓥ ꓬꓲ ꓟꓽ ꓢꓷ꓿ ꓬꓲ ꓦꓲ ꓢꓲ ꓟ ꓙꓳˍ ꓖꓶ ꓟꓽ ꓐꓯˍ꓿ ꓮꓽ ꓠꓱ ꓟ ꓖꓯ ꓦꓲ ꓢꓲ ꓟ ꓟꓽ ꓧꓪ ꓕ ꓣꓳ ꓞꓲꓼ ꓤ ꓡꓯꓹ ꓤ ꓫꓵꓽ ꓚ ꓟ ꓖꓴ ꓣꓳ ꓫꓬ ꓠꓲ ꓮ ꓡꓲ ꓖꓶ ꓧꓪ ꓠ ꓔ ꓐꓯˍ ꓠꓯ ꓟꓽ ꓙꓳˍ ꓟꓯ ꓳ ꓕꓲ ꓣꓳ ꓟ ꓬꓲ ꓜꓶ ꓟꓳ ꓡꓰ ꓖꓴ ꓣꓳ ꓫꓵꓽ꓿ ꓬꓲ-ꓡꓲ-ꓫꓸ ꓠꓬ ꓬꓲ ꓤ ꓠꓲ ꓙꓳˍ ꓖꓶ ꓟꓽ ꓐꓯˍ꓿ ꓬꓲ ꓤ ꓟꓶ ꓙꓳˍ ꓖꓶ ꓟꓽ ꓐꓯˍ꓿ ꓳ ꓡꓱ ꓠꓲ ꓬꓲ ꓕꓲ ꓟ ꓔꓱꓸ ꓳ ꓡꓱ ꓠꓬꓲ ꓣꓳ ꓫꓵꓽ꓿ ꓕꓲ ꓗ ꓕꓲ ꓗ ꓖꓰ ꓚꓳ ꓠꓬꓲ ꓣꓳ ꓫꓵꓽ꓿ ꓮ ꓔꓯ ꓕꓲ ꓘꓳ ꓘꓳ ꓓꓵꓽ ꓙ ꓕꓽ ꓮ ꓥ ꓕꓲ ꓫꓸ ꓤ ꓟ ꓡꓰ ꓥ ꓟꓲꓽ ꓟ ꓠꓽ ꓪꓴ-ꓢ ꓟꓲꓽ ꓬꓰ ꓓꓴ ꓟ ꓠꓽ ꓫꓸ ꓙꓵ ꓠꓲ ꓟꓽ ꓓꓻꓳ꓾ ꓧꓶ ꓠꓲ ꓟꓽ ꓓꓻꓳ꓿ ꓢꓴ ꓔꓯ ꓔꓱꓹ ꓠꓬꓲ ꓠꓽ ꓕꓱ ꓡꓰ ꓟꓽ ꓫꓸ ꓔ꓾ ꓖꓪ ꓡꓳꓸ ꓠꓬꓲ ꓠꓽ ꓖꓳ ꓡꓰ ꓟꓽ ꓪꓴꓽ ꓧꓶˍ꓿ ꓥ ꓢꓲ ꓥ ꓕꓲ ꓟ ꓟ ꓕꓯ ꓠꓬꓲ ꓫꓸ ꓙꓵˍ ꓓꓴ ꓟ ꓙꓽ ꓟꓶ ꓓꓴ ꓖꓶ ꓙꓳ ꓡ ꓗꓴ ꓥ꓿ ꓳ ꓡꓰ ꓙꓽ ꓟꓶ ꓡ ꓕꓽ ꓣꓳ ꓔꓱꓹ ꓣꓳ ꓕꓱ ꓡꓰ ꓣꓳ ꓚꓲ ꓛꓬ ꓠꓬ ꓣꓳ ꓚꓲ ꓛꓬ ꓔꓯ ꓫꓱꓸ ꓤ ꓟ ꓠꓲꓹ ꓟ ꓐꓱ ꓫꓵ꓿ ꓧꓪ ꓒꓴ ꓥꓳ ꓗꓪ ꓐꓯ ꓕꓽ ꓠꓽ ꓠꓲ self-pity ꓐꓱ ꓫꓵ꓿ ꓮ ꓘꓶꓸ ꓟꓽ ꓙꓵꓹ ꓫꓵꓽ ꓫꓵꓹ ꓕꓲ ꓟ ꓥ꓿ ꓮ ꓡꓲ ꓐꓯ ꓠꓬ ꓠꓲꓹ ꓟ ꓙꓬ ꓡꓰ ꓟ ꓬꓲ ꓟꓸ ꓟꓲ ꓗꓪ ꓪ ꓜꓲ ꓪ ꓜꓲ ꓪꓴꓽ ꓡ ꓠꓹ ꓫꓵ ꓬꓲ ꓫꓵꓸ ꓕꓲ ꓟ ꓥ꓿ ꓕꓽ ꓙꓳ ꓝꓲ ꓕꓲ ꓟ ꓳ ꓡꓱ ꓫꓵꓽ ꓠꓲꓹ ꓟ ꓣꓳ ꓔꓯ ꓔꓷꓹ ꓕꓯ ꓡ ꓟ ꓠꓬ ꓙꓳˍ ꓥꓳ꓿ ꓔꓷꓹ ꓕꓯ ꓡ ꓕꓽ ꓡꓰ ꓠꓹ ꓔ ꓪꓴ-ꓢ ꓔꓯ ꓫꓸ ꓟꓳ꓿ ꓶꓼ ꓤ ꓫꓱꓹ ꓤ ꓵ ꓠꓬꓲ ꓡꓯ ꓐꓯˍ ꓟ ꓗꓪ ꓟꓴꓽ ꓗꓪ ꓐꓯˍ ꓟ ꓡꓰ ꓐꓰ ꓶꓼ ꓤ ꓫꓱꓹ ꓤ ꓮ ꓠꓬ ꓟꓶˍ ꓮ ꓠꓬ ꓙꓳˍ ꓮ ꓠꓬ ꓪꓺꓼ ꓐꓯ ꓓꓴ ꓟ ꓕꓯ ꓢꓲ ꓠꓲ ꓵ ꓠꓬꓲ ꓠꓽ ꓔ꓿ ꓣꓳ ꓟ ꓔꓯ ꓵ ꓠꓬꓲ ꓕꓯ ꓣꓳ ꓫꓸ ꓓꓴ ꓟ ꓔꓯ ꓖꓶ ꓠꓲ ꓟꓲ ꓮ ꓠꓽ ꓕꓱ ꓡꓱ ꓫꓸ ꓔ ꓐꓯ ꓖꓶ ꓠꓲ ꓪꓴ-ꓢ ꓶꓼ ꓤ ꓫꓱꓹ ꓤ ꓟ ꓕꓱ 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 ꓠꓬ ꓫꓵꓽ ꓙꓳˍ ꓢ ꓟ ꓐꓰ ꓣꓳ ꓠꓲꓹ ꓟ ꓗꓴꓸ ꓖꓶˍ ꓟ ꓟꓶˍ ꓥ꓿ ꓝꓮꓲ ꓕꓲ ꓟ ꓠꓽ ꓠꓲ ꓟꓴꓽ ꓖꓪ ꓖꓪ ꓟ ꓢꓳꓸ ꓣꓳ ꓐꓯ ꓡꓯꓽ ꓘꓳ ꓓꓴ ꓟꓴꓽ ꓖꓪ ꓖꓪ ꓟ ꓗꓪ ꓚꓳ ꓢꓯꓼ ꓪꓽ ꓘꓶꓸ ꓟꓶˍ ꓠꓲꓹ ꓟ ꓗꓴꓸ ꓖꓶ ꓓꓴ ꓟꓶˍ꓿ ꓒꓳ-ꓡꓳ ꓐꓰ ꓫꓵꓻ-ꓡ ꓐꓱ ꓓꓴꓽ ꓗꓪ ꓠꓬꓹ ꓕꓽ ꓧꓳꓸ ꓚ ꓠꓲ ꓞꓳꓹ ꓥ꓿ ꓟꓴꓽ ꓖꓪ ꓖꓪ ꓠꓲ ꓢ ꓗꓪ ꓔꓯ ꓫꓵꓻ ꓠꓽ ꓬꓲ ꓪꓽ ꓠꓽ ꓟꓴꓽ ꓖꓪ ꓖꓪ ꓠꓲ ꓟꓵꓽ ꓓꓵ ꓓꓵ ꓬꓲ ꓪꓽ ꓠꓬꓲꓽ ꓣꓳ ꓡꓰ ꓖꓪ ꓠꓬꓹ ꓐꓷ꓿ ꓠꓲꓸ ꓐꓯ ꓢꓴ ꓠꓽ ꓖꓪ ꓐꓱ ꓦ ꓢꓴ ꓟ ꓠꓽ ꓠꓲꓹ ꓟ ꓙꓬ ꓓꓶꓽ ꓓꓶꓽ ꓠꓬꓹ ꓖꓪ ꓪ ꓕꓱ ꓟꓴꓽ ꓖꓪ ꓖꓪ ꓡꓰ ꓟꓽ ꓥ ꓠꓲ ꓡꓯꓽ ꓪ ꓟꓵꓽ ꓓꓵ ꓡ ꓕꓽ ꓠꓽ ꓕꓱ ꓕꓱ ꓡꓰ ꓮꓽ ꓙꓵ ꓧꓳꓸ ꓚ ꓟ ꓡꓰ ꓒꓶꓻ ꓬꓰ ꓖꓴ꓾ ꓗꓹ ꓘꓶꓽ ꓟ ꓡꓰ ꓒꓴ ꓬꓰ ꓖꓴ꓾ ꓡ ꓞꓳ ꓠꓲꓹ ꓟ ꓟ ꓡꓰ ꓠꓲ ꓟꓯꓼ ꓢꓲꓽ ꓒ ꓟ ꓠꓲꓹ ꓟ ꓟ ꓡꓰ ꓕꓱ ꓡꓰ ꓒꓳꓹ ꓬꓲꓼ ꓡ꓿ ꓟꓴꓽ ꓖꓪ ꓖꓪ ꓟ ꓗꓪ ꓚꓳ ꓠꓲ ꓪꓴꓸ ꓡꓰ ꓖꓶ ꓟꓴꓽ ꓖꓪ ꓖꓪ ꓟ ꓮꓸ ꓫꓵ ꓑꓶꓸ ꓓꓴ ꓖꓪ ꓐ ꓡ꓿ ꓙꓵꓻ ꓠꓲꓹ ꓙꓳˍ ꓟ ꓑꓶꓸ ꓓꓴ꓾ ꓠꓲꓹ ꓪꓴꓽˍ ꓟ ꓠꓲꓹ ꓟ ꓙꓳˍ ꓟ ꓑꓶꓸ ꓓꓴ ꓠꓲ ꓕꓱ ꓡꓱ ꓖꓪ ꓓꓳ ꓡ ꓐ ꓡ ꓥ꓿ ꓖꓳ ꓡꓱ ꓠꓬꓲ ꓬꓲ ꓚꓰ ꓟ ꓠꓬ ꓠꓴ ꓠꓬ ꓪꓴ-ꓢ ꓐꓰ ꓮ ꓡꓲ ꓙ ꓡꓯꓽ ꓘꓳˍ꓾ ꓥꓪ ꓠꓬ ꓪꓴ-ꓢ ꓐꓰ ꓮ ꓡꓲ ꓙ ꓡꓯꓽ ꓘꓳˍ ꓕꓱ ꓟ ꓕꓱ ꓟ ꓔꓯ ꓚꓲ ꓚ ꓠꓽ ꓔ꓿ ꓕꓱ ꓟ ꓗꓪ ꓦꓰꓼ ꓘꓶꓻ ꓡꓰ ꓥꓳ ꓐꓯ ꓠꓽ ꓠꓲ ꓬꓲ-ꓡꓲ-ꓫꓸ ꓡꓰ ꓐꓰ ꓠꓴ ꓕꓲ ꓟ ꓔꓵꓸ ꓗꓷ ꓡꓰ ꓥ ꓟꓲ ꓢꓴ ꓠꓴ ꓔꓯ ꓗꓸ ꓧꓪ ꓟ ꓔꓳꓹ ꓜꓳꓽ ꓥ ꓟꓲ ꓠꓲꓹ ꓟ ꓕꓲ ꓗꓷ ꓙꓰ ꓓꓴ ꓟꓽ ꓙꓳ꓿ ꓙꓳˍ ꓙꓳˍ ꓠꓯ ꓪꓴꓸ ꓡꓰ ꓖꓶ ꓠꓲꓹ ꓟ ꓐꓬ ꓡꓰ ꓗꓪ ꓛꓲ ꓗꓷ ꓡꓰ ꓟꓽ ꓛꓲ ꓐꓯ ꓓꓴ ꓟ꓿ ꓪꓴꓸ ꓕꓽ ꓢꓲ ꓠꓲ ꓮ ꓠꓽ ꓮ ꓠꓱ ꓔ ꓬꓲ-ꓡꓲ-ꓫꓸ ꓠꓬ ꓛꓲ ꓔꓬ ꓥ ꓔꓯ ꓟꓽ ꓔꓳꓹ ꓜꓳꓽˍ ꓢꓲ ꓠꓲ ꓕꓲ ꓗꓴꓷꓼ ꓡꓱꓸꓼ ꓥ ꓔꓯ ꓗꓸ ꓧꓪ ꓠꓲ ꓛꓴꓽ ꓙꓳ ꓢꓴ ꓬꓲ ꓟꓯꓼ ꓜꓴ ꓝꓲ ꓠꓲ ꓡꓳꓸ ꓟꓵꓽ ꓗꓪ ꓚꓳꓸ ꓝꓲ ꓠꓲ ꓡꓳꓽ ꓟꓲꓽ ꓟꓵꓽ ꓗꓪ ꓚꓳꓸ ꓝꓲ ꓠꓲ ꓥ ꓔꓯ ꓞꓳ ꓥ ꓕꓲ ꓣꓳˍ ꓟ ꓔꓯ ꓞꓳ ꓠꓹ ꓟ ꓪꓴꓸ ꓠꓬ ꓔꓳꓼ ꓡ ꓚꓬꓼ ꓐꓯˍ ꓮ ꓡꓲ ꓟ ꓧꓪꓹ ꓘꓴ ꓬꓲ-ꓡꓲ-ꓫꓸ ꓔꓯ ꓪꓴꓸ ꓡꓰ ꓗꓷ ꓡꓰ ꓫꓵꓽ ꓥꓳ꓿ ꓪꓴꓸ ꓡꓰ ꓥ ꓟꓲ ꓬꓲ ꓚꓸ ꓛꓲ ꓡ ꓕꓽ ꓬꓲ ꓠꓽ ꓠꓯꓼ ꓠꓯꓼ ꓔꓴ ꓡ ꓕꓽ ꓬꓲ ꓔꓯ ꓞꓳꓹ ꓢꓴ ꓡ ꓥ ꓐꓰ ꓟꓽ ꓢꓷꓸ ꓓꓴꓽ ꓙꓽ ꓮ ꓚꓳ ꓑꓳꓸ ꓖꓶ ꓦ ꓫꓵꓳ꓿ ꓣꓳ ꓠꓬꓲ ꓫꓵꓸ ꓠꓽ ꓣꓳ ꓠꓬꓲ ꓑꓸ ꓡ ꓠꓽ ꓐꓯ ꓠꓽ ꓔ ꓬꓲ ꓟꓽ ꓢꓷ꓿ ꓣꓳ ꓠꓬꓲ ꓑꓸ ꓡ ꓠꓽ ꓶꓻ ꓖꓴ ꓢꓲ ꓠꓲ ꓘꓰꓻ ꓡꓰ ꓟ ꓕꓱ ꓣꓳ ꓔꓯ ꓚꓳ ꓢꓴ ꓡꓳꓹ ꓟ ꓡꓳꓹ ꓟ ꓪꓴ-ꓢ ꓠꓲ ꓡꓳꓹ ꓙꓳ ꓘꓰꓻ ꓖꓰ ꓡꓯ ꓐꓯ ꓠꓽ ꓔ ꓬꓲ ꓟꓽ ꓘꓰꓻ ꓐꓷ꓿ ꓬꓲ ꓠꓽ ꓠꓯꓼ ꓠꓯꓼ ꓔꓴ ꓡ ꓕꓽ ꓠꓲꓹ ꓞ ꓡꓰ ꓟꓽ ꓔꓴ ꓛꓲ ꓟꓴ ꓕꓯ ꓙꓲ ꓡ ꓕꓯ ꓬꓲ ꓚꓳ ꓑꓸ ꓟ ꓢꓲ ꓖꓪ ꓬꓲ ꓐꓽ ꓖꓰ ꓢꓲ ꓠꓲ ꓮꓸ ꓙꓵ ꓓꓽ ꓬꓲ ꓥ ꓬꓲ ꓟꓽ ꓢꓷ꓾ ꓮꓸ ꓙꓵ ꓧꓳꓸ ꓬꓲ ꓥ ꓬꓲ ꓟꓽ ꓢꓷ꓿ ꓡꓯꓼ ꓪ ꓔꓷꓹ ꓡ ꓡ ꓛꓲ ꓟ ꓠꓽ ꓕꓲ ꓙꓳˍ ꓐꓰ ꓬꓲ-ꓡꓲ-ꓫꓸ ꓔꓯ ꓪꓽ ꓗꓳ ꓡꓳ꓿ ꓟꓽ ꓓꓻ ꓟ ꓮ ꓡꓲ ꓬꓰ ꓢ ꓡꓳ ꓒꓱ ꓟ ꓠꓽ ꓚꓳ ꓦ ꓖꓴ ꓐꓶ ꓟ ꓮ ꓔꓯ ꓬꓲ-ꓡꓲ-ꓫꓸ ꓔꓯ ꓞꓳꓹ ꓓꓴ ꓡ ꓥ ꓐꓯ ꓓꓴ ꓟ ꓢꓷꓸ ꓙ ꓟꓳ ꓙ ꓢꓴ ꓖꓶ ꓟꓽ ꓝꓲ ꓦ꓿ ꓮ ꓡꓲ ꓐꓯ ꓢꓲ ꓠꓲ ꓚꓳ ꓑꓸ ꓟ ꓢꓷꓸ ꓔ ꓙꓳ ꓐꓯ ꓣꓳ ꓔꓯ ꓔꓲ ꓔꓳꓼ ꓐꓯ ꓠꓲ ꓡꓳ ꓫꓵꓽ ꓥ ꓛꓲ ꓐꓯ ꓓꓴ ꓟ ꓬꓲ ꓖꓶ ꓚ ꓪ ꓛꓲ ꓮ ꓕꓯ ꓬꓲ-ꓡꓲ-ꓫꓸ ꓔꓯ ꓐꓯ ꓕꓽ ꓟꓽ ꓓꓻ ꓐꓯ ꓕꓽ ꓠꓽ ꓠꓲ ꓛꓴꓽ ꓙꓳ ꓢꓴ ꓡ ꓕꓽ ꓣꓳ ꓔꓯ ꓠꓽ ꓠꓲ ꓚꓳ ꓑꓸ ꓬꓰ ꓠꓹ ꓟ ꓖꓳ ꓧꓳꓽ ꓔꓯꓹ ꓬꓰ ꓡ ꓓꓴ ꓬꓰ ꓟ ꓠꓴ ꓮꓽ ꓞꓳ ꓟꓳꓽ ꓥꓳ ꓫꓬꓼ ꓠꓲ ꓠꓴ ꓮꓽ ꓟꓽ ꓛꓲ ꓥ ꓠꓽ ꓜꓽ ꓖꓴ ꓡꓯꓸ ꓠꓲ ꓥ ꓐꓱ ꓶ ꓠꓽ ꓮꓽ ꓘꓶꓸ ꓙꓽ ꓫꓸ ꓔ ꓐꓯ ꓘꓳ ꓠꓯ ꓬꓲ ꓖꓶ ꓟꓽ ꓢꓷꓸ ꓗꓷ꓿ ꓮ ꓕꓯ ꓬꓲ-ꓡꓲ-ꓫꓸ ꓠꓲ ꓕꓲ ꓘꓶꓻ ꓡꓰ ꓠꓲꓹ ꓟ ꓫꓸ ꓥꓳ ꓟꓽ ꓕꓱ꓿ ꓠꓴ ꓕꓽ ꓙꓽ ꓫꓸ꓿ ꓣꓳ ꓔꓯ ꓔ ꓢꓴ ꓟ ꓠꓬ ꓢꓴ ꓔꓯ ꓔ ꓢꓴ ꓠꓬꓲ ꓟꓽ ꓞꓲ ꓟꓬꓽ ꓥ꓿ ꓪꓴꓸ ꓡꓰ ꓖꓶ ꓠꓴ ꓟꓽ ꓟꓳꓻ ꓫꓬꓼ ꓠꓲ ꓪꓽ ꓕꓲ ꓟ ꓘꓴ ꓖꓶ ꓠꓲ ꓪꓴ-ꓢ ꓕꓲ ꓟ ꓬꓲ ꓠꓬ ꓢꓲ ꓟ ꓒꓴ ꓠꓬ ꓐꓯ ꓢꓲ ꓠꓲ ꓪꓴ-ꓢ ꓔꓯ ꓪꓽ ꓘꓴ ꓕꓽ ꓕꓲ ꓟ ꓖꓶ ꓠꓬ ꓢꓲ ꓟ ꓞꓼ ꓒꓴ ꓩꓴ ꓕꓽ ꓦ ꓕꓲ ꓒꓳꓹ ꓗꓪ ꓮ ꓠꓬ ꓛꓲ ꓡꓳꓸ ꓙ ꓢꓴ ꓙꓳ ꓓꓴ ꓟꓳꓻ ꓬꓲ ꓕꓽ ꓖꓳ ꓣꓳ ꓟ ꓖꓶ ꓠꓲꓹ ꓪꓴꓽ ꓪꓴꓽ ꓗꓷ ꓡꓰ ꓐꓷ꓿ ꓬꓲ ꓐꓷ ꓖꓶ ꓟ ꓮꓽ ꓠꓱ ꓬꓲ ꓐꓷ ꓕꓱ ꓡ ꓞꓳ ꓠꓽ ꓠꓲ ꓡ ꓞꓳ ꓠꓽ ꓢꓷꓸ ꓙꓲꓽ ꓙꓳ ꓟ ꓢꓷꓸ ꓔ ꓙꓽ ꓜꓲꓼ ꓠ ꓔ ꓟ ꓙꓽ ꓜꓲꓼ ꓡꓰ ꓕꓽ ꓙꓴ ꓠꓲꓹ ꓟ ꓘꓰꓻ ꓬꓰ ꓥ ꓐꓯ ꓫꓵ꓿ ꓠꓬꓲ ꓟꓲ ꓠꓴ ꓢꓷꓸ ꓙꓲꓽ ꓙꓳ ꓟ ꓔꓯ ꓠꓴ ꓢꓷꓸ ꓠꓬ ꓥ ꓠꓬ ꓬꓲ ꓚꓳ ꓑꓸ ꓖꓳ ꓕꓲ ꓣꓳ ꓟ ꓡꓰ ꓐꓰ ꓠꓴ ꓡꓰ ꓙꓽ ꓫꓸ ꓫꓸ ꓕꓱ ꓡꓰ ꓔ ꓬꓲ꓿ ꓥ ꓠꓬ ꓠꓴ ꓠꓬ ꓬꓲ-ꓡꓲ-ꓫꓸ ꓡꓰ ꓐꓰ ꓠꓲꓹ ꓪꓴꓽ ꓪꓴꓽ ꓔꓬ ꓬꓲ꓿ ꓠꓴ ꓠꓬ ꓮ ꓡꓲ ꓕꓲ ꓣꓳ ꓟ ꓥ꓾ ꓚꓳ ꓑꓸ ꓟ ꓥ ꓬꓲ꓾ ꓟꓸ ꓒ ꓟ ꓥ ꓬꓲ꓿ ꓚꓲ ꓛꓬ ꓔꓯ ꓠ ꓠꓬꓲ ꓫꓵꓽ ꓪꓴꓸ ꓕꓲ ꓟ ꓟ ꓔꓳꓹ ꓜꓳꓽ ꓡ ꓕꓯ ꓕꓱ ꓕꓲ ꓘꓶꓽ ꓠ ꓠꓬꓲ ꓥꓪ ꓠꓬ ꓖꓶ ꓦ ꓫꓵ ꓥ ꓬꓲ꓾ ꓥꓪ ꓠꓬ ꓬꓲ-ꓡꓲ-ꓫꓸ ꓥ ꓬꓲ꓿ ꓪꓴ-ꓢ ꓠꓬ ꓥꓪ ꓔꓯ ꓠꓬ ꓬꓲ-ꓡꓲ-ꓫꓸ ꓬꓲ ꓝꓲ ꓠꓲꓹ ꓫꓸ ꓙꓴ ꓠꓲ ꓛꓶꓽ ꓠꓲ ꓦ ꓐꓶ ꓮ ꓣꓷ ꓪꓴꓸ ꓞꓲ ꓚꓵꓹ ꓠꓲ ꓟꓶ ꓞꓲ ꓚꓵꓹ ꓠꓲ ꓦ ꓐꓶ ꓮ ꓡꓲ ꓓꓴ ꓥ ꓬꓲ ꓟꓽ ꓢꓷ ꓞꓯ ꓡꓯ ꓠ ꓞꓯ ꓡꓯ ꓕꓲ ꓟ ꓪꓴ-ꓢ ꓠꓲꓹ ꓡꓶ ꓟꓽ ꓥ꓿ ꓠꓲꓹ ꓪꓴꓽ ꓪꓴꓽ ꓐꓰ ꓙꓵꓻ ꓠꓲꓹ ꓙꓳ ꓙꓳ꓾ ꓠꓲꓹ ꓪꓴꓽ ꓪꓴꓽ ꓐꓰ ꓫꓱꓸ ꓖꓶ ꓟ ꓢꓯꓼ ꓗꓪ ꓐꓰ ꓢꓲ ꓒꓽ ꓠꓯꓸꓼ ꓗꓪ ꓢꓲ ꓡꓲ ꓟ ꓠꓯꓸꓼ ꓗꓪ ꓪꓴꓽ ꓧꓶ ꓠꓽ ꓢꓲ ꓠꓬꓲ ꓣꓳ ꓢꓯꓸ ꓔꓬ ꓠꓹ ꓔ꓿ ꓮ ꓕꓯ ꓢꓯꓸ ꓔꓬ ꓐꓯ ꓟꓴꓽ ꓘꓪ ꓬꓲ ꓓꓴ ꓖꓶ ꓟꓲꓽ ꓙꓳ꓿ ꓪ ꓔꓯ ꓬꓲ-ꓡꓲ-ꓫꓸ ꓠꓬ ꓡꓰ ꓬꓰ꓾ ꓬꓲ-ꓡꓲ-ꓫꓸ ꓠꓬ ꓥ ꓔꓯ ꓔꓲ ꓧꓪ ꓡꓳ ꓫꓬ ꓠꓲ ꓥ ꓠꓲ ꓔꓲ ꓕꓱ ꓟ ꓫꓬꓹ ꓔꓱꓹ ꓠꓽ ꓔ ꓥ ꓐꓯ ꓢꓲ ꓠꓲ ꓞꓳ ꓘꓹ ꓞꓳ ꓪꓴꓽ ꓔꓯ ꓖꓶ ꓟꓽ ꓖꓶ ꓘꓶꓸ ꓡꓶ꓿ ꓬꓲ ꓢꓲ ꓖꓪ ꓔꓷꓹ ꓓꓳ ꓬꓲ ꓢꓲ ꓠꓲ ꓟꓽ ꓓ ꓞꓳ ꓠꓽ ꓔ ꓕꓲ ꓣꓳ ꓟ ꓢꓲ ꓔꓷꓹ ꓓꓳ ꓬꓲ ꓢꓲ ꓠꓲ ꓠꓴ ꓪꓽ ꓧꓪ ꓓꓴ ꓟ ꓕꓱ ꓗꓪ ꓟꓽ ꓙꓳ ꓡ ꓞꓳ ꓣꓳ ꓐꓯ ꓓꓴ ꓟ ꓐꓯ ꓖꓳ ꓐꓷ꓿ ꓟꓽ ꓥ ꓪ ꓫꓵ ꓕꓲ ꓡꓳ ꓒꓱ ꓗꓪ ꓡ ꓜꓯꓼ ꓣꓳ ꓐꓯ ꓓ꓿ ꓮꓸ ꓫꓵ ꓑꓶꓸ ꓓꓴ ꓬꓲ-ꓡꓲ-ꓫꓸ ꓠꓬ ꓖꓳ ꓕꓲ ꓠꓬꓲ ꓗꓪ ꓓꓳ ꓕ ꓗꓪ ꓠꓬꓹ ꓥ ꓣꓳ ꓟꓽ ꓢꓷ꓿ ꓳ ꓡꓱ ꓖꓶ ꓬꓲ ꓠꓽ ꓟꓽ ꓠꓽ ꓠꓽ ꓕꓱ ꓡꓱ ꓚꓳ ꓚꓳ ꓢꓴ ꓥꓳ ꓫꓬꓹ ꓠꓲ ꓪꓴꓸ ꓗꓪ ꓕꓲ ꓝꓲꓸ ꓤ ꓠꓬꓲ ꓟ ꓗꓪ ꓢꓴ ꓠꓲ ꓛꓬ ꓟꓳ ꓬꓲ ꓢꓴ ꓗꓪ ꓣꓳ ꓡꓳ ꓫꓬꓹ ꓐꓷ꓿ ꓬꓲ ꓦꓲ ꓚꓵ ꓚꓵ ꓠꓽ ꓠꓲ ꓢ-ꓟ-ꓡꓲ ꓡꓳ ꓒꓱ ꓬꓲ ꓘꓶꓽ ꓗꓪ ꓥ ꓐꓷ꓿ ꓥ ꓢ-ꓟ-ꓡꓲ ꓡꓳ ꓒꓱ ꓬꓲ ꓘꓶꓽ ꓗꓪ ꓮ ꓡꓲ ꓐꓰ ꓢꓲ ꓣꓳ ꓢꓷꓸ ꓥ ꓐꓯ ꓕꓯ ꓠꓬꓲꓽ ꓪ ꓔꓲ ꓕꓳ ꓶ ꓥꓪ ꓕꓱ ꓗꓪ ꓥ꓿ ꓠꓲ ꓬꓰ ꓟꓶ ꓟꓸ ꓟꓲ ꓟ ꓗꓪ ꓪ ꓔꓲ ꓒ ꓟ ꓠꓲꓹ ꓟ ꓘꓶꓸ ꓫꓸ ꓕꓯ ꓥꓪ ꓕꓱ ꓗꓪ ꓥ ꓐꓷ ꓥ꓿ ꓮꓽ ꓘꓶꓸ ꓠꓲꓹ ꓟ ꓫꓸ ꓕꓯ ꓥꓪ ꓚꓳ ꓑ ꓟ ꓔꓯ ꓠꓻ ꓫꓬꓹ ꓖꓳ ꓐꓯ ꓢꓲ ꓝꓲ ꓩꓴ ꓡ ꓕꓽ ꓔ ꓟ ꓩꓴ ꓓꓰꓽ ꓓꓴ ꓟ ꓠꓻ ꓫꓬꓹ ꓐꓯ ꓕꓽ꓿ ꓪ ꓔꓲ ꓒ ꓟ ꓠꓽ ꓙꓽ ꓫꓸ ꓢꓳ ꓞꓲ ꓚꓵꓹ ꓠꓲ ꓟꓶ ꓞꓲ ꓚꓵꓹ ꓠꓲ ꓐꓯ ꓞꓲ ꓚꓵꓹ ꓧꓽ ꓠꓲ ꓗꓹ ꓣꓳ ꓔꓱ꓿ ꓮ ꓡꓲ ꓢꓲ ꓫꓬꓹ ꓐ ꓡ ꓢꓲ ꓕꓲ ꓫꓵꓽ ꓠꓽ ꓮ ꓕꓯ ꓬꓲ-ꓡꓲ-ꓫꓸ ꓠꓬ ꓬꓲ ꓦꓲ ꓗꓪ ꓠꓬꓲ ꓐꓯ ꓥ ꓕꓱ ꓥ ꓔꓬ ꓗꓪ ꓥꓪ ꓔꓬ ꓗꓪ ꓝꓲ ꓩꓴ ꓡꓯ ꓐꓯ꓿ ꓮ ꓕꓯ ꓮ ꓠꓽ ꓮ ꓡ ꓡꓰ ꓟꓽ ꓐꓯ ꓡꓳ ꓐꓯ ꓢꓲ ꓖꓳ ꓔꓯ ꓢꓲ ꓟꓳꓸ ꓩꓴ ꓖꓪ ꓖꓰ ꓪ꓿ ꓬꓲ-ꓡꓲ-ꓬ ꓦꓲ ꓗꓪ ꓖꓽ ꓙꓰ ꓗꓪ ꓦꓲ ꓡ ꓕꓽ ꓬꓲ ꓐꓽ ꓖꓶ ꓟꓽ ꓓꓳ ꓡ ꓠꓯ ꓬꓲ ꓮ ꓖꓯ ꓳ ꓟꓽ ꓑꓶꓸ ꓓꓴ ꓬꓲ-ꓡꓲ-ꓬ ꓠꓽ ꓓꓳ ꓡꓰ ꓓꓳ ꓡ ꓠꓹ ꓟ ꓥꓪ ꓔꓯ ꓟꓽ ꓞꓳ ꓒꓵꓽ ꓐꓯ ꓢꓲ ꓠꓲ ꓟꓽ ꓞꓳ ꓒꓵꓽ ꓕꓲ ꓘꓶꓽ ꓟ ꓑꓶꓸ ꓓꓴ ꓠꓲ ꓠꓲꓹ ꓢꓲꓼ ꓢꓲ ꓠꓲ ꓮꓽ ꓡ ꓔꓷꓹ ꓡ ꓬꓲ ꓖꓳ ꓡꓯ ꓗꓷ ꓟꓯꓼ ꓜꓲ ꓒ ꓠꓲ ꓬꓰ ꓟꓶ ꓠꓬ ꓳ ꓟ ꓗꓪ ꓐꓰ ꓣꓳ ꓢꓷꓸ ꓟ ꓠꓬ ꓬꓲ-ꓡꓲ-ꓫꓸ ꓦꓲ ꓠꓬ ꓖꓪ ꓙꓳ ꓐꓯ ꓓꓴ ꓟ ꓣꓳ ꓕꓱ ꓡꓱ ꓢꓷꓸ ꓫꓵ꓿ ꓬꓲ-ꓡꓲ-ꓫꓸ ꓕꓱ ꓕꓲ ꓣꓳ ꓟ ꓠꓬ ꓬꓲ ꓦꓲ ꓗꓪ ꓠꓬꓹ ꓢꓲ ꓠꓲ ꓦ ꓟꓲ ꓟꓲꓽ ꓬꓲ ꓤ ꓖꓶ ꓟꓽ ꓐꓯ ꓖꓶ ꓦ ꓫꓵ ꓬꓰ ꓥ ꓖꓶ ꓟꓽ ꓐꓯ꓿ ꓳ ꓗꓪ ꓠꓲꓸ ꓐꓯ ꓗꓪ ꓟꓽ ꓔꓷꓹ ꓚꓳ ꓕꓽ ꓳ ꓗꓪ ꓠꓽ ꓠꓬꓹ ꓓꓴ ꓟ ꓢꓷꓸ ꓟ ꓑꓶꓸ ꓓꓴ ꓠꓲ ꓓꓳ ꓕ ꓗꓪ ꓔꓬ ꓟ ꓟꓯꓼ ꓜꓴ ꓬꓲ-ꓫꓲ-ꓡꓲ-ꓬ ꓟꓯꓼ ꓜꓴ ꓔꓯ ꓐꓯ ꓓꓴ ꓟ ꓠꓴ ꓪꓽ ꓡ ꓞꓳ ꓡꓰ ꓪ ꓠꓴ ꓪꓽ ꓧꓪꓸ ꓢꓴ ꓟ ꓠꓽ ꓬꓲ ꓦꓲ ꓕꓱ ꓗꓪ ꓟꓽ ꓥ꓿ ꓙꓳ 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 ꓢ-ꓟ-ꓡꓲ ꓗꓪ ꓢꓲ ꓥ ꓐꓯ ꓓꓴ ꓟ ꓖꓶ ꓔꓱꓹ ꓔꓱꓹ ꓐꓱ ꓫꓵꓽ ꓔꓬ ꓠꓯ ꓬꓲ ꓦꓲ ꓮ ꓧꓳꓽ ꓬꓰ ꓐꓯ ꓘꓶ ꓟ ꓪꓴꓸ ꓡꓰ ꓠꓲ ꓥ ꓠꓲ ꓧꓳꓽ ꓟꓸ ꓖꓴ ꓬꓰ ꓠꓲ ꓐꓯ ꓕꓯ ꓖꓳ ꓜꓴ ꓟ ꓠꓬ ꓛꓱꓽ ꓛꓱꓽ ꓬꓲ ꓖꓳ ꓕꓯ ꓪꓽ ꓘꓴ ꓕꓲ ꓘꓶꓽ ꓪꓽ ꓘꓴ ꓕꓽ ꓮꓽ ꓢꓳꓸ ꓠꓽ ꓠꓲ ꓚꓳ ꓑꓸ ꓠꓬ ꓢꓶꓽ ꓒꓴ ꓡ ꓠꓹ ꓟ ꓪꓽ ꓘꓴ ꓡꓰ ꓕꓲ ꓑ ꓠꓽ ꓠꓲ ꓠꓬ ꓢꓶꓽ ꓑꓲꓸ ꓠꓹ ꓟ ꓪꓽ ꓘꓴ ꓫꓵꓽ꓿ ꓪꓴ-ꓢ ꓠꓬ ꓟꓬ ꓢꓶꓽ ꓒꓴ ꓖꓶ ꓢꓲ ꓥꓴ꓾ ꓖꓶ ꓥꓳ꓿ ꓟꓬ ꓢꓶꓽ ꓑꓲꓸ ꓖꓶ ꓢꓶ ꓖꓶ ꓥ ꓪ꓿ ꓕ ꓟꓲ ꓡꓲ ꓝꓲ ꓠꓴ ꓙꓲ ꓣꓳ ꓖꓳ ꓗꓪ ꓠꓬꓹ ꓕꓯ ꓛꓴꓽ ꓙꓳ ꓢꓴ ꓠꓴ ꓔꓯ ꓕꓽ ꓟꓳꓻ ꓝꓲ ꓐꓯ ꓕꓯ ꓪꓽ ꓘꓴ ꓠ ꓔ ꓪꓴ-ꓢ ꓳ꓿ ꓛꓴꓽ ꓙꓳ ꓢꓴ ꓥꓪ ꓠꓴꓽ ꓔꓯ ꓟꓳꓻ ꓥ ꓟꓲ ꓟꓽ ꓟꓳꓻ ꓟ ꓡꓰ ꓐꓰ ꓟꓬ ꓢꓶꓽ ꓟ ꓕꓱ ꓡꓰ ꓑꓲꓸ ꓖꓳ꓿ ꓠꓸ ꓑꓳ ꓟ ꓕꓱ ꓡꓰ ꓞꓲꓽ ꓖꓳ꓿ ꓳ ꓡꓰ ꓗꓹ ꓬꓲ ꓔ ꓠꓽ ꓠꓲ ꓟꓳꓻ ꓓꓳ ꓫꓵꓸ ꓔ ꓐꓯ ꓡꓰ ꓠꓲ ꓠꓴ ꓠꓬꓲꓽ ꓐꓶꓽ ꓕꓶꓻ ꓕꓱ ꓡꓰ ꓖꓰ ꓡꓳꓹ ꓬꓰ ꓐ ꓡ ꓥ꓿ ꓕꓱ ꓡꓱ ꓫꓵꓽ ꓟꓸ ꓒ ꓐꓴ ꓔꓳꓹ ꓜꓳꓽ ꓟ ꓟꓯꓻ ꓙꓳ꓿ ꓳ ꓡꓰ ꓠꓲ ꓬꓲ-ꓡꓲ-ꓫꓸ ꓔꓯ ꓕꓱ ꓡꓱ ꓔꓳꓹ ꓜꓳꓽ ꓡꓰ ꓪ꓿ ꓳ ꓡꓰ ꓗꓷ ꓡꓰ ꓕꓯ ꓬꓲ ꓠꓽ ꓠꓲ ꓙꓳ ꓟꓯꓼ ꓜꓴ ꓕꓲ ꓜꓴ ꓟ ꓔꓯ ꓠꓽ ꓠꓲ ꓗꓷ ꓬꓲ ꓮ ꓙ ꓖꓴ ꓫꓱꓽ ꓗꓴ ꓠꓯ ꓔ ꓔ ꓫꓱꓽ ꓢꓲ ꓠꓲ ꓗꓷ ꓢꓲ ꓠꓽ ꓮ ꓟꓴꓽ ꓖꓶ ꓡꓰ ꓟ ꓠꓽ ꓗꓲ ꓗ ꓡ ꓤ ꓗꓲ ꓗ ꓡ ꓟ ꓮꓽ ꓤ ꓮꓽ ꓤ ꓕꓱ ꓡꓱ ꓫꓱꓽ ꓢꓲ ꓠꓲ ꓟꓬ ꓠꓬ ꓕꓶꓻ ꓔꓬ ꓟꓽ ꓙꓳ ꓛꓲ ꓦ ꓟꓲ ꓞꓲ ꓕꓶꓻ ꓛꓲ ꓙꓳ ꓥ ꓢꓲ ꓥꓪ ꓕꓶꓻ ꓛꓲ ꓙꓳ ꓥ ꓢꓲ ꓗꓹ ꓟ ꓟꓽ ꓚ ꓪ ꓐꓷ ꓟꓶ ꓟ ꓦꓲ ꓠꓬꓲ ꓓꓳ ꓕ ꓐꓯ ꓟ ꓚ ꓟꓽ ꓪ ꓬꓲ ꓪ ꓬꓲ ꓠꓬꓹ ꓔꓶ ꓟ ꓬꓲ ꓞꓳ ꓘꓹ ꓟ ꓘꓹ ꓓꓽ ꓟ ꓠꓬ ꓟꓽ ꓥ꓿ ꓙꓳ ꓧꓳꓽ ꓛꓲ ꓕꓽ ꓡꓳ ꓒꓱ ꓟ ꓗꓪ ꓧꓳꓽ ꓗꓷ ꓬꓲ ꓪ꓿ ꓬꓲ ꓘꓴ ꓡꓳ ꓒꓱ ꓟ ꓗꓪ ꓖꓰ ꓕꓽ ꓟꓯꓼ ꓜꓴ ꓕꓲ ꓠꓬ ꓕꓲ ꓒꓵꓽ ꓟ ꓡ ꓕꓽ ꓡꓳ ꓒꓱ ꓕꓲ ꓚꓳꓸ ꓢꓲ ꓡꓺꓳ ꓫꓬꓼ ꓟꓽ ꓥ꓿ ꓮ ꓡꓲ ꓢꓯꓸ ꓐꓯ ꓢꓲ ꓠꓲ ꓢ-ꓟ-ꓡꓲ ꓡꓳ ꓒꓱ ꓢꓴ ꓗꓷ ꓠꓬ ꓐꓱ ꓓꓯꓽ ꓢ ꓓꓯ ꓠꓲ ꓔꓱꓹ ꓠꓬꓲ ꓠꓲ ꓬꓲ ꓪꓽ ꓤ ꓬꓲ ꓪꓽ ꓡꓰ ꓔ ꓡꓰ ꓢꓷꓸ꓿ ꓪꓴꓸ ꓡꓰ ꓗꓷ ꓬꓲ-ꓡꓲ-ꓫꓬ ꓔꓯ ꓢꓷꓸ ꓓꓳ ꓫꓬꓼ ꓠꓲ ꓟꓯꓼ ꓕꓲ ꓠꓬ ꓕꓲ ꓒꓵꓽ ꓟ ꓠꓽ ꓬꓲ ꓠꓲ ꓢꓲ ꓖꓳ ꓧꓳꓽ ꓚꓳ ꓠꓬꓹ ꓪ ꓡꓰ ꓕꓱ ꓡꓰ ꓗꓹ ꓣꓳ ꓕꓱ꓿ ꓮ ꓠꓯ ꓪꓴꓸ ꓐꓯ ꓖꓶ ꓪ ꓔꓲ ꓒ ꓟ ꓡꓰ ꓓꓴꓽ ꓙꓽ ꓮ ꓬꓲ ꓢꓲ ꓠꓲ ꓮ ꓬꓲ ꓞꓳ ꓪꓴꓽ ꓟꓷꓽ ꓠꓷꓹ ꓝꓸ ꓒꓽꓳ ꓟꓸ ꓒꓽꓳ ꓖꓶ ꓟꓽ ꓐꓯ ꓞꓳ ꓪꓴꓽ ꓢꓲ ꓐꓯ ꓫꓵ꓿ ꓮ ꓡꓲ ꓓꓴ ꓥ ꓕꓲ ꓜꓴꓽ ꓟ ꓔꓯ ꓕꓱ ꓡꓱ ꓠꓽ ꓕꓽ ꓡꓰ ꓟꓽ ꓔꓳꓹ ꓜꓳꓽ ꓠꓬꓲ꓿ ꓛꓴꓽ ꓙꓳ ꓢꓴ ꓕꓲ ꓪꓴꓻ ꓕꓲ ꓜꓴꓽ ꓟ ꓣꓳ ꓔꓯ ꓕꓲ ꓠꓬꓲ ꓕꓲ ꓠꓬꓲ ꓔꓳꓼ ꓠꓬꓲ ꓕꓲ ꓠꓬꓲ ꓕꓲ ꓠꓬꓲ ꓔꓳꓼ ꓠꓬꓲ꓿ ꓪꓴ-ꓢ ꓣꓱꓽ ꓛꓰ ꓑꓶꓸ ꓓꓴ ꓡꓰ ꓟꓽ ꓥ ꓠꓬ ꓣꓳ ꓠꓬ ꓕꓲ ꓧꓪꓹ ꓡꓰ ꓡꓰ ꓓꓴ ꓠꓬ ꓟꓽ ꓥ꓿ ꓳ ꓡꓱ ꓥ ꓟꓲ ꓠꓴ ꓠꓬ ꓥꓪ ꓔꓯ ꓕꓲ ꓗꓪ ꓖꓶ ꓕꓽ ꓖꓰ ꓥ ꓐꓯ ꓕꓽ ꓳ ꓕꓱ ꓳ ꓗꓪ ꓔꓳꓼ ꓠꓬꓲ ꓐꓷ꓿ ꓳ ꓗꓪ ꓕꓽ ꓖꓰ ꓥ ꓐꓯ ꓬꓲ ꓪꓽ ꓕꓴ ꓠꓬꓲ ꓐꓷ ꓕꓱ꓿ ꓳ ꓗꓪ ꓕꓽ ꓖꓰ ꓥ ꓐꓯ ꓕꓯ ꓪꓽ ꓠꓲ ꓣꓳ ꓔꓯ ꓩꓴ ꓠꓬꓲ ꓢ ꓗꓽ ꓧꓶꓽ ꓚꓱꓹ ꓓꓶꓽ ꓠꓹ ꓟ ꓗꓽ ꓠꓬꓲ ꓪꓴꓸ ꓫꓵ꓿ ꓪ ꓔꓲ ꓒ ꓟ ꓟꓯꓹ ꓪ ꓔꓲ ꓡꓰ ꓡꓲ ꓟ ꓑꓶꓸ ꓓꓴ ꓫꓵꓻ ꓡꓰ ꓬꓰ ꓟꓯꓼ ꓜꓲꓽ ꓕꓱ ꓟ ꓠꓽ ꓠꓲ ꓬꓲ-ꓡꓲ-ꓫꓬ ꓔꓯ ꓗꓷ ꓠꓲꓹ ꓞꓳ ꓓꓴ ꓟ ꓕꓲ ꓟ ꓟ ꓔꓯ ꓟꓽ ꓣꓳ ꓟꓶ ꓕ ꓑꓳꓸ ꓠꓽ ꓠꓲ ꓣꓳ ꓟꓲꓽ ꓟ ꓬꓰ ꓟꓽ ꓠꓺ ꓐꓯ ꓫꓬ ꓠꓯ ꓬꓲ-ꓢꓷ-ꓡꓰ ꓗꓴꓷꓼ ꓕꓱ ꓟ ꓔꓯ ꓓꓶꓽ ꓟꓽ ꓠꓺ꓿ ꓟꓶꓽ ꓓꓶ ꓝꓸ ꓒ ꓕꓲ ꓣꓳ ꓟ ꓠꓬꓹ ꓕ ꓑꓳꓸ ꓠꓽ ꓠꓲ ꓢ-ꓓꓯ ꓟꓲꓽ ꓬꓰ ꓟꓽ ꓠ ꓐꓯˍ ꓟ ꓠꓴ ꓟꓽ ꓠꓬꓹ ꓕꓽ ꓠꓽ ꓠꓲ ꓢ-ꓓꓯ ꓟꓲꓽ ꓬꓰ ꓠ ꓐꓯ ꓫꓵ꓿ ꓠꓴ ꓠꓬꓹ ꓕ ꓑꓳꓸ ꓠꓽ ꓠꓲ ꓢ-ꓓꓯ ꓟꓲꓽ ꓟ ꓬꓰ ꓟꓽ ꓠ ꓐꓯˍ ꓟ ꓡꓰ ꓐꓰ ꓗꓹ꓿ ꓠꓬꓲꓸ ꓠꓬꓲ ꓟ ꓦꓬꓼ ꓠꓬꓲ ꓗꓪ ꓠꓴ ꓖꓶ ꓮꓽ ꓬꓯꓼ ꓙꓰ ꓥ꓿ ꓥꓪ ꓖꓶ ꓮꓽ ꓬꓯꓼ ꓙꓰ ꓥ꓿ ꓠꓴ ꓠꓬꓲˍ ꓕꓽ ꓠꓴ ꓪꓴ-ꓢ ꓐꓱ ꓶ ꓫꓸ ꓕꓱ ꓢꓴ ꓥ꓿ ꓔꓱꓹˍ ꓟ ꓐꓱ ꓶ ꓫꓸ ꓕꓱ ꓢꓴ ꓥ꓿ ꓬꓲ-ꓡꓲ-ꓫꓸ ꓡꓰ ꓐꓰ ꓚꓬꓴ ꓠꓹ ꓟ ꓟꓲꓽ ꓔꓯ ꓟꓳꓸ ꓫꓸ ꓕꓱ ꓢꓴ ꓥ꓿ ꓓꓳꓽ ꓡꓰ ꓝꓲ ꓠꓹ ꓟ ꓐꓱ ꓶ꓾ ꓠꓻ ꓡꓰ ꓝꓲ ꓠꓹ ꓟ꓾ ꓢꓯꓼ ꓐꓽ ꓡꓰ ꓝꓲ ꓠꓹ ꓟ ꓐꓱ ꓶ ꓬꓰ ꓢꓴ ꓥ ꓪꓯ꓿ ꓪꓴꓸ ꓡꓰ ꓢꓴ ꓔꓯ ꓓꓶꓽ ꓓꓳꓽ ꓡꓰ ꓠꓹ ꓟ ꓐꓱ ꓶ ꓣꓳ ꓔꓯ ꓟꓲ ꓐꓬꓱꓼ ꓘꓶꓽ ꓟꓽ ꓖꓶ ꓔ ꓚꓬꓴ ꓠꓹ ꓟ꓿ ꓓꓶꓽ ꓢꓴ ꓠꓬ ꓢ-ꓓꓯ ꓥ꓾ ꓚꓬꓴ ꓢꓴ ꓠꓬ ꓪꓴ-ꓢ ꓥ꓿ ꓣꓳ ꓠꓬ ꓪꓴ-ꓢ ꓔꓯ ꓔ ꓢꓲ ꓡꓰ ꓚꓬꓴ ꓠꓹ ꓟ ꓟꓲꓽ ꓗꓪ ꓮ ꓕꓯꓽ ꓟꓲ ꓢꓯꓼ ꓕꓵꓼ ꓠꓹ ꓔ꓿ ꓕꓱ ꓡꓱ ꓗꓷ ꓡꓰ ꓕꓯ ꓪ ꓔꓲ ꓒ ꓟ ꓡꓰ ꓚꓬꓹ ꓟ ꓠꓹ ꓣꓳ ꓫꓵꓽ ꓖꓯ ꓣꓳ ꓔꓯ ꓕꓲ ꓠꓬꓲ ꓕꓲ ꓠꓬꓲ ꓓꓶꓽ ꓢꓴ ꓕꓲ ꓜꓴ ꓟ ꓔꓯ ꓣꓳ ꓡꓰ ꓟꓽ ꓓꓶꓽ ꓡꓯꓽ ꓘꓳ ꓮꓽ ꓤ ꓕꓱ ꓡꓱ ꓡꓲ ꓖꓳ ꓛꓱ ꓕꓱ ꓡꓱ ꓔꓷꓹ ꓡꓳ ꓬꓲ ꓟꓽ ꓣꓴ ꓟꓶ꓿ ꓮ ꓠꓬ ꓧꓶꓸ ꓣꓳ ꓔꓯ ꓪ ꓕꓴ ꓖꓶ ꓠꓲ ꓣꓳ ꓔꓯ ꓟꓽ ꓣꓴ ꓟꓶ꓾ ꓣꓳ ꓖꓶ ꓪ ꓔꓯ ꓟꓽ ꓓꓶꓽ ꓡꓯꓽ ꓘꓳ ꓮ ꓡ ꓟꓽ ꓓꓶꓽ ꓡꓯꓽ ꓘꓳ ꓘꓳ ꓮꓽ ꓟꓯꓹ ꓧꓪ ꓗꓷ ꓛꓲ ꓕꓱ ꓟ ꓑꓶꓸ ꓓꓴ ꓖꓳ ꓜꓴ ꓟ ꓖꓶ ꓢꓲꓽ ꓛꓲ ꓠꓲꓹ ꓟꓽ ꓓꓻ ꓡꓯꓼ ꓖꓶ꓿ ꓮ ꓠꓬ ꓧꓪ ꓬꓲ ꓪ ꓕꓴ ꓖꓶ ꓠꓲ ꓕꓴ ꓟꓽ ꓟꓶ ꓕꓽ ꓖꓶ ꓧꓪ ꓢꓰꓽ ꓢꓴ ꓡꓰ ꓠꓲ ꓠꓲꓹ ꓢꓲꓼ ꓡ ꓥꓳ ꓡꓯꓼ ꓖꓶ꓿ ꓧꓪ ꓟ ꓔꓴ ꓗꓪ ꓬꓲ ꓪ ꓟ ꓗꓪ ꓮꓽ ꓡ ꓪꓴꓻ ꓬꓰ ꓟ ꓗꓪ ꓦꓲ ꓦꓲ ꓐꓯ ꓝꓲ ꓠꓲ ꓧꓪ ꓟ ꓖꓼ ꓔꓲ ꓩ ꓪ ꓡꓰ ꓗꓹ ꓣꓳ ꓫꓵꓽ꓿ ꓪꓴꓸ ꓡꓰ ꓬꓰ ꓢꓴ ꓙꓳˍ ꓕꓽ ꓬꓲ ꓖꓼ ꓔꓲ ꓒ ꓟ ꓔꓯ ꓣꓳ ꓖꓶ ꓠꓲꓹ ꓢꓲꓼ ꓥꓳ ꓡꓯꓼ ꓖꓶ꓿ ꓥꓪ ꓧꓪ ꓟ ꓡ ꓡꓰ ꓪ ꓜꓽ ꓟ ꓗꓪ ꓠꓴ ꓠꓲ ꓡꓱꓹ ꓐꓰ ꓬꓰ ꓢꓲ ꓥ ꓧꓪ ꓟ ꓡꓰ ꓣꓳ ꓡꓰ ꓐꓯ ꓢꓲ ꓠꓲ ꓪ ꓔꓲ ꓒ ꓟ ꓠꓬꓲꓸ ꓟꓲ ꓠꓽ ꓠꓲ ꓣꓳ ꓔꓯ ꓛꓴꓽ ꓙꓳ ꓢꓴ ꓟ ꓣꓳ ꓟꓶ ꓪ ꓡꓰ ꓡꓯ ꓐꓯ꓾ ꓢꓰꓼ ꓩꓴ ꓐꓯ꓾ ꓢꓰꓼ ꓩꓴ ꓐꓯ ꓕꓱ ꓬꓲ-ꓡꓲ-ꓫꓸ ꓔꓯ ꓢꓲ ꓠ ꓠꓬꓲ ꓢꓲ ꓥ꓿ ꓬꓲ-ꓡꓲ-ꓫꓸ ꓠꓬ ꓪ ꓔꓲ ꓖꓶ ꓟꓽ ꓥ꓿ ꓳ ꓡꓱ ꓥ ꓟꓲ ꓬꓲ-ꓢꓷ-ꓡꓰ ꓗꓳ ꓡꓳ ꓗꓪ ꓙꓵꓽ ꓪ ꓟꓯꓻ ꓢꓴ ꓠꓽ ꓮ ꓡꓲ ꓟ ꓥ ꓓꓴ ꓟ ꓕꓱ ꓗꓪ ꓚꓳ ꓡꓳꓸ ꓓꓳ ꓡ꓿ ꓪꓴ-ꓢ ꓡꓰ ꓧꓳꓽ ꓠꓹ ꓟ ꓙꓵꓽ ꓪ ꓖꓶˍ ꓟ ꓠꓽ ꓠꓲ ꓪꓴ-ꓢ ꓟꓲꓽ ꓬꓰ ꓢꓴ ꓔꓯ ꓖꓶˍ ꓟ ꓕꓲ ꓩꓴꓸ ꓙꓳˍ꓿ ꓧꓪꓽ ꓗꓳꓹ ꓓꓵꓽ ꓗꓪ ꓟꓲꓽ ꓬꓰ ꓢꓴ ꓢꓲꓽ ꓒ ꓔꓯ ꓖꓶˍ ꓟ ꓕꓲ ꓩꓴꓸ ꓙꓳˍ꓿ ꓕꓲ ꓗꓳꓸ ꓗꓳꓸ ꓠꓯ ꓢꓲꓽ ꓒ ꓡꓰ ꓬꓰ ꓟꓽ ꓐ ꓡ ꓓꓴ ꓟ ꓪꓴ-ꓢ ꓢꓯꓼ ꓪꓽ ꓗꓪ ꓚꓳ ꓔ ꓢꓲ ꓠꓲ ꓟꓲ ꓠꓯ ꓢꓲꓽ ꓒ ꓐꓴ ꓥ ꓟꓲ ꓡꓲ ꓬꓰˍ ꓟ ꓙꓳˍ꓿ ꓕꓱ ꓟ ꓑꓶꓸ ꓓꓴ ꓟꓲ ꓠꓯ ꓢꓲꓽ ꓒ ꓙꓵꓽ ꓢꓴ ꓥ ꓟꓲ ꓪꓴ-ꓢ ꓔꓯ ꓒꓵꓽ ꓗꓴꓸ꓾ ꓪꓴ-ꓢ ꓟꓲꓽ ꓬꓰ ꓢꓴ ꓥ ꓟꓲ ꓪꓴ-ꓢ ꓔꓯ ꓠ ꓠꓹ ꓠꓬꓲ ꓢꓲ ꓠꓲ ꓡꓯꓼ ꓒꓯꓹ ꓕꓱ ꓡꓱ ꓜꓱꓽ ꓡꓯꓽ ꓘꓳ ꓠꓬ ꓗꓴꓷꓼ ꓖꓳ ꓟ ꓠꓬ ꓘꓶꓸ ꓕꓶˍ ꓫꓵ꓿ ꓪꓴꓸ ꓡꓰ ꓥ ꓟꓲ ꓟꓲ ꓠꓯ ꓙꓵꓽ ꓢꓴ ꓐꓴ ꓠꓬ ꓪꓴ-ꓢ ꓔꓯ ꓬꓲ ꓟꓽ ꓒꓵꓽ꓾ ꓞꓳ ꓤ ꓔꓯ ꓬꓲ ꓟꓽ ꓙꓳ꓾ ꓑ ꓫꓬꓼ ꓔꓯ ꓠꓬꓲꓸ ꓜꓲ ꓖꓼ ꓢꓶꓽ ꓖꓼ ꓓꓶꓽ ꓕꓱ ꓡꓱ ꓬꓰ ꓥ ꓟꓯꓸ ꓠꓽ ꓠꓲ ꓪꓴ-ꓢ ꓠꓲꓹ ꓡꓶꓽ ꓔꓯ ꓟꓽ ꓛꓳ ꓔꓬ꓿ ꓪꓴꓸ ꓡꓰ ꓐꓯ ꓠꓽ ꓠꓲ ꓦ ꓗꓪ ꓟ ꓙꓵꓽ ꓪ ꓠꓬ ꓪꓴ-ꓢ ꓟꓲꓽ ꓬꓰ ꓢꓴ ꓔꓯ ꓕꓲ ꓪꓺꓼ ꓪꓽ ꓜꓲ ꓑꓱꓸ ꓡ ꓟ ꓙꓳˍ꓿ ꓬꓲ-ꓡꓲ-ꓫꓸ ꓠꓲ ꓥ ꓟꓲ ꓡꓯꓽ ꓫꓵ ꓡꓯꓽ ꓫꓵ ꓠꓲꓸ ꓐꓯ ꓟꓷꓽ ꓠꓷꓹ ꓝꓸ ꓢꓴ ꓠꓲ ꓥ ꓟꓲ ꓪ ꓔꓲ ꓐꓴ ꓔꓯ ꓬꓴ-ꓔ ꓢꓳ ꓘꓴꓽ ꓗꓪ ꓬꓲ-ꓢꓷ-ꓡꓰ ꓖꓽ ꓒꓳꓹ ꓕꓲ ꓕꓱ ꓟ ꓗꓪ ꓟꓽ ꓠꓽ ꓠꓽ ꓬꓲꓼ ꓠꓬꓲꓸ ꓖꓶˍ ꓓꓴ ꓟ ꓠꓽ ꓠꓲ ꓠꓴ ꓕꓱ ꓡꓱ ꓬꓰˍ ꓟ ꓠꓽ ꓪꓴ-ꓢ ꓠꓲꓹ ꓟꓸ ꓙꓽ ꓡ ꓓꓴ ꓬꓰ꓿ ꓠꓴ ꓕꓱ ꓡꓱ ꓬꓰˍ ꓟ ꓠꓬ ꓪꓴ-ꓢ ꓠꓲꓹ ꓡꓶꓽ ꓟꓽ ꓥ꓿ ꓠꓴ ꓕꓲ ꓤꓶꓻ ꓟ ꓠꓴ ꓕꓲ ꓦꓲ ꓢꓴ ꓔꓯ ꓠꓬ ꓪꓴ-ꓢ ꓠꓲ ꓬꓲ ꓛꓳ ꓞꓰꓹ ꓝꓲ ꓓꓴ ꓥ ꓐꓯ ꓬ-ꓦ-ꓪ ꓕꓲ ꓡꓰ ꓮꓽ ꓟꓯꓹ ꓧꓪ ꓐꓯ ꓘꓶ꓿ ꓬꓲ-ꓡꓲ-ꓬ ꓦꓬꓼ ꓠꓬꓲ ꓗꓪ ꓦ ꓕꓲ ꓒꓳꓹ ꓗꓪ ꓪꓴ-ꓢ ꓔꓯ ꓧꓪ ꓗꓴꓸ ꓠꓹ ꓟ ꓬꓲꓼ ꓠꓬꓲꓸ ꓖꓶ ꓢꓴ ꓢꓯꓼ ꓖꓶ ꓢꓴ ꓖꓳ ꓔꓴ ꓢꓴ ꓠꓲꓹ ꓟ ꓕꓸ ꓖꓶ ꓢꓴ ꓠꓲꓹ ꓟ ꓗꓴꓸ ꓖꓶ ꓢꓴ ꓠꓬ ꓪꓴ-ꓢ ꓟꓲꓽ ꓬꓰ ꓢꓴ ꓕꓱ ꓟ ꓥ꓿ ꓕꓱ ꓟ ꓑꓶꓸ ꓓꓴ ꓬꓲ-ꓢꓷ-ꓡꓰ ꓪ ꓔꓲ ꓣꓳ ꓣꓱꓽ ꓟ ꓠꓽ ꓟꓽ ꓙꓵꓻ ꓫꓵꓽ ꓪ ꓔꓲ ꓕꓲ ꓟ ꓥ꓿ ꓪꓴ-ꓢ ꓔꓯ ꓒꓵꓽ ꓫꓵꓽ ꓕꓲ ꓣꓳ ꓟꓽ ꓥ꓿ ꓳ ꓡꓱ ꓥ ꓟꓲ ꓬꓲ-ꓡꓲ-ꓫꓸ ꓠꓲ ꓟꓯꓼ ꓜꓴ ꓖꓴ ꓪꓴ ꓕꓲ ꓜꓴ ꓟ ꓔꓯ ꓧꓳꓽ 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 ꓢꓲ ꓠꓲ ꓪ ꓔꓲ ꓡꓳ ꓒꓱ ꓢ-ꓟ-ꓡꓲ ꓡꓳ ꓒꓱ ꓗꓪ ꓧꓳꓽ ꓛꓲ ꓡ ꓕꓯ ꓬꓲ ꓧꓳꓽ ꓢꓴ ꓟ ꓖꓶ ꓠꓴ ꓥꓳ ꓫꓬꓼ ꓠꓲ ꓕꓲ ꓜꓴ ꓟ ꓔꓯ ꓮ ꓡꓲ ꓐꓯ ꓠꓴ ꓕꓲ ꓘꓶꓽ ꓐꓯ ꓡꓯ ꓐꓯ ꓢꓲ ꓬꓲ-ꓡꓲ-ꓫꓸ ꓔꓯ ꓓꓰꓽ ꓥ ꓠ ꓠꓬꓲ ꓘꓶꓽ ꓕꓱ ꓟ ꓕꓱ ꓡꓱ ꓠ ꓠꓬꓲ ꓥ꓿ ꓖꓳ ꓡꓱ ꓗꓷ ꓡꓰ ꓬꓲ-ꓡꓲ-ꓫꓸ ꓠꓲ ꓐꓯ ꓖꓶ ꓠꓽ ꓮ ꓐꓶ ꓟꓯꓼ ꓓꓶꓽ ꓡꓯꓽ ꓘꓳ ꓟ ꓗꓪ ꓛꓴꓽ ꓙꓳ ꓢꓴ ꓟꓯꓼ ꓣꓳ ꓟꓶ ꓕꓯ ꓡꓯꓼ ꓐꓰ ꓧꓶꓸ ꓠꓲ ꓮ ꓕꓽ ꓗꓸ ꓠꓲ ꓟꓽ ꓬꓰ ꓡꓰ ꓣꓳ ꓟꓶ ꓕꓽ ꓠꓽ ꓣꓳ ꓟꓶ ꓪ ꓡꓰ ꓮꓽ ꓚꓵ ꓐꓰ ꓧꓳꓽ ꓔꓯꓹ ꓡ ꓢꓲ ꓠꓲ ꓬꓲ ꓜꓽ ꓚ ꓫꓸ ꓠꓯꓸ ꓪ ꓠꓬꓲ ꓠꓽ ꓠꓲ ꓢꓴ ꓠꓲ ꓖꓶ ꓣꓳ ꓟꓯꓼ ꓟ ꓣꓳ ꓟꓶ ꓓꓴ ꓟ ꓕꓱ ꓡꓱ ꓑ ꓧꓳꓽ ꓖꓶ ꓑ ꓧꓳꓽ ꓙꓵꓽ ꓥ꓿ ꓟꓽ ꓚꓳ ꓑꓸ ꓠꓱ ꓖꓶ ꓠꓱ ꓙꓵꓽ ꓥ꓿ ꓖꓶ ꓢꓰꓼ ꓟ ꓬꓲ ꓡꓰ ꓠꓽ ꓟꓽ ꓙꓳ ꓡꓰ ꓢꓰꓼ ꓣꓳ ꓫꓵꓻ ꓡꓰ ꓠꓽ ꓟꓽ ꓙꓳ꓿ ꓐꓯ ꓢꓲ ꓕꓯ ꓐꓯ ꓬꓲ ꓜꓽ ꓟ ꓒ ꓐꓴ ꓚ ꓢꓲ ꓠꓲ ꓡꓽ ꓬꓲ ꓝꓲ ꓢꓲ ꓐꓯ ꓩꓴ ꓡꓯ ꓧꓪ꓿ ꓮꓸ ꓫꓵ ꓟꓸ ꓟꓲ ꓔꓯ ꓓꓵꓽ ꓙ ꓛꓲ ꓡ꓿ ꓘꓶꓽ ꓫꓵꓽ ꓫꓵꓽ ꓗꓪ ꓟꓸ ꓟꓲ ꓮꓸ ꓫꓵ ꓕꓲ ꓟ ꓔꓯ ꓓꓵꓽ ꓙ ꓛꓲ ꓡ꓿ ꓣꓳ-ꓟ ꓕꓳ 12 ꓕꓱ ꓟ ꓗꓪ ꓒꓳ-ꓡꓳ ꓠꓲꓹ ꓐꓯˍ ꓟ ꓕꓲ ꓘꓶꓽ ꓙꓳˍ꓿ ꓠꓴ ꓛꓴꓽ ꓙꓳ ꓢꓴ ꓔꓯ ꓮ ꓡꓲ ꓬꓰ ꓐꓯˍ꓿ ꓮ ꓡꓲ ꓕꓲ ꓣꓳ ꓔꓯˍ ꓟꓲ ꓟꓽ ꓙꓲ ꓟ ꓔꓯ ꓟꓽ ꓙꓲ ꓟ ꓡꓰ ꓕꓽ ꓝꓴꓲ ꓖꓶ꓿ ꓞꓳ ꓤ ꓮꓽ ꓙꓵ ꓟꓲꓽ ꓙꓬ ꓗꓪ ꓜꓳꓽˍ ꓟ ꓐꓰ ꓘꓳ ꓣꓴ ꓓꓻ ꓡꓳ ꓫꓵꓽ ꓬꓰ ꓠꓹ ꓟ ꓧꓪꓸ ꓛꓲ ꓔ꓿ ꓞꓳ ꓤ ꓮꓽ ꓙꓵ ꓠꓲꓹ ꓐꓯ ꓕꓯ ꓕꓱ ꓟ ꓠꓽ ꓮꓽ ꓘꓶꓸ ꓜꓳꓽˍ ꓥ꓿ ꓪꓴꓸ ꓫꓵꓽ ꓬꓰ ꓠꓹ ꓟ ꓢꓯꓼ ꓕꓵꓼ ꓐꓱ ꓫꓵꓽ ꓪꓴ-ꓢ ꓤ ꓠꓱ ꓐꓴ ꓔꓯ ꓘꓶꓽ ꓫꓵꓽ ꓫꓵꓽ ꓗꓪ ꓬꓲ-ꓡꓲ-ꓫꓸ ꓥ ꓟꓲ ꓪꓴ-ꓢ ꓠꓲꓹ ꓟ ꓕꓱ ꓕꓲ ꓔꓱꓹ ꓟ ꓙꓳˍ ꓓꓴ ꓟ ꓔꓯ ꓟꓳꓻˍ꓿ ꓟꓽ ꓓ ꓠꓬ ꓬꓲ ꓗꓳ ꓓꓱ ꓔꓯ ꓔꓳꓼ ꓢꓴ ꓟ ꓥ ꓠꓯ ꓚꓽ ꓚꓽ ꓐꓯ ꓐꓯ ꓮꓽ ꓘꓶꓸ ꓠꓲꓹ ꓜꓳ ꓠꓴ ꓔ ꓢꓴ ꓟ ꓬꓲ ꓥꓴ ꓡꓯ ꓖꓳ ꓖꓳ ꓜꓴ ꓟ ꓥ ꓔꓯ ꓔꓳꓼ ꓐꓯ ꓢꓲ ꓡ ꓓꓴ ꓕꓱ ꓬꓲ-ꓡꓲ-ꓫꓸ ꓡꓰ ꓟꓽ ꓠꓲꓹ ꓜꓳ ꓐꓷ ꓡꓯꓽ ꓧꓪ ꓜꓽ ꓚ ꓪꓴꓽ ꓢꓲ ꓠꓲ ꓬꓲꓼ ꓖꓰ ꓝꓲ ꓢꓲ ꓐꓯ ꓪꓴꓽ ꓩꓴ ꓕꓱ ꓞꓳ ꓤ ꓮꓽ ꓙꓵˍ ꓐꓰ ꓧꓳꓹ ꓡꓯꓽ ꓘꓳ ꓡꓰ ꓠꓹ ꓟ ꓐ ꓡ ꓕ ꓑꓳꓸ ꓢꓯꓼ ꓕꓵꓼ ꓕꓱ ꓡꓱ ꓬꓰ ꓗꓷ ꓕꓯ ꓤ ꓟ ꓒ ꓐꓴ ꓚ ꓢꓲ ꓠꓲ ꓦꓲ ꓘꓪ ꓬꓲꓼ ꓖꓰ ꓝꓲ ꓕꓽ ꓗꓸ ꓠꓯꓸ ꓟꓽ ꓘꓶꓻ ꓡꓶꓽ ꓡꓳ ꓐꓯˍ ꓥ꓿ ꓧꓳꓹ ꓡꓯꓽ ꓘꓳ ꓡꓰꓳ ꓕꓱ ꓗꓸ ꓠꓯꓸ ꓪꓴꓸ ꓡꓰ ꓡꓯꓽ ꓫꓵ ꓘꓶꓻ ꓡꓶꓽ ꓡ ꓟ ꓙꓳˍ ꓠꓯ ꓗꓸ ꓠꓯꓸ ꓮꓽ ꓟꓯꓹ ꓘꓳ ꓡꓳ ꓬꓰ ꓕꓽ ꓪꓴꓸ ꓡꓰ ꓟꓲ ꓪꓴꓸ ꓕꓲ ꓙꓵꓹ ꓐꓱ ꓪꓴꓽ ꓟ ꓠꓽ ꓠꓲ ꓗꓪ ꓛꓳꓽ ꓟꓽ ꓥ ꓐꓯ ꓡꓰ ꓠꓲ ꓠꓴ ꓡꓰ ꓥ ꓔꓯ ꓟꓽ ꓘꓶꓻ ꓡꓶꓽ꓾ ꓥ ꓡꓰ ꓠꓴ ꓔꓯ ꓟꓽ ꓗꓸ ꓘꓪ ꓕꓲ ꓫꓵꓽ ꓟ ꓠꓬꓹ ꓙꓵꓻ ꓣꓳ ꓫꓵꓽ꓾ ꓑ ꓫꓬꓼ ꓐꓱ ꓙꓲ ꓖꓴ ꓙꓳ ꓣꓳ ꓫꓵꓽ꓿ ꓙꓲˍ ꓟ ꓟꓲꓽ ꓕꓲ ꓟ ꓬꓰ ꓗꓷ ꓟ ꓗꓪ ꓜ ꓫꓵꓸ ꓫꓵꓸ ꓗꓷ ꓕꓯ꓾ ꓢꓲ ꓡꓲ ꓟ ꓗꓪ ꓜ ꓫꓵꓸ ꓫꓵꓸ ꓗꓷ ꓕꓯ꓾ ꓬꓲ ꓢꓶꓽ ꓓꓱꓼ ꓓꓳ ꓡ ꓟ ꓢꓲ ꓡꓲ ꓟ ꓓꓱꓼ ꓓꓳ ꓡ꓿ ꓬ-ꓗꓴ ꓕꓳ ꓶ 3 ꓕꓱ ꓟ 18 ꓝꓲ ꓗꓪ ꓡꓰ ꓐꓯˍ꓿ ꓮ ꓕꓯ ꓠꓲꓹ ꓠꓵ ꓢꓴ ꓐꓴꓳ꓾ ꓚꓲ ꓛꓬ ꓡꓰ ꓪꓽ ꓛꓴꓽ ꓕꓽ ꓝꓱꓹ꓿ ꓢꓲ ꓒꓽ ꓦꓶꓻ ꓠꓲ ꓔꓯ ꓙꓵꓻ ꓖꓶ꓿ ꓮ ꓡꓲ ꓐꓯ ꓠꓬ ꓕꓳ ꓶ ꓗꓪ ꓢꓲ ꓒꓽ ꓡꓰ ꓪꓽ ꓛꓴꓽ ꓝꓱꓹ ꓟ ꓠꓬ ꓥꓪ ꓔꓯ ꓟ ꓥꓳ꓾ ꓥꓪ ꓡꓰ ꓝꓱꓹ ꓖꓶˍ ꓥꓳ ꓐꓯˍ ꓡꓳ ꓐꓰ ꓐꓳ ꓔ ꓡꓳ꓿ ꓖꓳ ꓡꓱ ꓠꓬꓲ ꓠꓴ ꓪꓽ ꓔꓯ ꓛꓴꓽ ꓙꓳ ꓢꓴ ꓦꓰꓼ ꓟꓷꓼˍ ꓕꓯ ꓖꓶ ꓜꓽ꓿ ꓮ ꓡꓲ ꓟ ꓔꓯ ꓓꓵꓽ ꓙ ꓛꓲ ꓡ꓿ ꓬꓲ-ꓡꓲ-ꓫꓸ ꓐꓴ ꓔꓯ ꓓꓵꓽ ꓙ ꓛꓲ ꓡꓳ ꓕꓱ꓿ ꓛꓴꓽ ꓙꓳ ꓢꓴ ꓔꓯ ꓜꓽ ꓖꓶ ꓜꓽ ꓐꓯꓳ꓿ ꓪꓴꓸ ꓡꓯ ꓖꓶ ꓜꓽ ꓗꓷ ꓪ꓿ ꓢꓲꓺˍ ꓕꓯ ꓖꓶ ꓓꓳ꓾ ꓖꓶ ꓜꓽ ꓖꓶ ꓓꓳ ꓐꓯꓳ ꓡꓯ ꓬꓲ-ꓡꓲ-ꓫꓸ ꓠꓲ꓾ ꓠꓴ ꓕꓱ ꓡꓱ ꓬꓰ ꓖꓶˍ ꓠꓬ ꓬꓲ ꓪꓴꓸ ꓓꓵ ꓗꓪ ꓮꓸ ꓔꓳꓸ ꓘꓴ ꓟꓴ ꓜꓲꓽ ꓒꓵꓹ ꓖꓶˍ ꓟ ꓡꓰ ꓐꓰ ꓗꓹ ꓥꓳ꓿ ꓥꓶˍ ꓟ ꓡꓰ ꓠꓴ ꓪꓽ ꓔꓯ ꓕꓽ ꓧꓪꓸ ꓡꓰ ꓝꓲ꓾ ꓙꓲˍ ꓟ ꓡꓰ ꓥꓶˍ ꓟ ꓔꓯ ꓧꓪꓸ ꓡꓰ ꓝꓲ ꓐꓯˍ꓿ ꓘꓶꓽ ꓫꓵꓽ ꓫꓵꓽ ꓗꓪ ꓟ ꓟꓸ ꓟꓲ ꓠꓬ ꓘꓶꓽ ꓫꓵꓽ ꓡꓱ ꓗꓪ ꓖꓶ ꓕꓱ ꓡꓱ ꓬꓰ ꓔꓬ ꓟ ꓖꓶ ꓙꓳˍ꓿ ꓘꓶꓽ ꓫꓵꓽ ꓫꓵꓽ ꓗꓪ ꓟ ꓪꓴ-ꓢ ꓬꓲ ꓫꓱꓹ ꓕꓱ ꓟ ꓠꓬ ꓘꓶꓽ ꓫꓵꓽ ꓡꓱ ꓗꓪ ꓥ ꓟꓲ ꓓꓱꓼ ꓔꓳ ꓡ ꓟ ꓖꓶ ꓕꓱ ꓡꓱ ꓟꓳˍ꓿ ꓕꓱ ꓡꓱ ꓥꓳ ꓬꓲꓼ ꓤ ꓠꓬꓲ ꓤ ꓐꓴ꓿ ꓣꓳ ꓮꓽ ꓘꓶꓸ ꓫꓸ ꓟ ꓔꓳꓹ ꓜꓳˍ ꓕꓯ ꓮꓽ ꓢꓳ ꓐꓯ ꓪꓴꓸ ꓔꓴ ꓗꓷ ꓥ꓿ ꓮꓽ ꓘꓶꓸ ꓫꓸ ꓟ ꓔꓳꓹ ꓜꓳˍ ꓕꓯ ꓬꓲ-ꓡꓲ-ꓫꓸ ꓔꓯ ꓓꓵꓽ ꓙ ꓛꓲ ꓝꓲ꓿ ꓬꓲ ꓔꓯ ꓪꓴꓸ ꓠꓬꓲ ꓗꓪ ꓛꓲ ꓧꓪꓽ ꓗꓳ ꓓꓱꓽ ꓗꓪ ꓠꓬꓲꓸ ꓜꓲˍ ꓟ ꓫꓸ ꓟ ꓠꓬ ꓟꓽ ꓥ ꓥ ꓟꓲ ꓢꓯꓼ ꓟ ꓘꓶꓽ ꓗꓪ ꓔꓲꓸ ꓗꓷ ꓣꓳ ꓫꓵꓽ ꓥꓳ꓿ ꓟꓯꓼ ꓒ ꓐꓴ ꓠꓲꓹ ꓔꓯ ꓞꓳ ꓡ ꓓꓴ ꓟ ꓣꓳ ꓦꓬꓼ ꓠꓬꓲ ꓗꓪ ꓟꓯꓼ ꓢꓴˍ ꓟ ꓦꓬꓼ ꓠꓬꓲ ꓗꓪ ꓟꓶ ꓮꓽ ꓘꓶꓸ ꓡꓯꓼ ꓫꓵ ꓓꓳ ꓡ ꓓꓴ ꓬꓲ ꓑꓶꓸ ꓕꓱ ꓡꓰ ꓟꓳꓻˍ ꓥ꓿ ꓮ ꓡꓲ ꓕꓲ ꓠꓬꓲ ꓢꓲ ꓠꓲ ꓓꓶꓽ ꓡꓯꓽ ꓘꓳ ꓡ ꓓꓴ ꓬꓲ ꓟꓽ ꓢꓷꓸ꓿ ꓮ ꓟꓶ ꓡꓳ ꓪꓴꓸ ꓟꓵꓽ ꓗꓴꓷꓼ ꓓꓽ ꓟ ꓕꓱ ꓟ ꓡꓰ ꓬꓲ ꓗꓳ ꓡꓳ ꓟꓵꓽ ꓤ ꓤ ꓟ ꓔꓯ ꓓꓶꓽ ꓓꓴ ꓬꓲ ꓟꓵꓽ ꓟ ꓦꓴ ꓡꓲ ꓤ ꓓꓴ ꓙꓲ ꓣꓴˍ ꓕꓽ ꓬꓲ ꓪꓽ ꓓꓰꓽ ꓢꓴ ꓡ ꓕꓽ ꓛꓲ ꓫꓬꓹ ꓚꓳ ꓡꓳ ꓡꓳ ꓟ ꓗꓴꓷꓼ ꓔꓯ ꓥ ꓟꓲ ꓘꓶꓻ ꓡꓶꓽ ꓡ ꓥ꓿ ꓡꓯꓽ ꓘꓳ ꓢꓴ ꓡꓯꓼ ꓶꓸ ꓢꓴ ꓠꓲ ꓡꓯꓽ ꓘꓳ ꓢꓴ ꓔꓯ ꓓꓶꓽ ꓡ ꓠꓬ ꓡꓯꓽ ꓘꓳ ꓢꓴ ꓖꓶ ꓬꓲ ꓛꓳꓽ ꓒꓯꓹ ꓟꓬꓽ ꓥ꓿ ꓡꓯꓼ ꓶꓸ ꓢꓴ ꓬꓲ ꓛꓳꓽ ꓒꓯꓹ ꓟꓽ ꓙꓳ ꓖꓶ ꓥ ꓖꓶ ꓥ ꓕꓯ ꓟ ꓡꓰ ꓖꓶ ꓐ ꓡ ꓥ ꓐꓯꓳ ꓫꓵꓽ ꓠꓲꓹ ꓟ ꓖꓶ ꓙꓳ ꓚꓰꓼ꓿ ꓮ ꓕꓯ ꓣꓳ ꓒ ꓕꓲ ꓟꓵꓽ ꓟ ꓡꓳꓽ ꓟꓲꓽ ꓟꓵꓽ ꓗꓪ ꓚꓳꓸ ꓠꓲ ꓗꓳꓸ ꓑꓳꓸ ꓖꓬ ꓐꓯ ꓗꓸ ꓡ ꓟꓵꓽ ꓟ ꓡꓰ ꓙꓳˍ ꓥ꓿ ꓳꓸ ꓟ ꓔ ꓔꓲ ꓡꓰ ꓠꓲ ꓢꓲꓽ ꓢꓲ ꓖꓽ ꓑꓳ ꓡꓳ ꓪꓴꓸ ꓗꓴꓷꓼ ꓓꓽ ꓟ ꓟ ꓠꓲ ꓮꓽ ꓘꓶꓸ ꓛꓴꓽ ꓙꓳ ꓡꓯꓽ ꓘꓳ ꓠꓬꓹ ꓐꓯˍ ꓕꓱ꓿ ꓳꓸ ꓗꓪ ꓡꓰ ꓮꓽ ꓘꓶꓸ ꓔꓳꓹ ꓡꓯꓽ ꓘꓳ ꓠꓹ ꓟ ꓮꓽ ꓡ ꓮꓽ ꓡ ꓗꓳ ꓑꓳ ꓔꓳ ꓡ ꓓꓴ ꓕꓱ ꓡꓰ ꓙꓳˍ ꓥ꓿ ꓶꓻ ꓡꓯꓼ ꓬꓲ ꓚꓱꓹ ꓗꓪ ꓗꓽ ꓞꓲꓼ ꓓꓴ ꓮꓸ ꓙꓬ ꓚꓱꓹ ꓑꓶꓸ ꓓꓴ ꓮꓸ ꓙꓬ ꓚꓱꓹ ꓗꓪ ꓚꓳ ꓢꓰꓼ ꓡꓯꓽ ꓘꓳ ꓐꓯ ꓡꓯꓽ ꓘꓳ ꓓꓴ ꓕꓱ ꓡꓱ ꓮꓽ ꓘꓶꓸ ꓙꓳˍ꓿ ꓮ ꓕꓯ ꓬꓲ-ꓢꓷ-ꓡꓰ ꓟꓵꓽ ꓔꓯ ꓟꓳꓸ ꓐꓯ ꓐꓯ ꓡꓰ ꓠꓲ ꓮ ꓟꓶ ꓮꓽ ꓠꓱ ꓟ ꓬꓲ-ꓢꓷ-ꓡꓰ ꓟꓵꓽ ꓟ ꓮ ꓟꓶ ꓬꓲ-ꓢꓷ-ꓡꓰ ꓟꓵꓽ ꓟ ꓖꓶ ꓠꓲ ꓮꓽ ꓠꓱ ꓒ ꓫꓬ ꓟꓵꓽ ꓔ ꓔꓲ ꓕꓲ ꓧꓪꓹ ꓪ ꓢꓰꓼ ꓡꓯꓽ ꓘꓳ ꓓꓴ ꓙꓳˍ ꓪ ꓡꓰ ꓮ ꓟꓶ ꓖꓶ ꓮꓽ ꓡ ꓮꓽ ꓡ ꓕꓱ ꓡꓱ ꓓꓳ ꓡ ꓓꓴ ꓬꓰ ꓪ ꓡꓰ ꓔ꓿ ꓮꓽ ꓟꓲ ꓫꓵꓻ ꓟꓲ ꓔꓲ ꓢ ꓘꓪ ꓕꓯ ꓬꓲ-ꓢꓷ-ꓡꓰ ꓙꓱ ꓦꓲ ꓟ ꓖꓰ ꓢꓲ ꓠꓲ ꓡꓳ ꓪꓴꓸ ꓟꓵꓽ ꓔꓯ ꓕꓲ ꓧꓪꓹ ꓓꓶꓽ ꓡꓯꓽ ꓘꓳ ꓡꓰ ꓪ꓿ ꓟꓳꓼ ꓡꓳ ꓖꓶ ꓓꓶꓽ ꓢ ꓘꓪ ꓖꓶ ꓠꓲ ꓩꓴ ꓮꓸ ꓫꓵ ꓑꓶꓸ ꓓꓴ ꓐꓯ ꓕꓽ ꓬꓲ-ꓢꓷ-ꓡꓰ ꓔꓯ ꓐꓳꓽ ꓢꓶꓽ ꓓꓽ ꓟ ꓠꓲ ꓐꓶ ꓓꓴ ꓐꓱ ꓟ ꓫꓵꓻ-ꓡꓲ-ꓬ ꓟꓵꓽ ꓗꓪ ꓙꓽ ꓖꓶ ꓦ ꓖꓴ ꓟ ꓗꓪ ꓟꓽ ꓐꓶꓸ ꓢꓲꓽ ꓮꓽ ꓙꓵ ꓖꓴ ꓓꓴ ꓢꓲ ꓠꓲ ꓕꓱ ꓡꓱ ꓙ ꓙ ꓠꓬꓲ ꓟ ꓗꓪ ꓟꓳꓸ ꓓꓴ ꓟ ꓗꓪ ꓟꓳꓸ ꓟꓽ ꓟꓽ ꓖꓴ ꓬꓰ ꓢꓲꓽ ꓐꓯ ꓕꓽ ꓬꓲ ꓪꓽ ꓙꓱ ꓬꓲ ꓟ ꓡ ꓢꓲ ꓠꓲ ꓕꓱ ꓡꓱ ꓐꓶ ꓥ ꓩꓴ ꓗꓷ ꓕꓽ ꓬꓲ ꓐꓶ ꓓꓴ ꓟ ꓡꓰ ꓠꓲ ꓐꓬ ꓬꓰ ꓖꓴ ꓬꓲ ꓐꓳꓽ ꓢꓶꓽ ꓟ ꓡꓰ ꓑꓳ ꓑꓳ ꓥ ꓩꓴ ꓗꓷ ꓖꓴ ꓕꓽ ꓳ ꓟ ꓖꓶ ꓗꓪ ꓕꓲ ꓑꓹ ꓕꓱ ꓡꓱ ꓮꓸ ꓔꓳꓸ ꓟ ꓡ ꓕꓱ ꓡꓱ ꓙꓬ ꓡ ꓓꓴ ꓬꓰ ꓓꓴ ꓟ ꓗꓪ ꓟꓽ ꓙꓬ ꓡ ꓮꓸ ꓔꓳꓸ ꓓꓽ ꓟ ꓟꓽ ꓗꓷ ꓡ ꓕꓽ ꓔꓲ ꓢꓰꓼ ꓪ ꓡꓰ ꓗꓹ ꓣꓳ ꓫꓬꓼ ꓠꓯ ꓞꓳ ꓤ ꓠꓽ ꓠꓲ ꓟꓽ ꓫꓵ ꓫꓵꓻ ꓐꓯ ꓗꓷ ꓠꓬꓲ ꓢ ꓣꓳ ꓓꓰ ꓪꓴꓸ ꓗꓪ ꓡꓳꓸ ꓢꓴ ꓟ ꓓꓰ ꓞꓳ ꓤ ꓘꓶꓸ ꓟꓽ ꓫꓵ ꓠꓽ ꓟ ꓬꓲ-ꓢꓷ-ꓡꓰ ꓠꓬ ꓮ ꓕꓯ ꓟꓲ ꓢꓯꓼ ꓕꓵꓼ꓿ ꓪꓴꓸ ꓡꓰ ꓟꓲ ꓛꓴꓽ ꓙꓳ ꓢꓴ ꓠꓬꓲ ꓖꓳ ꓡꓱ ꓟꓽ ꓥ꓿ ꓡꓳ ꓒꓱ ꓒꓱ ꓘꓴꓽ ꓗꓪ ꓞꓳ ꓤ ꓔꓴ ꓔꓴ ꓟꓶꓽ ꓟꓶ ꓢꓯꓹ ꓢꓯꓹ ꓠꓬꓲ ꓟ ꓗꓪ ꓐꓳꓽ ꓟ ꓩꓴ ꓢꓲ ꓠꓲ ꓬꓲ ꓞꓲ ꓢꓯꓹ ꓬꓲ ꓦ ꓢꓯꓹ ꓖꓶ ꓫꓵꓻ ꓝꓲ ꓐꓱ ꓫꓵꓽ ꓠꓲꓹ ꓟ ꓙꓳ ꓢꓴ ꓕꓱ ꓡꓱ ꓙꓳ꓿ ꓕꓱ ꓡꓱ ꓔꓳꓸ ꓫꓵꓽ ꓦꓬꓼ ꓠꓬꓲ ꓥ ꓟ ꓑꓶꓸ ꓓꓴ ꓟꓽ ꓙꓲ ꓣꓴ ꓐꓯ ꓕꓯ ꓙꓲ ꓣꓴ꓿ ꓳ ꓟ ꓠꓽ ꓢꓴ ꓫꓵꓽ ꓪꓴ ꓥ ꓣꓳ ꓔ ꓔꓬ ꓫꓵꓽ ꓡꓰ ꓟꓽ ꓚꓬ ꓕꓽ ꓐꓯ ꓪꓽ ꓘꓴ ꓠ ꓔ ꓔꓶꓸ ꓕꓯ ꓡ ꓕꓯ ꓟꓵꓽ ꓪꓴꓽ ꓗꓪ ꓚꓳꓸ ꓠꓲ ꓐꓳꓽ ꓧꓶꓽ ꓞꓰꓻ ꓡꓳ ꓫꓵꓽ ꓙꓳ꓿ ꓟꓵꓽ ꓛꓱꓽ ꓒꓳꓹ ꓣꓳ ꓫꓵꓽ ꓐ ꓝꓲꓸ ꓗꓪ ꓟꓽ ꓐ ꓡ꓾ ꓟꓶꓽ ꓦ ꓜꓯꓼ ꓝꓲꓸ ꓗꓪ ꓟꓽ ꓜꓯꓼ ꓡ꓿ ꓗꓷ ꓕꓯ ꓜ ꓔꓶ ꓡꓰ ꓟꓽ ꓣꓳ ꓡ꓾ ꓜ ꓶꓼ ꓝꓲꓸ ꓡꓰ ꓟꓶꓽ ꓦ ꓜꓯꓼ ꓡ꓿ ꓪꓴꓸ ꓔꓲ ꓑ ꓟ ꓦꓬꓼ ꓠꓬꓲ ꓕꓱ ꓡꓱ ꓗꓷ ꓡ ꓕꓯ ꓦꓲ ꓟꓶꓼ ꓘꓳ ꓓꓳ ꓡ ꓓꓴ ꓟ ꓕꓱ ꓡꓱ ꓫꓵꓽ ꓗꓪ ꓓꓳ ꓡ ꓥ꓿ ꓮꓽ ꓘꓶꓸ ꓪꓽ ꓘꓴ ꓢꓯꓸ ꓦꓬꓼ ꓠꓬꓲ ꓗꓳꓸ ꓠ ꓔ ꓙꓽ ꓫꓸ ꓟ ꓐꓰ ꓙꓴˍ ꓟ ꓠꓲꓹ ꓟ ꓗꓪ ꓐꓰ ꓟꓽ ꓥ꓿ ꓙꓵꓻ ꓠꓲꓹ ꓗꓪ ꓐꓰ ꓣꓳ ꓕꓱ ꓡꓱ ꓢꓯꓸ ꓔꓬ ꓠ ꓔ꓿ ꓮ ꓕꓯ ꓘꓶꓽ ꓫꓵꓽ ꓡꓱ ꓗꓪ ꓐꓯˍ ꓟ ꓡꓰ ꓐꓰ ꓬꓲ-ꓡꓲ-ꓫꓸ ꓬꓯꓼ ꓠꓬꓲ ꓗꓪ ꓠꓴ ꓪꓽ ꓐꓳ ꓠꓲꓹ ꓫꓵˍ ꓠꓬ ꓔ ꓡ ꓕꓱ ꓗꓪ ꓢꓳ ꓟꓶ ꓓꓴ ꓡꓯꓼ ꓫꓵ ꓕꓲ ꓖ ꓕꓲ ꓘꓶꓽ ꓠꓬ ꓐꓯ ꓗꓳꓸ ꓬꓰ ꓪ꓿ ꓮꓽ ꓢꓳ ꓕꓱ ꓡꓱ ꓕꓱ ꓡꓱ ꓪꓴꓸ ꓡꓰ ꓥ ꓟꓲ ꓕꓱ ꓡꓱ ꓐꓯ ꓠꓲꓹ ꓫꓵˍ ꓬꓲ-ꓡꓲ-ꓫꓸ ꓦꓬꓼ ꓠꓬꓲ ꓗꓪ ꓔꓳꓹ ꓜꓳꓽˍ ꓟ ꓓꓳꓻ ꓕ ꓗꓪ ꓬꓲ ꓔꓯ ꓬꓲ-ꓫꓲ-ꓡꓲ-ꓬ ꓟꓯꓼ ꓡꓰ ꓞꓳꓹ ꓠꓹ ꓟ ꓡꓻ ꓢꓲ ꓠꓲ ꓬꓲ ꓠꓲꓹ ꓬꓲ ꓪꓽ ꓔꓯ ꓢ-ꓟ-ꓡꓲ ꓡꓳ ꓒꓱ ꓗꓪ ꓧꓳꓽ ꓦ ꓢꓲ ꓠꓲ ꓬꓲ ꓪꓽ ꓚꓲ ꓛꓬ ꓦꓲ ꓗꓪ ꓧꓪꓸ ꓧꓪ ꓬꓲꓼ ꓖꓰ ꓝꓲ ꓓꓴ ꓟ ꓟꓸ ꓟꓲ ꓕꓱ ꓟ ꓗꓪ ꓐꓰ ꓛꓴꓽ ꓙꓳ ꓢꓴ ꓠꓲ ꓣꓳ ꓔꓯ ꓚꓳꓸ ꓜꓲ ꓡ ꓟ ꓟꓸ ꓟꓲ ꓕꓱ ꓟ ꓣꓳ ꓕꓲ ꓜꓶ ꓗꓪ ꓗꓷ ꓔꓳꓹ ꓜꓳꓽ ꓡ ꓐꓯ ꓣꓳ ꓮ ꓡꓲ ꓫꓵꓽ ꓓꓵꓽ ꓙꓽ ꓓꓴ ꓙꓳˍ ꓐꓯ ꓕꓯ ꓝꓲꓸ ꓥꓪꓽ ꓘꓶꓽ ꓛꓲ ꓕꓱ ꓡꓰ ꓓꓵꓽ ꓙꓽ ꓓꓴ ꓙꓳˍ꓿ ꓞꓹ ꓞꓹ ꓐꓯ ꓩꓴ ꓡ ꓠꓲ ꓬꓲ ꓪꓴꓸ ꓕꓲ ꓫꓵꓽ ꓢꓳ ꓟꓶ ꓓꓴ ꓙꓳˍ ꓟ ꓠꓬ ꓪꓴ-ꓢ ꓡꓳꓸ ꓙˍ ꓟ ꓐꓰ ꓪꓴ-ꓢ ꓚꓬꓴ ꓙˍ ꓟ ꓠꓬ ꓬꓲ ꓤ ꓠꓱ ꓔꓯ ꓡꓳꓸ ꓙ ꓚꓬꓴ ꓙˍ ꓟ ꓕꓱ ꓡꓱ ꓡꓳꓸ ꓓꓳ ꓡ ꓥ꓿ ꓠꓬꓲꓸ ꓠꓬꓲ ꓟ ꓦꓬꓼ ꓠꓬꓲ ꓗꓪ ꓪꓴ-ꓢ ꓤ ꓠꓱ ꓕꓲ ꓐꓱ ꓠꓬ ꓫꓵꓻ ꓘꓪꓽ ꓡꓰˍ ꓟ ꓙꓳˍ꓿ ꓮꓸ ꓫꓵ ꓑꓶꓸ ꓓꓴ ꓫꓵꓻ ꓓꓴ ꓟ ꓣꓳ ꓟꓽ ꓢꓷ꓿ ꓮꓸ ꓫꓵ ꓑꓶꓸ ꓓꓴ ꓪꓴ-ꓢ ꓠꓲ ꓫꓵꓻ ꓝꓲ ꓥ ꓟꓽ ꓢꓷ꓿ ꓬꓲ-ꓡꓲ-ꓫꓸ ꓔꓯ ꓟꓴ ꓗꓪ ꓢꓳ ꓟꓶ ꓓꓴ ꓐꓱ ꓫꓵꓽ ꓣꓳ ꓐꓱ ꓥ ꓟꓲ ꓠꓲꓹ ꓟ ꓗꓴꓸ ꓖꓶ ꓓꓴ ꓐꓰ ꓢꓳ ꓟꓶ ꓓꓴ ꓗꓹ ꓛꓲ ꓓꓴ ꓪꓴ-ꓢ ꓠꓬꓹ ꓢꓶꓽ ꓥ ꓟꓽ ꓛꓵ꓾ ꓪꓴ-ꓢ ꓟꓽ ꓫꓵꓻ꓾ ꓪꓴ-ꓢ ꓠꓬ ꓠꓲꓸ ꓐꓯꓼ ꓟꓵꓽ ꓗꓪ ꓟꓽ ꓚꓵ ꓬꓰ ꓐꓰ ꓙꓵꓻ ꓠꓲꓹ ꓙꓳ ꓓꓴ ꓟ ꓚꓳ ꓡꓳ ꓡꓳ ꓟ ꓛꓴꓽ ꓙꓳ ꓢꓴ ꓖꓶ ꓟꓳꓻ ꓣꓳ ꓫꓵꓽ ꓕꓲ ꓬꓲꓼ ꓜꓴ ꓟ ꓔꓯ ꓠꓽ ꓠꓲ ꓬꓲ ꓪꓽ ꓪꓴ-ꓢ ꓠꓲ ꓡꓳꓸ ꓙ ꓥ ꓐꓯ ꓓꓴ ꓟ ꓬꓲ-ꓡꓲ-ꓫꓸ ꓔꓯ ꓡꓯꓼ ꓠꓬꓲ ꓗꓰꓸ ꓥ ꓟꓲ ꓪꓴ-ꓢ ꓔꓯ ꓗꓰꓸ ꓜꓯꓼ ꓣꓳ ꓫꓵꓽ꓿ ꓬꓲ ꓪꓴ-ꓢ ꓟ ꓠꓲ ꓬꓲ ꓡ ꓞꓳ ꓟ ꓔꓯ ꓟꓸ ꓢꓲ ꓣꓳ ꓮ ꓡꓲ ꓬꓲ ꓡꓲ ꓬꓲ ꓧꓪꓸ ꓟꓽ ꓘꓴ ꓓꓴ ꓟ ꓮ ꓡꓲ ꓕꓲ ꓗ ꓓꓶꓽ ꓡꓰ ꓓꓶꓽ ꓧꓪꓸ ꓟꓽ ꓘꓴ ꓓꓴ ꓟ ꓪꓴ-ꓢ ꓠꓬ ꓬꓲ-ꓢꓷ-ꓡꓰ ꓗꓴꓷꓼ ꓔꓯ ꓡꓳꓸ ꓙ ꓐꓷ ꓐꓯ ꓓꓴ ꓟ ꓕꓲ ꓘꓶꓽ ꓪꓴꓸ ꓟ ꓔꓯ ꓝꓸ ꓢꓲ ꓕꓲ ꓘꓶꓽ ꓐꓯ ꓠꓲꓹ ꓫꓵ ꓓꓴ ꓟ ꓬꓲ-ꓢꓷ-ꓡꓰ ꓗꓴꓷꓼ ꓔꓯ ꓡꓳꓸ ꓙ ꓒꓵꓽ ꓫꓵꓽ ꓞꓳ ꓤ ꓟꓽ ꓥ꓿ ꓮꓽ ꓠꓱ ꓟ ꓞꓳ ꓤ ꓪꓴꓸ ꓜꓴ ꓟ ꓝꓴꓲ ꓙꓳ ꓢꓴ ꓥꓳ꓿ ꓮꓽ ꓘꓶꓸ ꓟꓽ ꓙꓲˍ ꓟ ꓟꓲꓽ ꓬꓰ ꓔꓬ ꓢꓳꓸ ꓕꓲ ꓜꓴ ꓟ ꓖꓳ ꓡꓱ ꓥ ꓟꓲ ꓪꓴ-ꓢ ꓠꓬ ꓬꓲ ꓟꓲ ꓓꓳꓽ ꓟꓽ ꓙꓬ ꓡꓰ ꓠꓹ ꓟ ꓐꓱ ꓠꓬ ꓬꓲ ꓤ ꓠꓱ ꓟꓽ ꓪꓴꓽ ꓓꓰ ꓥ ꓟꓲ ꓬꓲ ꓡꓳꓸ ꓙ ꓠꓬꓲˍ ꓥ꓿ ꓠꓬꓲꓸ ꓠꓬꓲ ꓘꓴ ꓜꓲ ꓞꓳ ꓗꓳ ꓡꓳ ꓗꓪ ꓥ ꓟꓲ ꓣꓳ ꓗꓳ ꓡꓳ ꓗꓪ ꓖꓶ ꓟꓽ ꓪꓴꓽ ꓓꓰ ꓟ ꓖꓶ ꓙꓳˍ ꓥꓳ꓿ ꓠꓴ ꓡꓰ ꓥꓪ ꓡꓰ ꓝꓴꓲ ꓙꓳ ꓢꓴ ꓕꓲ ꓠꓬꓲ ꓐꓱ ꓕꓲ ꓠꓬꓲ ꓫꓸ ꓪ ꓕꓱ ꓥꓳꓽ ꓬꓰ ꓟ ꓓꓵꓽ ꓙ ꓥꓳꓽ ꓬꓰ ꓟ ꓙꓳˍ꓿ ꓖꓽ ꓖꓶ ꓟꓽ ꓓ ꓪ ꓫꓵꓽ꓾ ꓠꓵꓻ ꓠꓲꓹ ꓟꓳꓸ ꓖꓶ ꓟꓽ ꓪ ꓪ ꓫꓵꓽ꓾ ꓜꓲꓽ ꓘꓴꓻ ꓠꓲꓹ ꓟꓽ ꓡꓳꓼ ꓪ ꓫꓵꓽ꓾ ꓮꓽ ꓟꓯꓹ ꓕꓱ ꓡꓰ ꓙꓳ ꓡ꓿ ꓡꓯꓼ ꓫꓵ ꓚꓲ ꓛꓬ ꓠꓲꓹ ꓟ ꓗꓪ ꓪꓴ-ꓢ ꓐꓰ ꓧꓳꓹ ꓡꓰ ꓠꓹ ꓟ ꓢꓯꓼ ꓕꓵꓼ꓿ ꓖꓳ ꓡꓱ ꓥ ꓟꓲ ꓪꓴ-ꓢ ꓠꓬ ꓣꓳ ꓠꓬ ꓝꓴꓲ ꓙꓳ ꓢꓴ ꓥ ꓐꓯ ꓢꓲ ꓣꓳ ꓔꓯ ꓡꓳ ꓩꓴ ꓓꓴ ꓠꓽ ꓠꓲ ꓟꓽ ꓙꓳˍ꓿ ꓣꓳ ꓔꓯ ꓡꓯꓼ ꓫꓵ ꓟꓸ ꓑꓱ ꓟꓸ ꓑꓱ ꓟ ꓠꓬ ꓬꓲ-ꓢꓷ-ꓡꓰ ꓔꓯ ꓟꓸ ꓑꓱ ꓠꓬꓲ ꓟ ꓟꓸ ꓟꓽ ꓠꓹ ꓟ ꓦꓬꓼ ꓠꓬꓲ ꓗꓪ ꓟꓸ ꓑꓱ ꓠꓬꓲ ꓟ ꓕꓱ ꓡꓱ ꓟꓳꓻ ꓥ꓿ ꓣꓳ ꓔꓯ ꓟꓲ ꓪꓴ-ꓢ ꓠꓬ ꓖꓳ ꓟꓬ ꓡꓰ ꓟꓽ ꓞꓲ ꓟꓸ ꓑꓱ ꓠꓬꓲ ꓥ꓿ ꓪꓴ-ꓢ ꓡꓳꓸ ꓙ ꓟ ꓐꓰ ꓚꓬꓴ ꓙ ꓟ ꓠꓬꓲ ꓗꓷ ꓕꓲ ꓘꓶ ꓮ ꓠꓱ ꓣꓳ ꓟꓳꓻ ꓟ ꓠꓬ ꓛꓴꓽ ꓙꓳ ꓢꓴ ꓐꓴ ꓠꓬ ꓮ ꓕꓯ ꓥ ꓟꓲ ꓪꓴ-ꓢ ꓤ ꓠꓱ ꓐꓴ ꓔꓯ ꓔꓳꓼ ꓔꓬ ꓓꓴ ꓟ ꓟꓳꓻ ꓥ꓿ ꓛꓴꓽ ꓙꓳ ꓢꓴ ꓠꓬ ꓪꓴ-ꓢ ꓤ ꓠꓱ ꓔꓯ ꓔꓳꓼ ꓔꓬ ꓟ ꓕꓱ ꓡꓱ ꓟꓳꓻ ꓥ꓿ ꓮ ꓠꓱ ꓠꓬ ꓬꓲ-ꓢꓷ-ꓡꓰ ꓔꓯ ꓔꓳꓼ ꓔꓬ꓾ ꓮ ꓟꓶ ꓟ ꓦꓬꓼ ꓠꓬꓲ ꓣꓳ ꓔꓯ ꓔꓳꓼ ꓔꓬ꓿ ꓫꓵꓻ ꓡꓲ ꓬꓰ ꓗꓴꓷꓼ ꓕꓱ ꓟ ꓠꓬ ꓛꓴꓽ ꓙꓳ ꓢꓴ꓾ ꓘꓴ ꓕꓲ ꓞꓳ ꓛꓴꓽ ꓙꓳ ꓢꓴ ꓠꓬ ꓢ-ꓓꓯ꓾ ꓢ-ꓓꓯ ꓠꓬ ꓪꓴ-ꓢ ꓤ ꓠꓱ ꓔꓯ ꓟꓳꓼ ꓡꓳ ꓞꓹ ꓗꓪ ꓔꓳꓼ ꓠꓬꓹ ꓥ ꓐꓯ ꓓꓴ ꓟ꓿ ꓮ ꓡꓲ ꓗꓪ ꓬꓲ ꓪꓽ ꓕꓴ ꓐ ꓡ ꓠꓬ ꓕꓴ ꓠꓹ ꓟ ꓢꓯꓼ ꓕꓵꓼ ꓠꓬꓹ ꓥ ꓐꓯ ꓓꓴ ꓟ꓿ ꓖꓳ ꓡꓱ ꓟꓲ ꓪꓴ-ꓢ ꓠꓬ ꓕꓲ ꓧꓪꓹ ꓡꓰ ꓕꓲ ꓧꓪꓹ ꓡꓲ ꓖꓰ ꓝꓲˍ ꓥ ꓐꓯ ꓓꓴ ꓟ꓿ ꓖꓳ ꓟ ꓔꓯ ꓓꓵꓽ ꓙꓽ ꓕꓯ ꓠꓬ ꓢꓲꓽ ꓫꓬ ꓕꓳ ꓘꓶꓽ ꓫꓵꓽ ꓫꓵꓽ ꓗꓪ ꓐꓯˍ ꓟ ꓡꓰ ꓐꓰ ꓢ-ꓓꓯ ꓬꓲ ꓪꓽ ꓗꓪ ꓟꓽ ꓪꓴꓻ ꓡꓰ ꓠꓹ ꓟ ꓧꓪꓸ ꓛꓲꓽ ꓔ ꓧꓪꓸ ꓛꓲꓽ ꓔ ꓐꓯˍ ꓟ ꓕꓱ ꓟ ꓔꓯ ꓣꓳ ꓓꓵꓽ ꓙꓽ ꓛꓲ ꓡ ꓥ꓿ ꓪꓴ-ꓢ ꓟꓯꓼ ꓶ ꓮ ꓕꓯꓽ ꓟꓲ ꓖꓪꓽ ꓔ ꓦꓰꓼ ꓕꓶꓻ ꓡꓰ ꓠꓹ ꓟ ꓐꓱ ꓶ꓾ ꓦꓰꓼ ꓕꓶꓻ ꓞꓹ ꓘꓴꓽ ꓠꓹ ꓟ ꓐꓱ ꓶ꓾ ꓪꓴ-ꓢ ꓟꓯꓼ ꓶ ꓖꓪꓽ ꓔ ꓦꓰꓼ ꓕꓶꓻ ꓔ ꓕꓱ ꓡꓱ ꓐꓯ ꓬꓲ-ꓩꓴ-ꓢꓳ ꓕꓳ 6 ꓕꓱ 10 ꓝꓲꓸ ꓐꓰ 13 ꓝꓲꓸ ꓗꓪ ꓟ ꓟꓸ ꓟꓲ ꓥ ꓟꓲ ꓖꓳ ꓗꓪ ꓙꓳˍ ꓥꓳ꓿ 1 ꓒꓰ-ꓕꓱ ꓕꓳ 5 ꓕꓱ 8 ꓝꓲꓸ ꓗꓪ ꓟ ꓡꓽ ꓢꓯꓹ ꓟꓸ ꓟꓲ ꓟ ꓥ ꓟꓲ ꓗꓪ ꓥꓳ ꓥ꓿ ꓡꓽ ꓢꓯꓹ ꓡꓰ ꓐꓰ ꓚꓳ ꓔꓬ ꓐꓯˍ ꓟ ꓢ ꓘꓶꓽ ꓕꓲ ꓘꓶꓽ ꓗꓪ ꓙꓲ ꓣꓳˍ ꓟ ꓝꓲꓸ ꓗꓪ ꓪꓴ-ꓢ ꓠꓬ ꓬꓲ ꓡ ꓞꓳ ꓔꓯ ꓧꓪꓸ ꓛꓲꓽ ꓠꓹ ꓟ ꓬꓲꓼ ꓠꓬꓲꓸ ꓖꓶˍ ꓥ꓿ ꓙꓲ ꓣꓳˍ ꓟ ꓝꓲꓸ ꓗꓪ ꓪꓴ-ꓢ ꓠꓬ ꓬꓲ ꓑ ꓫꓬꓼ ꓔꓯ ꓬꓲꓼ ꓠꓬꓲꓸ ꓖꓶˍ ꓥ꓿ ꓮꓽ ꓠꓱ ꓠꓬ ꓟꓷꓽ ꓠꓷꓹ ꓝꓸ ꓒ ꓥ ꓠꓬ ꓦ ꓐꓬꓱꓽ ꓟꓳꓻ ꓒ ꓠꓬꓲꓸ ꓠꓬꓲ ꓟ ꓦꓬꓼ ꓠꓬꓲ ꓗꓪ ꓠꓬ ꓣꓳꓽ ꓠꓬ ꓢꓲꓽ ꓫꓬ ꓕꓳ ꓶ ꓙꓳˍ꓿ ꓮ ꓡꓲ ꓔꓳ ꓫꓵꓽ ꓦꓬꓼ ꓠꓬꓲ ꓙꓳ ꓡ ꓕꓯ ꓡꓳꓹ ꓬꓰ ꓟ ꓦꓬꓼ ꓠꓬꓲ ꓗꓪ ꓮꓸ ꓫꓵ ꓓꓳ ꓡ ꓐꓯ ꓓꓴ ꓟ ꓣꓳꓽ ꓔꓯ ꓧꓪꓸ ꓛꓲꓽ ꓝꓲ ꓠꓹ ꓟ ꓐꓱ ꓶ ꓠꓬ ꓮꓽ ꓠꓱ ꓠꓱ ꓕꓯ ꓡꓰ ꓖꓶ ꓔ ꓟ ꓪꓴ-ꓢ ꓐꓯ ꓘꓶ ꓟꓷꓽ ꓠꓷꓹ ꓝꓸ ꓘꓶ ꓮꓽ ꓟꓬꓹ ꓙꓳˍ ꓥ꓿ ꓡꓳꓸ ꓪ ꓕꓳ ꓡꓳꓸ ꓪ ꓟꓽ ꓕꓳ ꓠꓸ ꓑꓳ ꓕꓲ ꓠꓸ ꓑꓳ ꓟꓽ ꓕꓲ ꓠꓸ ꓑꓳ ꓓꓽ ꓠꓬꓲ ꓟꓽ ꓓꓽ ꓠꓬꓲ ꓕꓱ ꓟ ꓔꓯ ꓓꓽ ꓥ꓿ ꓖꓳ ꓟ ꓕꓯꓽ ꓢꓲ ꓠꓬꓲꓸ ꓠꓬꓲ ꓟ ꓦꓬꓼ ꓠꓬꓲ ꓗꓪ ꓥ ꓟꓲ ꓦ ꓐꓬꓱꓽ ꓟꓳꓻ ꓢꓴ ꓖꓶ ꓙꓳˍ ꓐꓷ꓾ ꓲ ꓟꓬ ꓘꓳ ꓢꓴ ꓖꓶ ꓙꓳˍ ꓥ꓿ ꓖꓳ ꓟ ꓔꓯ ꓙꓵꓻ ꓓꓴ ꓖꓶ ꓟꓽ ꓥ꓿ ꓪꓴ-ꓢ ꓐꓯ ꓘꓶ ꓠ ꓐꓽ ꓕꓲ ꓥꓳ꓿ ꓪꓴ-ꓢ ꓐꓯ ꓘꓶ ꓔꓯ ꓧꓳꓽˍ ꓟ ꓔꓯ ꓠꓬ ꓣꓳ ꓥ ꓟꓲ ꓡꓯꓼ ꓫꓵ ꓚꓬꓹ ꓠꓬꓲ ꓓꓴ ꓙꓳˍ꓿ ꓟꓷꓽ ꓠꓷꓹ ꓝꓸ ꓒ ꓖꓶ ꓙꓳˍ ꓥꓳ꓿ ꓖꓳ ꓡꓱ ꓥ ꓟꓲ ꓢꓯꓼ ꓟꓬ ꓝꓸ ꓠꓹ ꓟ ꓐꓱ ꓟꓷꓽ ꓠꓷꓹ ꓝꓸ ꓒ ꓔꓯ ꓐꓯˍ ꓟ ꓟꓽ ꓥ꓿ ꓬꓲ-ꓡꓲ-ꓫꓸ ꓡꓰ ꓐꓰ ꓬꓲ ꓪꓽ ꓔꓯ ꓢꓯꓼ ꓟꓬ ꓝꓸ ꓟ ꓠꓹ ꓟ ꓐꓱ ꓐꓯˍ ꓟ ꓟꓽ ꓥ꓿ ꓙꓲ ꓣꓳ ꓓꓴ ꓗꓪ ꓐꓰ ꓡꓲ ꓠꓹ ꓟ ꓐꓱ ꓬꓲꓼ ꓠꓬꓲꓸ ꓖꓶ ꓐꓷ ꓪ ꓔꓲ ꓒ ꓟ ꓔꓯ ꓪꓴꓸ ꓟ ꓐꓰ ꓕꓲ ꓡꓰ ꓘꓴ ꓜꓲ ꓞꓳ ꓗꓳ ꓡꓳ ꓗꓪ ꓥ ꓟꓲ ꓕꓲ ꓖ ꓕꓲ ꓖ ꓘꓶꓸ ꓙꓲ ꓣꓳ ꓟ ꓙꓳˍ ꓕꓯ ꓣꓳ ꓔꓯ ꓪꓴ-ꓢ ꓠꓲ ꓕꓱ ꓡꓱ ꓙꓽ ꓖꓶ ꓠꓹ ꓟ ꓢꓯꓼ ꓖꓶˍ ꓟ ꓡꓰ ꓐꓰ ꓗꓹ ꓠꓴ ꓪꓽ ꓡꓰ ꓡꓰ ꓓꓵꓽ ꓙ ꓐꓯ ꓢꓲ ꓠꓲ ꓥ ꓠꓬ ꓜꓽ ꓘꓪ ꓟ ꓔꓲ ꓙꓽ ꓖꓶ ꓐꓯ ꓜꓽ ꓘꓪ ꓟ ꓙꓽ ꓖꓶ ꓕꓯ ꓕꓱ ꓗꓹ ꓔꓲ ꓜꓳꓽ ꓬꓲ ꓐꓷ꓿ ꓪꓴꓸ ꓟ ꓡꓰ ꓐꓰ ꓪꓴ-ꓢ ꓠꓬ ꓬꓲ ꓤ ꓠꓱ ꓔꓯ ꓙꓲ ꓣꓳ ꓓꓴ ꓗꓪ ꓐꓰ ꓡꓲ ꓠꓹ ꓟ ꓐꓱ ꓶ ꓙꓲ ꓣꓳ ꓝꓲꓸ ꓙꓳˍ ꓕꓯ ꓬꓲꓼ ꓠꓬꓲꓸ ꓖꓶˍ ꓟ ꓐꓯ ꓘꓶ ꓮꓽ ꓠꓱ ꓡꓰ ꓙꓳˍ ꓠꓬ ꓠꓬꓲꓸ ꓠꓬꓲ ꓟ ꓦꓬꓼ ꓠꓬꓲ ꓗꓪ ꓥ ꓟꓲ ꓖꓳ ꓡꓱ ꓙꓳˍ ꓥ ꓐꓯˍ ꓟ ꓔꓯ ꓣꓳ ꓙꓵꓻ ꓓꓻˍ ꓥ꓿ ꓮꓽ ꓘꓶꓸ ꓤ ꓟꓳ ꓚꓳˍ ꓟ ꓠꓬ ꓦ ꓐꓬꓱꓽ ꓟꓳꓻ ꓢꓴ ꓥ ꓕ ꓑꓳꓸ ꓔꓯ ꓙꓵꓻ ꓟꓽ ꓓ꓿ ꓲ ꓟꓬ ꓘꓳ ꓢꓴ ꓥ ꓕ ꓑꓳꓸ ꓔꓯ ꓙꓵꓻ ꓟꓽ ꓓ꓿ ꓟꓷꓽ ꓠꓷꓹ ꓝꓸ ꓒ ꓥ ꓕ ꓑꓳꓸ ꓥ ꓠꓬ ꓟꓷꓽ ꓠꓷꓹ ꓝꓸ ꓥ ꓐꓯ ꓢꓲ ꓠꓲ ꓬꓲ ꓝꓸ ꓔ ꓟ ꓔꓲ ꓪꓴ-ꓢ ꓕꓳ ꓶ ꓕ ꓔꓲ ꓕꓱ ꓡꓰ ꓗ ꓜꓱꓽ ꓡꓯꓽ ꓘꓳ ꓐꓯ ꓓꓴ ꓟ ꓔꓯ ꓚꓬꓹ ꓢꓴ ꓟꓽ ꓙꓳ ꓙꓳ ꓕꓲ ꓕꓶꓻ ꓕꓽ ꓘꓳ ꓣꓳ꓿ ꓮ ꓔꓲ ꓙꓲ ꓣꓳ ꓓꓴ ꓙꓳˍ ꓥ꓿ ꓖꓳ ꓡꓱ ꓟꓲ ꓙꓲ ꓣꓳ ꓓꓴ ꓙꓳˍ ꓟ ꓠꓬ ꓖꓳ ꓟ ꓔꓯ ꓕꓲ ꓕꓲ ꓟꓸ ꓟꓲ ꓪꓴꓸ ꓗꓪ ꓙꓰˍ ꓥ꓿ ꓟꓽ ꓔꓱꓹ ꓟ ꓟꓷꓽ ꓠꓷꓹ ꓝꓸ ꓢꓴ ꓐꓯˍ ꓟ ꓖꓳ ꓡꓱ ꓟꓲ ꓔꓱꓹ ꓟ ꓔꓯ ꓡꓰ ꓔꓱꓹ ꓟ ꓓꓳ ꓡ ꓐꓯ ꓡꓰ ꓢꓲꓽ ꓫꓬ ꓕꓳ ꓬꓲ ꓠꓲ ꓐꓯ ꓓꓴ ꓟ ꓔꓯ ꓔ ꓓꓴ ꓖꓶ ꓟꓽ ꓙꓳ꓿ ꓪꓴꓸ ꓕꓲ ꓑꓹ ꓐꓱ ꓪꓴꓸ ꓕꓲ ꓑꓹ ꓟ ꓥ ꓪ꓿ ꓕꓱ ꓟ ꓔꓯ ꓟꓳꓸ ꓕꓲ ꓖꓶ ꓐꓯ ꓕꓯ ꓮ ꓠꓱ ꓬꓲ-ꓡꓲ-ꓫꓸ ꓬꓲꓼ ꓠꓬꓲ ꓗꓪ ꓟꓷꓽ ꓠꓷꓹ ꓝꓸ ꓒ ꓤ ꓤ ꓐꓯ ꓢꓲ ꓕꓲ ꓜꓴ ꓢꓳ ꓜꓲꓼ ꓓꓴ ꓙꓳˍ ꓐꓷ꓿ ꓟꓷꓽ ꓠꓷꓹ ꓝꓸ ꓒ ꓤ ꓤ ꓪꓴꓸ ꓕꓲ ꓜꓴ ꓟ ꓠꓲ ꓟꓷꓽ ꓠꓷꓹ ꓝꓸ ꓔ ꓟ ꓕꓲ ꓘꓶꓽ ꓡꓰ ꓠꓲ ꓢꓲꓽ ꓫꓬ ꓕꓳ ꓗꓪ ꓐꓳ ꓦꓴ ꓫꓵꓽ ꓟꓽ ꓙꓳ꓿ ꓮꓸ ꓫꓵ ꓑꓶꓸ ꓓꓴ ꓟꓽ ꓙꓳ꓿ ꓟꓷꓽ ꓠꓷꓹ ꓝꓸ ꓒ ꓢꓳ ꓜꓲꓼ ꓓꓴ ꓐꓯˍ ꓥ ꓕꓱ ꓢꓳ ꓜꓲꓼ ꓓꓴ ꓟ ꓮꓸ ꓫꓵ ꓢꓳ ꓠꓬꓹ ꓙꓳ ꓐꓯ꓿ ꓬꓲ-ꓡꓲ-ꓬ ꓖꓶ ꓟꓸ ꓙ ꓠꓬꓹ ꓐꓷ ꓬꓲ ꓠꓲ ꓟꓸ ꓔ ꓟ ꓟꓸ ꓜꓽ ꓪ ꓕꓱ ꓖꓶ ꓠꓲ ꓗꓸ ꓠꓯꓸ ꓟꓷꓽ ꓠꓷꓹ ꓝꓸ ꓒ ꓒꓬꓱꓼ ꓡ ꓐꓯ ꓫꓵꓽ ꓠꓬꓲꓸ ꓟꓲ ꓗꓪ ꓛꓲ ꓬꓲ ꓚ ꓟꓲ ꓬꓲ ꓟꓲ ꓕꓲ ꓟ ꓡꓰ ꓟꓽ ꓞꓷꓹ ꓔ꓿ ꓪꓴꓸ ꓕꓲ ꓙꓵꓹ ꓟ ꓪꓴꓸ ꓕꓲ ꓙꓵꓹ ꓐꓱ ꓬꓲꓼ ꓠꓬꓲꓸ ꓖꓶ ꓡꓯꓽ ꓘꓳ ꓟ ꓡꓰ ꓞꓲ ꓑ ꓫꓬꓼ ꓔꓯ ꓡꓱ ꓔꓴ ꓖꓶ ꓟ ꓡꓰ ꓞꓲ ꓡꓰ ꓔꓲ ꓥ ꓐꓷ꓿ ꓚꓵ ꓚꓵ ꓪꓴ-ꓢ ꓟꓷꓽ ꓠꓷꓹ ꓝꓸ ꓒ ꓚ ꓟꓲꓽ ꓙꓳ ꓓꓴ ꓟ ꓠꓯꓼ ꓠꓲ ꓠꓬꓲꓸ ꓠꓬꓲ ꓣꓱꓽ ꓢꓷꓸ ꓔ ꓓꓴ ꓟ ꓬꓲ-ꓡꓲ-ꓬ ꓐꓴ ꓬꓲ-ꓡꓲ-ꓟꓲ ꓐꓴ ꓬꓲ-ꓢ-ꓬ ꓐꓴ ꓬꓲ-ꓡꓲ-ꓫꓸ ꓐꓴ ꓕꓲ ꓜꓴ ꓟ ꓥꓳ꓿ ꓖꓳ ꓡꓱ ꓠꓬꓲ ꓪꓴ-ꓢ ꓐꓯ ꓘꓶ ꓕꓲ ꓡꓬ ꓟꓴ ꓟ ꓠꓬ ꓟꓷꓽ ꓠꓷꓹ ꓝꓸ ꓒ ꓮ ꓟꓶ ꓟ ꓦꓬꓼ ꓠꓬꓲ ꓟ ꓔꓯ ꓔꓶ ꓔꓯ ꓟꓽ ꓓ ꓐꓱ ꓫꓵ꓿ ꓒ ꓕꓲ ꓒ ꓠꓷꓼ ꓮ ꓡꓲ ꓕꓲ ꓟꓵꓽ ꓐꓱ ꓬꓲꓼ ꓠꓬꓲꓸ ꓖꓶ ꓟ ꓬꓲꓼ ꓠꓬꓲꓸ ꓖꓶ ꓟ ꓙꓳ ꓠꓬꓲ ꓖꓳ ꓟ ꓠꓬ ꓪꓴ-ꓢ ꓣꓱꓽ ꓛꓰ ꓥꓳ ꓥ꓿ ꓮꓽ ꓚꓵ ꓐꓰ ꓢꓲ ꓗꓴ ꓠꓽ ꓔ ꓐꓯ ꓠꓲꓹ ꓫꓵ ꓟ ꓖꓳ ꓟ ꓥ ꓪ꓿ ꓡꓲ ꓘꓶ ꓕꓲ ꓘꓶ ꓫꓵꓻ-ꓡꓲ-ꓬ ꓟꓯꓼ ꓐꓴ ꓠꓬ ꓬꓲ-ꓢꓷ-ꓡꓰ ꓮ ꓡꓲ ꓕꓲ ꓔꓳꓸ ꓗꓪ ꓢꓯꓼ ꓐꓽ ꓪ ꓡꓰ ꓔ ꓠꓬ ꓪꓴꓸ ꓗꓪ ꓬꓲ ꓪꓽ ꓔꓯ ꓓꓶꓽ ꓡꓯꓽ ꓘꓳ ꓠꓹ ꓟ ꓬꓲ ꓚꓱꓹ ꓧꓪ ꓐꓷˍ꓿ ꓢꓯꓼ ꓐꓽ ꓟ ꓗꓪ ꓓꓶꓽˍ ꓥ꓾ ꓢꓯꓼ ꓙꓳˍ ꓟ ꓗꓪ ꓟꓽ ꓓꓶꓽ꓿ ꓠꓬꓲꓸ ꓠꓬꓲ ꓘꓴ ꓜꓲ ꓞꓳ ꓗꓳ ꓡꓳ ꓗꓪ ꓥ ꓟꓲ ꓢ-ꓓꓯ ꓠꓬ ꓠꓴ ꓢꓯꓼ ꓐꓽ ꓟ ꓗꓪ ꓠꓴ ꓔꓯ ꓧꓪ ꓓꓶꓽ ꓡ ꓥ꓿ ꓠꓴ ꓮꓽ ꓔꓲꓸ ꓠꓲꓹ ꓟ ꓣꓳ ꓡꓰ ꓠ ꓔꓳꓸ ꓫꓵꓽ꓾ ꓠꓲꓹ ꓟ ꓣꓳ ꓞꓲꓹ ꓣꓳ꓾ ꓠꓲꓹ ꓟ ꓙꓬ ꓡꓰ ꓦ ꓦ ꓔꓳꓸ ꓫꓵꓽ꓾ ꓪꓴꓸ ꓫꓵꓽ ꓗꓪ ꓚꓳꓸ ꓠꓲ ꓟꓽ ꓓ ꓟ ꓠꓴ ꓔꓯ ꓤ ꓠꓬꓲ ꓡ ꓥ꓿ ꓠꓻ ꓓꓴ ꓒꓬꓽ ꓓꓴ ꓑꓶꓸ ꓓꓴ ꓠꓬ ꓠꓻ ꓓꓴ ꓒꓬꓽ ꓓꓴ ꓟ ꓠꓴ ꓚ ꓘꓶꓸ ꓡ ꓝꓲ ꓕꓽ ꓠꓲꓹ ꓟ ꓙꓬ ꓬꓲ ꓝꓲ ꓐꓱ ꓫꓵꓽ꓿ ꓕꓲ ꓟ ꓟ ꓠꓽ ꓠꓻ ꓓꓴ ꓒꓬꓽ ꓓꓴ ꓮꓽ ꓘꓶꓸ ꓠꓻ ꓠꓽ ꓘꓶꓸ ꓟꓴꓽ ꓖꓪ ꓖꓪ ꓠꓲ ꓪꓴ-ꓢ ꓔꓯ ꓟꓴꓽ ꓖꓪ ꓫꓱꓸ ꓖꓶ ꓠꓲꓹ ꓬꓰ ꓥ꓿ ꓕꓱ ꓟ ꓔꓯ ꓕꓽ ꓠꓻ ꓝꓲ ꓜꓻ ꓢꓲ ꓦꓲ ꓟꓶ ꓝꓲ ꓐꓯ ꓜꓻ ꓦꓲ ꓟꓶ ꓟ ꓔꓯ ꓛꓳ ꓖꓰ ꓫꓵꓽ꓿ ꓟꓽ ꓥ ꓐꓯ ꓠꓱꓸ ꓐꓯ ꓕꓲ ꓫꓵꓽ ꓫꓵꓽ ꓑꓶꓸ ꓓꓴ ꓖꓰ ꓫꓵꓽ꓿ ꓠꓴ ꓮ ꓡꓲ ꓗꓪ ꓢꓯꓼ ꓐꓽ ꓠꓬ ꓢ-ꓓꓯ ꓠꓬ ꓠꓴ ꓢꓯꓼ ꓐꓽ ꓚꓱꓹ ꓟ ꓗꓪ ꓠꓴ ꓙꓳ ꓕꓯ ꓡ ꓥ꓿ ꓬꓲ-ꓢꓷ-ꓡꓰ ꓐꓴ ꓥ ꓟꓲ ꓖꓳ ꓡꓱ ꓗꓷ ꓡꓰ ꓟ ꓔꓳꓹ ꓜꓳꓽ ꓕꓯ ꓪꓴ-ꓢ ꓠꓲ ꓫꓱꓸ ꓤ ꓢꓲ ꓠꓲ ꓢꓯꓼ ꓐꓽ ꓟ ꓗꓪ ꓐꓰ ꓡꓲ ꓬꓰ ꓠꓹ ꓟ ꓐꓱ ꓬꓲ ꓚꓱꓹ ꓙꓽ ꓖꓶˍ ꓥ꓿ ꓕꓲ ꓘꓳ ꓡꓱ ꓕꓳ ꓕꓳ ꓶ 10 ꓕꓱ 12 ꓝꓲꓸ ꓗꓪ ꓥ꓿ ꓠꓴ ꓪꓽ ꓔꓯ ꓤꓹ ꓠꓬꓲ ꓟ ꓔꓳꓹ ꓜꓳꓽ ꓕꓯ ꓡꓲꓹ ꓙꓰ ꓠꓹ ꓟ ꓪꓴ-ꓢ ꓠꓲ ꓬꓲ ꓚꓱꓹ ꓙꓽ ꓖꓶ ꓥ ꓐꓯ ꓟ ꓟꓸ ꓟꓲ ꓝꓲꓸ ꓔꓯ ꓓꓵꓽ ꓙ ꓛꓲ ꓕꓯ 13 ꓝꓲꓸ ꓥ ꓗꓪ ꓥ ꓧꓪ ꓛꓲ 10 ꓕꓱ 13 ꓝꓲꓸ ꓟ ꓥ ꓧꓪ ꓛꓲ ꓥ꓿ ꓢꓯꓼ ꓐꓽ ꓟ ꓠꓴ ꓪꓽ ꓜꓲꓽ ꓘꓴ ꓟ ꓕꓯ ꓢꓲ ꓠꓴ ꓪꓽ ꓔꓯ ꓟꓽ ꓔꓳꓹ ꓜꓳꓽ ꓝꓲ ꓐꓯ ꓟ ꓟꓸ ꓟꓲ ꓝꓲꓸ ꓟ ꓖꓳ ꓟ ꓥꓳ ꓥ꓿ ꓖꓳ ꓡꓱ ꓥ ꓪ ꓢ-ꓓꓯ ꓥ ꓟꓲ ꓣꓳ ꓔꓯ ꓕꓱ ꓡꓱ ꓗꓷ ꓡꓰ ꓟ ꓔꓳꓹ ꓜꓳꓽ ꓕꓯ ꓠꓲꓹ ꓟ ꓕꓽ ꓙꓬ ꓡꓰ ꓪꓴ-ꓢ ꓔꓯ ꓪꓴ-ꓢ ꓠꓯꓸꓼ ꓗꓪ ꓢꓯꓼ ꓪꓽ ꓧꓪ ꓓꓴ ꓬꓰ ꓡꓯ꓿ ꓥꓪ ꓗꓷ ꓕꓲ ꓘꓶ ꓮ ꓠꓱ ꓫꓵꓻ-ꓡꓲ-ꓬ ꓗꓴꓷꓼ ꓠꓬ ꓬꓲ-ꓢꓷ-ꓡꓰ ꓗꓴꓷꓼ ꓐꓰ ꓔꓳꓹ ꓡꓯꓽ ꓘꓳ꓿ ꓠꓬꓲꓸ ꓠꓬꓲ ꓟ ꓠꓬ ꓢ-ꓓꓯ ꓠꓬ ꓘꓴ ꓜꓲ ꓞꓳ ꓐꓰ ꓔꓳꓹ ꓡꓯꓽ ꓘꓳ꓿ ꓘꓴ ꓜꓲ ꓞꓳ ꓠꓯꓸꓼ ꓗꓪ ꓠꓬ ꓢꓲ ꓤ ꓙꓳ꓿ ꓬꓲ-ꓢꓷ-ꓡꓰ ꓗꓴꓷꓼ ꓠꓯꓸꓼ ꓗꓪ ꓥ ꓟꓲ ꓑ ꓫꓬꓼ ꓙꓳ꓿ ꓳ ꓡꓱ ꓠꓬꓲ ꓗꓴꓷꓼ ꓛꓳꓽ ꓗꓴꓷꓼ ꓔꓳꓹ ꓡꓯꓽ ꓘꓳ ꓟ ꓘꓴꓽ ꓗꓪ ꓑ ꓫꓬꓼ ꓔꓯ ꓓꓶꓽ ꓠ ꓡꓰ ꓟ ꓙꓳ꓿ ꓘꓴ ꓜꓲ ꓞꓳ ꓚꓱꓹ ꓐꓰ ꓢ-ꓓꓯ ꓚꓱꓹ ꓕꓱ ꓟ ꓕꓱ ꓡꓱ ꓕꓯ ꓡꓯꓽ ꓘꓳ ꓡꓰ ꓕꓯ ꓢꓲ ꓤ ꓔꓯ ꓠ ꓡꓰ ꓟ ꓑꓶꓸ ꓓꓴ ꓠꓲ ꓠꓲꓹ ꓟ ꓫꓸ ꓓꓴ ꓐꓰ ꓠꓲꓹ ꓟ ꓪꓴꓽ ꓧꓶ ꓓꓴ ꓮꓽ ꓟꓯꓹ ꓙꓳ ꓡ ꓠꓹ ꓥ꓿ ꓖꓳ ꓡꓱ ꓥ ꓟꓲ ꓬꓲ-ꓡꓲ-ꓫꓸ ꓠꓬ ꓘꓴ ꓜꓲ ꓞꓳ ꓬꓲ ꓛꓲ ꓡꓰ ꓐꓰ ꓬꓲ-ꓢꓷ-ꓡꓰ ꓗꓴꓷꓼ ꓐꓱ ꓶ ꓕ ꓙ ꓢꓴ ꓬꓲꓼ ꓠꓬꓲꓸ ꓖꓶ ꓢꓴ ꓢꓯꓼ ꓖꓶ ꓢꓴ ꓬꓰ ꓟ ꓡꓰ ꓐꓰ ꓠꓬꓲꓸ ꓠꓬꓲ ꓟꓸ ꓒ ꓬꓰ ꓢꓴ ꓧꓳꓽ ꓪꓴꓸ ꓟꓴ ꓢꓴ ꓠꓬ ꓘꓴ ꓜꓲ ꓞꓳ ꓐꓱ ꓶ ꓕ ꓙ ꓢꓴ ꓬꓰ ꓙ ꓢꓴ ꓖꓳ ꓔꓴ ꓙ ꓢꓴ ꓬꓰ ꓠ ꓔ ꓥ꓿ ꓟꓽ ꓪꓴꓸ ꓠꓬꓹ ꓤ ꓗꓷ ꓠꓬꓹ ꓟ ꓬꓰ ꓟꓽ ꓓ꓿ ꓬꓲ-ꓡꓲ-ꓫꓸ ꓖꓶ ꓟꓽ ꓪꓴꓸ ꓠꓬꓹ ꓟ ꓬꓲ ꓐꓱ ꓮꓽ ꓘꓶꓸ ꓙꓲ ꓖꓴ ꓙꓳ ꓠꓯ ꓪꓴꓸ ꓡꓰ ꓐꓯ ꓛꓴꓽ ꓙꓳ ꓢꓴ ꓠꓲ ꓡꓰ ꓟꓽ ꓗꓸ ꓧꓪ ꓡ ꓠꓯ ꓪꓴꓸ ꓡꓰ ꓖꓶ ꓬꓲ ꓔꓯ ꓖꓶ ꓔ ꓟ ꓟꓲꓽ ꓐꓬꓱꓼ ꓘꓶꓽ ꓔꓯ ꓬꓲ ꓬꓰ ꓐꓲ ꓡꓰ ꓕꓯ ꓬꓲ ꓔꓯ ꓗꓸ ꓧꓪ ꓡ ꓟ ꓖꓶ ꓙꓳ ꓬꓰ ꓪꓴꓸ ꓡꓰ ꓖꓶ ꓙꓽ ꓫꓸ ꓟꓽ ꓛꓬ ꓪꓴ-ꓢ ꓠꓬꓹ ꓥ ꓐꓱ ꓫꓵ꓿ ꓮꓽ ꓟ ꓔꓯ ꓖꓶ ꓔ ꓟ ꓟꓲꓽ ꓐꓬꓱꓼ ꓘꓶꓽ ꓮꓽ ꓟ ꓬꓰ ꓐꓲ ꓡꓰ ꓝꓲ ꓐꓯ ꓟ ꓕꓱ ꓟ ꓔꓯ ꓣꓳ ꓧꓪꓸ ꓛꓲ ꓠꓹ ꓟ ꓥꓪ ꓘꓶꓽ ꓕꓲ ꓘꓶꓽ ꓗꓪ ꓕꓱ ꓡꓱ ꓥꓳ꓿ ꓛꓳ ꓘꓶꓽ ꓕꓲ ꓘꓶꓽ ꓗꓪ ꓬꓲ-ꓡꓲ-ꓫꓸ ꓔꓬ ꓟ ꓡꓳ ꓒꓱ ꓓꓳ ꓕ ꓡꓳ ꓒꓱ ꓗꓪ ꓛꓴꓽ ꓙꓳ ꓢꓴ ꓠꓲ ꓚꓳꓸ ꓡ ꓕꓯ ꓥ ꓬꓲ-ꓡꓲ-ꓫꓸ ꓟꓽ ꓓꓵꓽ ꓙ ꓪꓴꓽ ꓧꓹ ꓠꓲꓹ ꓟ ꓟꓽ ꓫꓸ ꓔ꓿ ꓣꓳ ꓔꓯ ꓥ ꓟꓲ ꓕꓲ ꓪꓽ ꓪ ꓚꓳꓸ ꓜꓲ ꓡ ꓪ ꓡꓰ ꓗꓹ ꓬꓲ ꓕꓯ ꓠꓻ ꓓꓵꓽ ꓑꓶꓸ ꓓꓴ ꓚꓳꓸ ꓜꓲ ꓡ ꓙꓳ꓾ ꓠꓻ ꓧꓶ ꓑꓶꓸ ꓓꓴ ꓚꓳꓸ ꓜꓲ ꓡ ꓪ ꓡꓰ ꓗꓹ ꓬꓲ ꓕꓯ ꓕꓲ ꓐꓱ ꓠꓽ ꓮꓽ ꓘꓶꓸ ꓙꓳ ꓮꓽ ꓘꓶꓸ ꓙꓽ ꓫꓸ꓿ ꓕꓱ ꓟ ꓔꓯ ꓓꓵꓽ ꓙ ꓕꓯ ꓛꓴꓽ ꓙꓳ ꓢꓴ ꓕꓲ ꓟ ꓥꓳ ꓕꓱ ꓟ ꓖꓶ ꓣꓳ ꓐꓱ ꓛꓴꓽ ꓙꓳ ꓢꓴ ꓔꓯ ꓧꓪꓸ ꓡꓰ ꓠꓹ ꓟ ꓐꓱ ꓮ ꓡꓲ ꓬꓰ ꓣꓳ ꓔꓯ ꓔ ꓢꓴ ꓟ ꓠꓬ ꓪ ꓜꓲ ꓪꓴꓽ ꓥ꓾ ꓪ ꓜꓲ ꓢꓯꓼ ꓙꓳ ꓥ꓾ ꓟꓲꓽ ꓥ ꓐꓯ ꓢꓲ ꓠꓲ ꓙꓽ ꓫꓸ ꓢꓴ ꓐꓴ ꓐꓱ ꓟ ꓪꓽ ꓘꓴ ꓙ ꓡꓯꓽ ꓘꓳ ꓕꓯ ꓖꓳ ꓟ ꓖꓶ ꓠꓲ ꓟꓬ ꓢꓶꓽ ꓒꓴ ꓡ ꓕꓯ ꓙꓵꓻ ꓠꓲꓹ ꓪꓴꓽ ꓡ ꓪ꓿ ꓗꓸ ꓠꓯ ꓛꓴꓽ ꓙꓳ ꓢꓴ ꓥ ꓟꓲ ꓬꓲ ꓪꓽ ꓔꓯ ꓧꓪꓸ ꓡꓰ ꓟꓽ ꓘꓴ꓿ ꓪꓴꓸ ꓕꓲ ꓡꓳ ꓒꓱ ꓗꓪ ꓔꓬ ꓟ ꓪꓴꓸ ꓕꓲ ꓘꓹ ꓗꓪ ꓔꓬ ꓢꓴ ꓔꓯ ꓥ ꓟꓲ ꓮ ꓔꓲ ꓡꓰ ꓟꓽ ꓠ ꓡꓰ ꓡꓯꓽ ꓧꓪ ꓙꓲ ꓣꓴ ꓓꓴ ꓟ ꓠꓬ ꓖꓪ ꓕꓲ ꓗ ꓢꓲ ꓧꓳꓽ ꓦ ꓩꓴ ꓗꓷ ꓠꓲꓸ ꓐꓯ ꓕꓲ ꓗ ꓚꓵ ꓩꓴ ꓗꓷ ꓪ꓿ ꓪꓴꓸ ꓕꓲ ꓘꓹ ꓢꓴ ꓔꓯ ꓟꓽ ꓠ ꓓꓴ ꓡꓰ ꓝꓲ꓿ ꓪꓴ-ꓢ ꓤ ꓠꓱ ꓑꓶꓸ ꓓꓴ ꓟꓸ ꓒ ꓟꓸ ꓟ ꓑꓶꓸ ꓓꓴ ꓕꓲ ꓪꓽ ꓪ ꓘꓴ ꓜꓲ ꓞꓳ ꓔꓯ ꓢꓴ ꓠꓲ ꓗꓸ ꓧꓪ ꓡ ꓟ ꓙꓳ ꓥ ꓠꓬꓲ ꓞꓳ ꓘꓹ ꓢꓴ ꓔꓯ ꓗꓸ ꓧꓪ ꓡ ꓟ ꓙꓳ ꓕꓯ ꓪꓴ-ꓢ ꓠꓲꓹ ꓡꓶꓽ ꓡꓰ ꓥ꓿ ꓪꓴ-ꓢ ꓟꓲꓽ ꓬꓰ ꓢꓴ ꓧꓳꓽ ꓢꓴ ꓠꓬ ꓟꓽ ꓙꓽ ꓫꓸ ꓫꓸ ꓐꓰ ꓥꓶˍ ꓟ ꓛꓴꓽ ꓙꓳ ꓢꓴ ꓔꓯ ꓠꓬ ꓬꓲ ꓔꓯ ꓣꓴ ꓟꓶ ꓐ ꓡꓺꓳ ꓫꓵꓽ ꓕꓲ ꓖ ꓗꓪ ꓧꓳꓽ ꓦ ꓖꓶ꓿ ꓬꓲ-ꓡꓲ-ꓫꓸ ꓠꓬ ꓬꓲ ꓟꓯꓼ ꓟꓽ ꓙꓳ꓿ ꓳ ꓡꓱ ꓖꓶ ꓢ-ꓟ-ꓡꓲ ꓡꓳ ꓒꓱ ꓗꓪ ꓬꓲ-ꓢꓷ-ꓡꓰ ꓟꓯꓼ ꓮꓽ ꓟꓯꓹ ꓙꓳ꓿ ꓮꓽ ꓟꓯꓹ ꓙꓳ ꓕꓯ ꓬꓲ ꓪꓽ ꓛꓴꓽ ꓙꓳ ꓢꓴ ꓟꓯꓼ ꓟ ꓖꓪ ꓚꓳꓸ ꓜꓲ ꓕꓽ ꓠꓽ ꓠꓲ ꓳ ꓟ ꓔꓯ ꓔꓯ ꓚꓳꓸ ꓜꓲ ꓢꓯꓸ ꓘꓴꓽ ꓗꓪ ꓬꓲ ꓒꓵꓽ ꓘꓴꓽ ꓗꓪ ꓛꓲ ꓕꓽ ꓠꓽ ꓠꓲ ꓕꓲ ꓜꓴꓽ ꓟ ꓮꓸ ꓕꓽ ꓖꓳ ꓡꓰ ꓠꓲ ꓢꓴ ꓠꓽ ꓟꓳꓸ ꓦ ꓖꓴ ꓪ ꓕꓱ ꓪꓴꓸ ꓐꓯ ꓠꓯ ꓠꓲ ꓮ ꓕꓽ ꓪ ꓕꓲ ꓮꓽ ꓙꓵ ꓜꓽ ꓛꓬ ꓩꓴ ꓢꓲ ꓠꓲ ꓟꓽ ꓔꓳꓹ ꓡꓯꓽ ꓘꓳ ꓕꓯ ꓡꓯ ꓠꓽ ꓣꓳ ꓫꓵꓽ꓿ ꓬꓲ-ꓡꓲ-ꓫꓸ ꓕꓲ ꓣꓳ ꓓꓰ ꓬꓲ ꓟꓽ ꓐ ꓡꓳ ꓫꓵꓽ ꓟꓲꓽ ꓕꓲ ꓩꓴ ꓙꓳ ꓥ꓿ ꓪꓴꓸ ꓡꓰ ꓠꓲ ꓛꓳꓽ ꓒꓯꓹ ꓔꓯ ꓧꓪ ꓠ ꓔ ꓙꓵꓻ ꓟ ꓗꓪ ꓮ ꓡꓲ ꓕꓲ ꓙꓵꓻ ꓟ ꓥ ꓐꓯ ꓕꓯ ꓠꓽ ꓠꓲ ꓠꓴ ꓪꓽ ꓔꓴ ꓗꓪ ꓡ ꓞꓳ ꓣꓳ ꓐꓯ ꓡꓯ ꓡ ꓬꓰ ꓐꓯ ꓢꓲ ꓖꓼ ꓔꓲ ꓩꓴ ꓖꓶ ꓠꓲ ꓬꓲ ꓕꓲ ꓣꓳ ꓠꓲ ꓫꓸ ꓪ ꓕꓱ ꓖꓶ ꓠꓲ ꓚꓬꓴ ꓡ ꓓꓴ ꓟꓽ ꓥ꓿ ꓬꓲ ꓪꓽ ꓚꓬꓴ ꓡ ꓠ ꓔ ꓓꓴ ꓟ ꓠꓽ ꓠꓲ ꓪꓴ-ꓢ ꓟꓲ ꓓꓳꓽ ꓓꓳ ꓡ ꓓꓴ ꓟ ꓠꓽ ꓠꓲ ꓢ-ꓟ-ꓡꓲ ꓗꓪ ꓧꓳꓽ ꓬꓰ ꓢꓲ ꓠꓲ ꓪꓴꓸ ꓗꓪ ꓚꓳꓸ ꓜꓲ ꓣꓳ ꓟ ꓐꓯ ꓕꓽ ꓬꓲ ꓪꓽ ꓮ ꓕꓽ ꓮꓽ ꓙꓵ ꓣꓴ ꓩꓴ ꓢꓲ ꓠꓲ ꓕꓱ ꓡꓱ ꓠꓬꓲ ꓕꓱ ꓔꓲ ꓘꓱꓹ ꓪ ꓠꓬꓲ ꓔꓯ ꓥ ꓬꓲ ꓟꓽ ꓢꓲ ꓟꓽ ꓐꓯ ꓕꓳ ꓗꓪ ꓥ ꓬꓲ ꓜꓽ ꓟꓽ ꓒ ꓐꓳ ꓚ ꓢꓲ ꓬꓲ ꓖꓰ ꓝꓲ ꓕꓽ ꓠꓽ ꓠꓲ ꓣꓳ ꓔꓯ ꓖꓶ ꓟꓽ ꓘꓶꓻ ꓡꓶꓽ ꓡꓳ꓿ ꓬꓲ-ꓡꓲ-ꓫꓸ ꓖꓶ ꓬꓲ ꓕꓲ ꓣꓳ ꓓꓰ ꓬꓲ ꓟꓽ ꓠ ꓓꓴ ꓟ ꓪꓴꓸ ꓗꓪ ꓪ ꓔꓲ ꓒ ꓬꓲ ꓟꓯꓼ ꓐꓴ ꓬꓲ-ꓢꓷ-ꓡꓰ ꓟꓯꓼ ꓐꓴ ꓔ ꓔꓲ ꓔ ꓡꓯꓽ ꓘꓳ ꓢꓲ ꓠꓲ ꓪꓴ-ꓢ ꓟꓲ ꓓꓳꓽ ꓓꓳ ꓡ ꓠꓹ ꓟ ꓛꓴꓽ ꓙꓳ ꓢꓴ ꓔ ꓔꓲ ꓢꓲ ꓡꓲ ꓐꓰ ꓧꓳꓹ ꓡꓯꓽ ꓘꓳ ꓡꓰ ꓐ ꓡ ꓠꓹ ꓟ ꓐꓱ ꓟꓲꓽ ꓟ ꓬꓲ ꓪ ꓡꓰ ꓪ꓿ ꓕꓱ ꓟ ꓑꓶꓸ ꓓꓴ ꓧꓳꓹ ꓡꓯꓽ ꓘꓳ ꓡꓰ ꓝꓲˍ ꓟ ꓟꓲꓽ ꓬꓰ ꓕꓲ ꓣꓳ ꓠꓲ ꓬꓲ ꓟꓽ ꓠ ꓥ꓿ ꓮꓽ ꓟꓯꓹ ꓣꓳ ꓔ ꓧꓳꓽ ꓠꓽ ꓔ ꓗꓴꓷꓼ ꓛꓳ ꓗꓴꓷꓼ ꓕꓱ ꓡꓱ ꓗꓷ ꓡꓰ ꓠꓹ ꓟ ꓐꓱ ꓖꓶ ꓠꓲ ꓕꓲ ꓣꓳ ꓠꓲ ꓜꓲ ꓧꓳꓽ ꓕꓯ ꓪ ꓔꓲ ꓒ ꓕꓲ ꓣꓳ ꓟ ꓖꓶ ꓔ ꓡ ꓬꓲ-ꓡꓲ-ꓫꓸ ꓖꓶ ꓔ ꓡ ꓕꓽ ꓠꓽ ꓠꓲ ꓜꓽ ꓟ ꓚꓬꓴ ꓩꓴ ꓕꓽ ꓟꓲꓽ ꓟꓽ ꓪꓴꓸ ꓡꓰ ꓬꓲ ꓐꓲ ꓜꓲꓼ ꓡꓰ ꓫꓵꓽ ꓪꓴ-ꓢ ꓟꓲ ꓓꓳꓽ ꓓꓳ ꓡꓳ ꓫꓵꓽ꓿ ꓠꓬꓲꓸ ꓠꓬꓲ ꓟ ꓣꓳ ꓦꓬꓼ ꓠꓬꓲ ꓗꓪ ꓥ ꓟꓲ ꓐ ꓡ ꓕ ꓑꓳꓸ ꓠꓬ ꓖꓳ ꓡꓱ ꓫꓵꓽ ꓬꓲ ꓚꓱꓹ ꓧꓪ ꓠꓽ ꓔ ꓫꓵꓻ ꓗꓷ ꓕꓲ ꓘꓶꓽ ꓗꓪ ꓕꓲ ꓧꓪ ꓪ ꓠꓬ ꓟꓸ ꓒ ꓠꓬ ꓬꓲ-ꓡꓲ-ꓫꓸ ꓐꓯ ꓡꓯ ꓥ꓿ ꓟꓸ ꓒ ꓠꓬ ꓢꓷꓸ ꓔ ꓥ꓿ ꓪꓴ-ꓢ ꓚꓬꓴ ꓙ ꓥ ꓣꓳ ꓟꓯꓼ ꓟꓬꓽ ꓥ ꓐꓯ꓿ ꓪꓴꓸ ꓡꓰ ꓢꓲ ꓤ ꓐꓴ ꓟꓽ ꓢꓷꓸ ꓔꓳ ꓫꓵꓽ꓿ ꓬꓲ ꓚꓳ ꓑꓸ ꓐꓱ ꓪꓽ ꓘꓴ ꓟ ꓡꓰ ꓐꓰ ꓕꓲ ꓧꓪ ꓪ ꓠꓯ ꓘꓴ ꓜꓲ ꓞꓳ ꓔꓯ ꓖꓶ ꓕꓱ ꓡꓰ ꓢꓯꓼ ꓖꓶ ꓡꓯꓽ ꓘꓳ ꓢꓲ ꓠꓲ ꓪꓽ ꓘꓴ ꓡꓯ꓿ ꓙꓽ ꓜꓲꓼ ꓠꓲꓹ ꓪꓴꓽ ꓡ ꓝꓲ ꓪꓴ-ꓢꓳ꓿ ꓥꓪ ꓠꓴꓽ ꓦ ꓢꓯꓼ ꓐꓽ ꓟ ꓔꓯ ꓠꓴ ꓟꓬꓽ ꓠꓬꓲ ꓙꓽ ꓜꓲꓼ ꓠꓲꓹ ꓙꓵꓻ ꓠꓲꓹ ꓪꓴꓽ ꓡ ꓠꓹ ꓟ ꓬꓲ ꓙ ꓡꓯ ꓐꓯ ꓕꓯ ꓙꓵꓻ ꓠꓲꓹ ꓪꓴꓽ ꓡ ꓟ ꓠꓬ ꓙꓽ ꓜꓲꓼ ꓡꓰ ꓟ ꓗꓪ ꓚꓳ ꓟꓳꓻ ꓡꓰ ꓢꓷꓸ ꓡꓰ ꓟ ꓗꓪ ꓚꓳ ꓠꓲ ꓙꓵꓻ ꓠꓲꓹ ꓪꓴꓽ ꓡ ꓠꓹ ꓥ꓿ ꓬꓲ-ꓡꓲ-ꓫꓸ ꓚꓳ ꓑꓸ ꓥ ꓟꓲ ꓟꓯꓼ ꓜꓴ ꓕꓱ ꓡꓱ ꓳ ꓕꓲ ꓫꓵꓽ ꓥ ꓐꓴ ꓡꓯꓸ ꓐꓯ ꓓꓴ ꓟ ꓬꓲ ꓠꓽ ꓠꓲ ꓟꓬ ꓢꓶꓽ ꓖꓶ ꓟꓳꓻ ꓡꓰ ꓦ ꓟꓬ ꓢꓶꓽ ꓕꓲ ꓩꓴꓸ ꓒꓴ ꓡ ꓕꓯ ꓧꓪ ꓗꓴꓸ ꓓꓵ ꓐꓱ ꓶ ꓙꓵꓻ ꓠꓲꓹ ꓪꓴꓽ ꓡꓳ꓿ ꓮ ꓕꓽ ꓗꓪ ꓠꓲꓹ ꓟ ꓙꓬ ꓓꓴ ꓟ ꓖꓶ ꓠꓲ ꓟꓽ ꓙꓳ ꓡꓰ ꓪ꓿ ꓟꓸ ꓒ ꓢꓷꓸ ꓓꓰ ꓗꓽ ꓖꓶ ꓟꓽ ꓡꓳ꓿ ꓢꓲ ꓤ ꓪꓴꓽ ꓖꓶ ꓢꓷꓸ ꓠ ꓔ꓾ ꓬꓲ-ꓡꓲ-ꓫꓸ ꓢꓷꓸ ꓓꓰ ꓗꓽ ꓟꓽ ꓡꓳ꓿ ꓬꓲ ꓚꓳ ꓑꓸ ꓟ ꓖꓶ ꓢꓷꓸ ꓠ ꓔ꓾ ꓟꓽ ꓥ ꓐꓯ ꓚꓳ ꓑꓸ ꓟ ꓖꓶ ꓙꓳ ꓠꓲ ꓛꓱꓽ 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 ꓖꓪ ꓘꓰꓹ ꓡ ꓬꓲ ꓟꓽ ꓢꓷꓸ꓿ ꓚꓬ ꓡꓯꓼ ꓤ ꓚꓬ ꓡꓯꓼ ꓮ ꓡꓲ ꓥ ꓬꓲ ꓟꓽ ꓢꓷꓸ꓿ ꓪꓴꓸ ꓡꓰ ꓗꓷ ꓟꓽ ꓗꓷ ꓡꓰ ꓐꓷ꓿ ꓮꓽ ꓙꓵ ꓢꓴ ꓕꓲ ꓧꓶꓹ ꓬꓲ-ꓢꓷ-ꓡꓰ ꓕꓲ ꓫꓵꓽ ꓕꓲ ꓚꓱꓹ ꓗꓪ ꓙ ꓖꓴ ꓫꓱꓽ ꓠꓬꓲ ꓕꓽ ꓢꓯꓼ ꓙꓳˍ ꓥ ꓐꓯˍ ꓟ ꓕꓱ ꓟ ꓗꓪ ꓐꓰ ꓬꓲ ꓪꓽ ꓧꓪꓸ ꓡꓰ ꓪ꓿ ꓪꓴ-ꓢ ꓙ ꓟꓳ ꓘꓶꓽ ꓗꓪ ꓦꓰꓼ ꓞꓹ ꓦ ꓡꓱ ꓐꓳˍ ꓟ ꓠꓯꓸꓼ ꓗꓪ ꓦꓰꓼ ꓕꓶꓻ ꓡꓰ ꓝꓲ ꓐꓯˍ ꓟ ꓕꓱ ꓟ ꓔꓯ ꓬꓲ-ꓡꓲ-ꓫꓸ ꓠꓬ ꓬꓲ ꓕꓲ ꓣꓳ ꓡꓰ ꓟꓽ ꓥ꓿ ꓬꓲ ꓚꓳ ꓑꓸ ꓔꓯ ꓥ ꓟꓲ ꓕꓱ ꓟ ꓠꓲꓹ ꓟ ꓕꓶꓻ ꓡꓰ ꓠꓹ ꓟ ꓐꓱ ꓬꓲ ꓟꓸ ꓖꓶ ꓥ꓿ ꓦꓲ ꓘꓶꓻ ꓕꓲ ꓘꓶꓽ ꓗꓪ ꓮꓸ ꓫꓵ ꓑꓶꓸ ꓓꓴ ꓛꓴꓽ ꓣꓳ ꓢꓴ ꓠꓬ ꓟꓯꓼ ꓜꓴ ꓓꓽ ꓟ ꓝꓲ ꓢꓲ ꓠꓲ ꓟꓯꓼ ꓜꓴ ꓓꓽ ꓟ ꓐꓯˍ ꓟ ꓠꓴ ꓵ ꓠꓬꓲ ꓕꓲ ꓥ ꓥꓳ꓿ ꓟꓯꓼ ꓜꓴ ꓓꓽ ꓟ ꓝꓲ ꓢꓲ ꓡ ꓞꓳ ꓕꓲ ꓣꓳ ꓔꓯ ꓞꓳ ꓠꓹ ꓟ ꓝꓲ ꓛꓬ ꓡꓲ ꓣꓳ ꓤ ꓥꓪ ꓣꓳ ꓤ ꓝꓲ ꓢꓲ ꓠꓲ ꓬꓲ ꓔꓯ ꓟꓽ ꓪꓴꓸ ꓞꓳ ꓬꓲ ꓖꓶ ꓓ ꓥꓳ ꓡꓯ ꓐꓯ꓿ ꓛꓴꓽ ꓙꓳ ꓢꓴ ꓬꓲ ꓫꓱꓹ ꓠꓽ ꓠꓲ ꓚꓳ ꓪꓴꓸ ꓖꓶ ꓟ ꓗꓪ ꓚꓳ ꓠꓲ ꓥꓪ ꓠꓴ ꓟꓯꓼ ꓕꓲ ꓠꓬꓲ ꓕꓲ ꓒꓱ ꓟ ꓠꓴ ꓔꓯ ꓞꓳ ꓡ ꓥ ꓠꓴ ꓟꓽ ꓙꓳ ꓠꓴ ꓐꓯ ꓡꓯ ꓧꓶ ꓧꓶ ꓡꓯ ꓒꓯꓹ ꓛꓲ ꓢꓲ ꓔꓶ ꓓꓳ ꓡꓯ ꓐꓯ ꓓꓴ ꓕꓲ ꓫꓵꓽ ꓟ ꓚꓳ ꓪꓴꓸ ꓖꓶ ꓟ ꓢ-ꓓꓯ ꓥ ꓟꓲ ꓡ ꓢꓯꓹ ꓡꓰ ꓐꓰ ꓪꓴꓽ ꓥ ꓐꓯ ꓕꓯ ꓬꓲ ꓢꓯꓼ ꓮꓽ ꓘꓶꓸ ꓪꓴꓽ ꓠ ꓟꓶ ꓕꓽ ꓠꓽ ꓠꓲ ꓬꓲ ꓠꓲ ꓜꓽ ꓠꓽ ꓔ ꓢꓴ ꓕꓲ ꓣꓳ ꓟ ꓙꓳ ꓫꓵꓻ ꓝꓲ ꓐꓱ ꓫꓬ ꓠꓯ ꓪꓽ ꓜꓽ ꓪ ꓟꓶ ꓡ ꓕꓽ ꓮ ꓖꓯ ꓙꓳ ꓥ ꓟ ꓢꓯꓼ ꓖꓯ꓿ ꓳ ꓟ ꓐꓰ ꓕꓲ ꓡꓰ ꓢ-ꓓꓯ ꓚꓴꓽ ꓬꓰ ꓠꓬ ꓢꓴ ꓔꓯ ꓚꓳꓹ ꓖꓶ ꓟ ꓐꓰ ꓩꓴꓽ ꓟ ꓥꓳ꓿ ꓚꓵ ꓚꓵ ꓠꓽ ꓬꓲ ꓮꓸ ꓫꓵ ꓡꓰ ꓬꓲ ꓟꓽ ꓐ ꓡ꓿ ꓬꓲ-ꓡꓲ-ꓫꓸ ꓔꓯ ꓟꓲ ꓘꓪꓸ ꓡꓰ ꓟꓽ ꓐ ꓡ꓿ ꓖꓳ ꓡꓱ ꓟꓲ ꓚꓳꓹ ꓠꓹ ꓟ ꓐꓱ ꓶ꓾ ꓩꓴꓽ ꓠꓹ ꓟ ꓐꓱ ꓶ꓾ ꓢꓴ ꓠꓲꓹ ꓟ ꓣꓳ ꓡꓰ ꓝꓲ ꓠꓹ ꓟ ꓐꓱ ꓶ꓾ ꓠꓲꓹ ꓟ ꓙꓬ ꓡꓰ ꓝꓲ ꓠꓹ ꓟ ꓐꓱ ꓶ ꓚꓴꓽ ꓬꓰ ꓕꓱ ꓡꓰ ꓓꓶꓽˍ ꓥ꓿ ꓗꓴꓸ ꓘꓶꓻ ꓕꓲ ꓘꓶꓽ ꓗꓪ ꓕꓱ ꓡꓰ ꓐꓯ ꓬꓲ-ꓡꓲ-ꓫꓸ ꓠꓬ ꓪꓴ-ꓢ ꓔꓯ ꓓꓰꓽˍ꓾ ꓪꓴ-ꓢꓺꓳ꓾ ꓬꓲ ꓪꓽ ꓔꓯ ꓠꓬ ꓛꓱꓽ ꓛꓱꓽ ꓡꓰ ꓝꓲ꓿ ꓬꓲ ꓪꓽ ꓗꓳ ꓡꓳ ꓗꓪ ꓢꓴˍ ꓟ ꓢꓴ ꓟ ꓬꓲ ꓢꓴ ꓬꓲ ꓢꓴˍ ꓟ ꓟꓽ ꓟꓳꓻ ꓕꓽ ꓢꓴ ꓓꓴ ꓟ ꓓꓴ ꓡ ꓥꓳ ꓢꓯꓸ ꓖꓯ꓿ ꓮ ꓡꓲ ꓥ ꓮ ꓡꓲ ꓥ ꓐꓯ ꓠꓲ ꓣꓳ ꓔꓯ ꓩꓴꓽ ꓡꓰ ꓟꓽ ꓥ ꓠꓲ ꓬꓲ ꓠꓬꓲ ꓟꓽ ꓟꓳꓻ ꓗꓷ ꓕꓯ ꓬꓲ ꓢꓲ ꓠꓲ ꓛꓳꓽ ꓒꓯꓹ ꓠꓲ ꓧꓳꓽ ꓠ ꓗꓹ ꓣꓳ ꓫꓵꓽ꓿ ꓬꓲ-ꓡꓲ-ꓫꓸ ꓡꓰ ꓣꓳ ꓐꓱ ꓶ ꓮꓸ ꓫꓵ ꓕꓱ ꓟ ꓗꓪ ꓚꓳ ꓔꓯ ꓐꓬꓱꓽ ꓙꓳ ꓥ ꓐꓯ ꓕꓯ ꓧꓶꓸ ꓕꓯ ꓟ ꓬꓯꓼ ꓠꓬꓲ ꓗꓪ ꓢꓲꓽ ꓫꓬ ꓕꓳ ꓶ ꓠꓬ ꓥ꓿ ꓠꓯ ꓞꓲꓹ ꓟ ꓟꓵꓽ ꓗꓪ ꓢꓲꓽ ꓫꓬ ꓕꓳ ꓕꓱ ꓡꓰ ꓦ ꓩꓴ ꓓꓴ ꓬꓰ ꓕꓽ ꓢꓲꓽ ꓫꓬ ꓕꓳ ꓠꓬꓲꓽ ꓑꓶ ꓢ ꓑꓶ ꓟꓯꓻ ꓦꓳ ꓫꓵꓽ ꓠꓴ ꓟꓳꓻ ꓓꓳ ꓗꓪ ꓟꓲ ꓟꓳꓻ ꓥꓳ ꓐꓯ ꓠꓽ ꓟꓵꓽ ꓫꓸ ꓗ ꓟ ꓗꓪ ꓕꓲ ꓘꓱꓽ ꓬꓰ ꓕꓽ ꓕꓲ ꓕꓳ ꓣ-ꓫꓬ ꓟꓵꓽ ꓗꓪ ꓠꓽ ꓕꓳ ꓦꓬꓼ ꓡꓳ ꓫꓬ ꓟ ꓮ ꓕꓽ ꓪꓴ-ꓢ ꓡꓰ ꓢꓴ ꓡꓰ ꓐꓯ ꓕꓽ ꓟꓳꓻ ꓓꓳ ꓟ ꓠꓽ ꓠꓲ 500 ꓑꓶꓸ 1000 ꓑꓶꓸ ꓟ ꓖꓴ ꓢꓲ ꓠꓲ ꓟꓳꓻ ꓓꓳ ꓟ ꓗꓪ ꓟꓳꓻ ꓓꓳ ꓫꓵꓸ ꓒ ꓕꓲ ꓣꓳ ꓠꓬ ꓕꓲ ꓡꓰ ꓫꓵꓸ ꓠꓹ ꓟ ꓬꓲ ꓚꓲ ꓛꓬ ꓗꓳ ꓓꓱ ꓪꓴ-ꓢ ꓔꓯ ꓕꓲ ꓕꓳ ꓔꓲ ꓢꓲ ꓠꓲ ꓕꓳ ꓦꓬꓼ ꓡꓳꓽ ꓗꓷ ꓡꓳꓽ ꓡ ꓝꓲ ꓥ ꓟꓽ ꓵ ꓠꓱ ꓪꓴ-ꓢ ꓐꓯ ꓘꓶ ꓕꓲ ꓟ ꓠꓯ ꓞꓲ ꓟ ꓟꓵꓽ ꓗꓪ ꓛꓲ ꓝꓲ ꓠꓹ ꓟ ꓥꓪ ꓕꓱ ꓡꓰ ꓢꓯꓼ ꓟ ꓘꓶꓽ ꓗꓪ ꓕꓱ ꓡꓰ ꓢꓯꓼ ꓩꓴ ꓥꓳ ꓐꓯ ꓢꓲ ꓠꓲ ꓟꓳꓻ ꓓꓳ ꓫꓵꓸ ꓢꓲ ꓫꓸ ꓗꓷ ꓟ ꓗꓪ ꓖꓰ ꓕꓽ ꓗꓷ ꓠꓯꓸ ꓢꓲ ꓗꓪ ꓡꓰ ꓟ ꓮ ꓡꓲ ꓪꓽ ꓘꓴ ꓐꓯ ꓕꓽ ꓕꓱ ꓡꓰ ꓪꓽ ꓘꓴ ꓙꓳ꓿ ꓐꓹ ꓐ ꓪꓴ-ꓢ ꓡꓳꓸ ꓟꓳ ꓢꓴ ꓟꓬ ꓢꓶꓽ ꓔꓯ ꓠꓴ ꓑꓲꓸ ꓖꓶ꓾ ꓑ ꓙꓽ ꓟ ꓠꓸ ꓑꓳ ꓔꓯ ꓠꓴ ꓞꓲꓽ ꓖꓶ꓿ ꓖꓳ ꓡꓱ ꓢꓲ ꓠꓴ ꓤ ꓠꓱ ꓪꓴꓽ ꓔꓯ ꓧꓪꓸ ꓧꓪ ꓡꓳ ꓬꓲ ꓢꓲ ꓠꓲ ꓜꓱꓽ ꓜꓯꓼ ꓟ ꓢꓲꓽ ꓫꓬ ꓕꓳ ꓕꓱ ꓟ ꓠꓬ ꓢꓲ ꓤ ꓪꓴꓸ ꓡꓯꓼ ꓒꓯꓹ ꓗꓪ ꓛꓲ ꓝꓲ ꓐꓰ ꓕꓱ ꓡꓱ ꓪꓽ ꓘꓴ ꓕꓯ ꓖꓪ ꓟꓲ ꓕꓯ ꓟ ꓗꓷ ꓠꓲ ꓟꓽ ꓟꓲ ꓫꓵꓽ ꓟꓽ ꓜꓰ ꓟꓳꓻ ꓓꓳ ꓙꓲꓽ ꓘꓪ ꓡꓰ ꓛꓳꓽ ꓠꓲ ꓬꓲ ꓘꓪ ꓛꓳꓽ ꓠꓲ ꓧꓪꓽ ꓞꓷꓹ ꓗꓷ ꓓꓴ ꓟ ꓗꓪ ꓡꓰ ꓠꓲ ꓖꓪ ꓗꓯꓸ ꓠꓲ ꓗꓹ ꓘꓶꓽ ꓟ ꓔꓯ ꓡꓰ ꓑꓳ ꓤ ꓑꓳ ꓓꓶꓽ ꓢꓲ ꓠꓲ ꓘꓪ ꓫꓵꓽ ꓚꓰ ꓦ ꓥ ꓢꓲ ꓐꓯ ꓠꓲ ꓪꓴꓸ ꓠꓬꓲ ꓗꓪ ꓛꓲ ꓟꓲ ꓔ ꓕꓽ ꓪꓴ-ꓢ ꓤ ꓠꓱ ꓪꓴ ꓕꓱ ꓡ ꓕꓽ ꓟꓳꓻ ꓓꓳ ꓟ ꓠꓽ ꓡꓱ ꓡꓰ ꓡ ꓡꓱ ꓟꓽ ꓘꓶ ꓲ ꓤ ꓲ ꓕꓱ ꓡꓰ ꓕꓳ ꓟ ꓒ ꓐꓲ ꓗꓷ ꓢꓲ ꓖꓰ ꓠꓬꓲ ꓟ ꓗꓪ ꓡꓯꓼ ꓐꓯ ꓕꓽ ꓠꓽ ꓕꓱ ꓟ ꓟꓯꓸ ꓗꓪ ꓔꓳ ꓙꓳ ꓕꓲ ꓪꓽ ꓠꓽ ꓠꓲ ꓕꓱ ꓡꓰ ꓡ ꓕꓽ ꓕꓲ ꓟ ꓟ ꓔꓯ ꓟꓽ ꓟꓲ ꓫꓵꓽ ꓟꓽ ꓜꓰ ꓕꓱ ꓡꓰ ꓖꓰ ꓡꓳ ꓬꓲ ꓪ ꓥ ꓔꓯ ꓠꓬꓲ ꓟꓬ ꓟꓲ ꓟꓲ ꓡ ꓥꓳ ꓐꓯ ꓞꓳ ꓕꓱ ꓟ ꓡ ꓕꓽ ꓕꓱ ꓡꓰ ꓖꓰ ꓐꓯ ꓢꓲ ꓕꓱ ꓟ ꓖꓰ ꓛꓳ ꓡꓰ ꓟꓽ ꓛꓳ ꓗꓳ ꓡ ꓐꓯ ꓫꓵ ꓛꓳ ꓐꓯ ꓐꓴ ꓕꓱ ꓡꓱ ꓖꓰ ꓡꓳ ꓬꓲ ꓮ ꓔꓳ ꓗꓪ ꓛꓲ ꓕꓽ ꓮ ꓐꓶ ꓥ ꓔꓯ ꓮ ꓡꓲ ꓗꓹ ꓬꓲ ꓢꓲ ꓛꓽ ꓛꓽ ꓔꓲ ꓡꓳ ꓡ ꓪꓯ ꓮ ꓡꓲ ꓗꓹ ꓬꓲ ꓪ ꓮ ꓫꓵ ꓫꓵ ꓕꓽ ꓮ ꓐꓯ ꓫꓵ ꓕꓲ ꓧꓪꓹ ꓕꓲ ꓧꓪꓹ ꓠꓽ ꓠꓲ ꓣꓳ ꓖꓶ ꓣꓳ ꓟꓶ ꓬꓲ ꓢꓲ ꓕꓳ ꓠꓬ ꓖꓶ ꓡꓳ ꓠ ꓗꓹ ꓕꓳ ꓠꓬ ꓡꓳ ꓬꓲ ꓕꓽ ꓳ ꓟ ꓖꓶ ꓙꓲ ꓖꓴ ꓙꓳ ꓟ ꓖꓪ ꓕꓳ ꓠꓬ ꓠꓬ ꓢꓴ ꓟ ꓖꓶ ꓠꓲ ꓢꓲꓽ ꓫꓬ ꓕꓳ ꓬꓲ ꓕꓲ ꓗꓪ ꓕꓲ ꓑꓶ ꓤ ꓟꓯꓻ ꓓꓳ ꓟ ꓖꓶ ꓟꓯꓻ ꓐ ꓬꓲ ꓕꓽ ꓟꓯꓼ ꓡꓳ ꓢꓴ ꓗꓪ ꓕꓳ ꓠꓬꓲ ꓡꓳ ꓒ ꓟ ꓔꓯ ꓠꓴ ꓦ ꓡꓱ ꓢꓴ ꓐꓯ ꓡꓰ ꓐꓯ ꓕꓽ ꓥꓳ ꓐꓯ ꓢꓲꓽ ꓫꓬ ꓕꓳ ꓠꓴ ꓟꓯꓻ ꓦ ꓐꓯ ꓙꓳ ꓕꓱ ꓮ ꓕꓲ ꓑꓶ ꓠꓽ ꓙꓳ ꓐꓯ ꓮ ꓠꓽ ꓐꓯ ꓥ ꓔꓯ ꓖꓴ ꓗ ꓡꓯ ꓟ ꓐꓯ ꓕꓽ ꓳ ꓟ ꓔꓯ ꓖꓴ ꓕꓽ ꓕꓱ ꓠꓬꓲ ꓠꓬꓲ ꓢ ꓠꓬꓲ ꓕꓽ ꓕꓯ ꓡꓯ ꓩꓴ ꓩꓴ ꓡꓳ꓿ ꓡꓴꓽ ꓬꓲ ꓐꓯ ꓡꓰ ꓠꓲ ꓪꓴ-ꓢ ꓠꓲꓹ ꓡꓳ ꓗꓪ ꓕꓲ ꓟ ꓓꓳ ꓡ ꓠꓹ ꓟ ꓪꓴ-ꓢ ꓠꓲ ꓒꓳ-ꓡꓳ ꓐꓰ ꓫꓵꓻ ꓡ ꓐꓴ ꓔꓯ ꓡꓳꓽ ꓬꓲ ꓝꓸ ꓪ ꓡꓰ ꓐꓰ ꓪꓴꓸ ꓡꓰ ꓫꓵꓽ ꓟꓲ ꓓꓳ ꓡ ꓥ꓿ ꓪꓴꓸ ꓡꓰ ꓖꓶ ꓪꓴ-ꓢ ꓠꓬ ꓡꓳꓹ ꓬꓲ ꓝꓲ ꓠꓹ ꓟ ꓐꓱ ꓬꓲ ꓟꓲ ꓓꓳ ꓓꓳ ꓡ ꓠꓹ ꓟ ꓐꓱ ꓣꓳ ꓔꓯ ꓜꓱꓽ ꓠꓬꓲ ꓥ ꓐꓯ ꓟ ꓕꓱ ꓟ ꓔꓯ ꓕꓽ ꓟꓲ ꓡꓲ ꓞꓲ ꓟꓬ ꓢꓶꓽ ꓟꓳ ꓢꓴ ꓔꓯ ꓖꓶ ꓟꓬ ꓢꓶꓽ ꓑꓲꓸ ꓐ ꓡ ꓥ꓿ ꓑ ꓙꓽ ꓟ ꓠꓸ ꓑꓳ ꓔꓯ ꓥ ꓟꓲ ꓪꓴ-ꓢ ꓠꓲ ꓕꓱ ꓡꓱ ꓞꓲꓽ ꓐ ꓡ ꓥ ꓐꓯ ꓓꓳ ꓟ ꓮꓸ ꓫꓵ ꓑꓶꓸ ꓓꓴ ꓬꓲ-ꓡꓲ-ꓫꓸ ꓠꓬ ꓬꓲ-ꓢꓷ-ꓡꓰ ꓐꓱ ꓕꓱ ꓡꓱ ꓢꓯꓼ ꓕꓵꓼ ꓗꓷ ꓟ ꓞꓲ ꓘꓶꓽ ꓕꓲ ꓘꓶꓽ ꓗꓪ ꓕꓲ ꓘꓶꓽ ꓐꓯ ꓢ ꓠꓲ ꓮꓸ ꓫꓵ ꓑꓶꓸ ꓓꓴ ꓕꓱ ꓡꓱ ꓗꓷ ꓥ ꓐꓯ ꓣꓳ ꓓꓴ ꓙ ꓕꓯ ꓬꓲ-ꓢꓷ-ꓡꓰ ꓠꓬ ꓟꓸ ꓟ ꓠꓹ ꓟ ꓗꓴꓷꓼ ꓥꓳ꓿ ꓡꓳ ꓪꓴꓸ ꓕꓲ ꓗꓴꓷꓼ ꓕꓱ ꓟ ꓟꓸ ꓟ ꓠꓹ ꓟ ꓗꓴꓷꓼ ꓐꓯ ꓠꓹ ꓔ ꓥꓳ꓿ ꓠꓬꓲꓸ ꓠꓬꓲ ꓘꓴ ꓜꓲ ꓞꓳ ꓗꓳ ꓡꓳ ꓗꓪ ꓥ ꓟꓲ ꓪꓴ-ꓢ ꓚꓱꓹ ꓗꓪ ꓐꓰ ꓶꓼ ꓤ ꓧꓹ ꓬꓰ ꓟ ꓙꓳ꓿ ꓪꓴ-ꓢ ꓠꓲꓹ ꓡꓶꓽ ꓗꓪ ꓟꓽ ꓛꓳ ꓟ ꓘꓶꓸ ꓙꓳ꓿ ꓦ ꓦ ꓟꓴꓽ ꓧꓪꓽ ꓗꓳ ꓓꓵꓽ ꓠꓲꓹ ꓡꓶꓽ ꓬꓰ ꓟ ꓘꓶꓸ ꓙꓳ꓿ ꓮꓽ ꓠꓱ ꓬꓲ-ꓢꓷ-ꓡꓰ ꓠꓬ ꓕꓱ ꓠꓬꓲ ꓡꓰ ꓟꓽ ꓞꓲ ꓙꓳ ꓢꓲ ꓥ꓿ ꓮ ꓕꓯ ꓬꓲ-ꓡꓲ-ꓫꓸ ꓔꓯ ꓜꓱꓽ ꓢꓲ ꓠꓲ ꓬꓲ-ꓡꓲ-ꓫꓸ ꓡꓯꓼ ꓒꓯꓹ ꓗꓪ ꓐꓰ ꓜꓻ ꓟꓽ ꓙꓳ ꓗꓪ ꓜꓻ ꓖꓶ ꓜꓽ ꓫꓵꓻ ꓢꓴ ꓔꓯ ꓢꓯꓸ ꓬꓲꓼ ꓡ ꓝꓲ꓾ ꓛꓴꓽ ꓙꓳ ꓢꓴ ꓠꓲ ꓕꓱ ꓡꓱ ꓚꓳꓸ ꓜꓲ ꓡ ꓟ ꓗꓪ ꓡꓲ ꓬꓲ ꓝꓲ ꓓꓵꓽ ꓙꓽ ꓟꓶ ꓓꓴ ꓢꓷꓸ ꓡꓰ ꓓꓴ ꓮꓽ ꓟꓯꓸ ꓟ ꓕꓱ ꓡꓱ ꓟꓳꓻ ꓬꓰ ꓕꓯ꓿ ꓮꓸ ꓫꓵ ꓑꓶꓸ ꓓꓴ ꓕꓱ ꓠꓬꓲ ꓟꓸ ꓟꓽ ꓠ ꓢꓴ ꓐꓴ ꓗꓳ ꓡꓳ ꓗꓪ ꓪꓴ-ꓢ ꓠꓲ ꓓꓵꓽ ꓙꓽ ꓟꓶ ꓓꓴ ꓢꓷꓸ ꓡꓰ ꓓꓴ ꓟ ꓮꓽ ꓘꓶꓸ ꓟꓬꓽ ꓟ ꓠꓬ ꓟꓽ ꓓ ꓟꓬꓽ ꓟ ꓠꓬ ꓟꓳ-ꓫꓲ ꓟꓽ ꓥ ꓕꓽ ꓟꓬꓽ ꓟ ꓠꓬ ꓬꓲ-ꓡꓲ-ꓫꓸ ꓕꓲ ꓣꓳ ꓟ ꓥꓳ꓿ ꓬꓲ-ꓡꓲ-ꓬ ꓡꓰ ꓕꓱ ꓠꓬꓲ ꓟꓽ ꓙꓳ ꓢꓲ ꓮꓸ ꓫꓵ ꓑꓶꓸ ꓓꓴ ꓕꓱ ꓠꓬꓲ ꓬꓲ ꓟꓸ ꓖꓶ ꓐꓯ ꓕꓯ ꓪꓴ-ꓢ ꓠꓬ ꓬꓲ ꓢꓲ ꓤ ꓐꓴ ꓔꓯ ꓬꓲ ꓑ ꓫꓬꓼ ꓐꓴ ꓔꓯ ꓟꓬ ꓢꓶꓽ ꓒꓴ ꓖꓶ ꓠꓹ ꓟ ꓠꓴ ꓪꓽ ꓔꓯ ꓥꓪ ꓠꓲꓹ ꓠꓵ ꓥ ꓠꓴ ꓪꓽ ꓔꓯ ꓥꓪ ꓟꓽ ꓡꓳ ꓩ ꓲ ꓡꓯ ꓲ ꓡꓯ ꓲ ꓡꓯ ꓐꓯ ꓟ ꓕꓱ ꓟ ꓔꓯ ꓪꓴꓸ ꓔꓬ ꓟ ꓐꓯ ꓘꓶ ꓕꓱ ꓟ ꓥ꓿ ꓠꓬꓲꓸ ꓠꓬꓲ ꓟ ꓘꓴ ꓜꓲ ꓞꓳ ꓔꓯ ꓥ ꓟꓲ ꓪꓴ-ꓢ ꓠꓬ ꓟꓸ ꓠ ꓔ ꓟ ꓖꓶ ꓙꓳ ꓥꓳ꓾ ꓟꓸ ꓧꓪꓸ ꓛꓲ ꓡ ꓠ ꓔ ꓟ ꓖꓶ ꓙꓳ ꓥꓳ꓿ ꓖꓳ ꓡꓱ ꓠꓹ ꓐ ꓕꓲ ꓕꓲ ꓘꓶꓽ ꓟ ꓠꓽ ꓠꓲ ꓥꓪ ꓔꓬ ꓗꓪ ꓲ ꓡꓯ ꓥꓪ ꓤ ꓠꓱ ꓐꓴ ꓥꓪ ꓔꓯ ꓠꓲꓹ ꓪꓴꓽ ꓡꓯ ꓥꓪ ꓠꓯꓸꓼ ꓗꓪ ꓠꓲꓹ ꓘꓪ ꓫꓵ ꓓꓴ ꓧꓪ ꓡꓯ ꓥꓪ ꓚꓱꓹ ꓗꓪ ꓫꓱꓽ ꓡꓯ ꓥꓪ ꓶꓼ ꓤ ꓫꓵꓹ ꓤ ꓥꓪ ꓠꓴ ꓪꓽ ꓔꓯ ꓖꓶˍ ꓠꓲ ꓥꓪ ꓔꓬ ꓗꓪ ꓢꓲ ꓡꓯ ꓟꓲ ꓠꓯ ꓕꓲ ꓒꓳꓹ ꓗꓪ ꓕꓽ ꓧꓪ꓿ ꓳ ꓟ ꓠꓬ ꓕꓲ ꓑꓹ ꓤ ꓕꓽ ꓡꓳꓹ ꓬꓰ ꓥ ꓥ ꓠꓯꓸꓼ ꓗꓪ ꓢꓲ ꓠꓲ ꓧꓪ ꓡꓯ ꓐꓰ ꓕꓱ ꓡꓱ ꓓꓰꓽ ꓔꓬ ꓟ ꓠꓬ ꓣꓱꓽ ꓔꓯ ꓘꓴꓻ ꓔꓬ ꓟ ꓠꓬ ꓕꓱ ꓟ ꓥ ꓪ꓿ ꓬꓲ-ꓢꓷ-ꓡꓰ ꓔꓯ ꓕꓱ ꓡꓱ ꓬꓰ ꓔꓬ ꓟ ꓖꓶ ꓟꓳˍ ꓕꓯ ꓠꓬꓲꓸ ꓠꓬꓲ ꓟ ꓘꓴ ꓜꓲ ꓞꓳ ꓔꓯ ꓥ ꓟꓲ ꓕꓱ ꓟ ꓧꓪꓸ ꓛꓲ ꓓꓴ ꓠꓲꓹ ꓟ ꓗꓴꓸ ꓖꓶ ꓓꓴ ꓙꓳˍ ꓥ꓿ ꓕꓱ ꓡꓱ ꓐꓯˍ ꓟ ꓔꓯ ꓕꓽ ꓟꓲ ꓡꓰ ꓝꓲ ꓡꓯ꓿ ꓞꓲ ꓕꓲ ꓘꓶꓽ ꓗꓪ ꓮꓽ ꓠꓱ ꓟ ꓬꓲ-ꓢꓷ-ꓡꓰ ꓦꓬꓼ ꓠꓬꓲ ꓗꓪ ꓠꓽ ꓠꓲ ꓠꓴ ꓥꓪ ꓔꓯ ꓕꓲ ꓕꓶꓻ ꓓꓶꓽ ꓠꓬ ꓥꓪ ꓠꓴ ꓔꓯ ꓠꓬꓲꓽ ꓕꓶꓻ ꓚꓴꓹ ꓖꓶ꓾ ꓠꓴ ꓥꓪ ꓔꓯ ꓠꓬꓲꓽ ꓕꓶꓻ ꓚꓴꓹ ꓠꓬ ꓥꓪ ꓠꓴ ꓔꓯ ꓢ ꓕꓶꓻ ꓚꓴꓹ ꓖꓶ꓿ ꓪꓽ ꓛꓴꓽ ꓝꓱꓹ ꓟ ꓠꓲꓹ ꓟ ꓘꓶꓸ ꓙꓳˍ꓿ ꓖꓽ ꓖꓶ ꓡꓯꓽ ꓘꓳ ꓐꓯ ꓓꓴ ꓟ ꓠꓽ ꓙꓳ ꓠꓽ ꓙꓳˍ ꓥ ꓟꓲ ꓟꓯꓼ ꓢꓰꓼ ꓡꓯꓽ ꓘꓳˍ ꓟ ꓗꓪ ꓠꓽ ꓠꓲ ꓬꓲ ꓛꓳ ꓒ ꓞꓰꓼ ꓕꓱ ꓡꓰ ꓩꓴ ꓧꓪ ꓟ ꓙꓳˍ ꓫꓵ꓿ ꓕꓱ ꓡꓱ ꓗꓷ ꓡꓰ ꓟ ꓬꓲꓼ ꓠꓬꓲ ꓗꓪ ꓞꓲ ꓕꓲ ꓘꓶꓽ ꓕꓱ ꓟ ꓗꓪ ꓮꓸ ꓫꓵ ꓕꓲ ꓟ ꓢꓳ ꓟꓶ ꓓꓴ ꓙꓳ ꓐꓯ ꓕꓯ ꓛꓴꓽ ꓙꓳ ꓢꓴ ꓔꓯ ꓠꓲꓹ ꓟ ꓙꓲˍ ꓟ ꓬꓲꓻ ꓟꓳꓸ ꓖꓶ ꓠꓹ ꓟ ꓕꓱ ꓟ ꓢꓳ ꓟꓶ ꓠꓹ ꓟ ꓥ ꓫꓵ꓿ ꓣꓳ ꓔꓯ ꓔꓳꓹ ꓢꓴ ꓣꓳ ꓔꓯ ꓗꓸ ꓧꓪ ꓢꓴ ꓔꓯ ꓙꓲˍ ꓟ ꓬꓲꓻ ꓟꓳꓸ ꓖꓶ ꓠꓹ ꓟ ꓮ ꓟꓶ ꓡꓳ ꓟꓲꓽ ꓟꓵꓽ ꓠꓯꓸꓼ ꓗꓪ ꓥ ꓟꓲ ꓣꓳ ꓔꓯ ꓘꓶꓻ ꓡꓶꓽ ꓢꓴ ꓗꓸ ꓧꓪ ꓢꓴ ꓙꓳˍ꓿ ꓳ ꓡꓱ ꓔꓳꓹ ꓜꓳꓽ ꓡ ꓕꓯ ꓣꓳ ꓪꓽ ꓬꓲ ꓪꓽ ꓔꓯ ꓘꓶꓽ ꓠꓴꓽ ꓠꓲꓹ ꓠꓴꓽ ꓫꓸ ꓕꓱ ꓠꓲ ꓮ ꓧꓹ ꓢꓰꓼ ꓖꓳ ꓠꓲ ꓮ ꓪꓯꓼ ꓢꓰꓼ ꓖꓳ ꓠꓲ ꓬꓲ ꓪꓽ ꓔꓯ ꓥ ꓟꓲ ꓪꓽ ꓘꓴ ꓶꓼ ꓥꓳ ꓙꓱꓽ ꓖꓶ ꓠꓲ ꓡꓳ ꓟꓲꓽ ꓒ ꓥ ꓡꓰ ꓡꓳ ꓟꓲꓽ ꓒ ꓔꓯ ꓶꓼ ꓥꓳ ꓙꓱꓽ ꓖꓶ꓾ ꓠꓱꓸ ꓐꓯꓼ ꓜꓴ ꓥ ꓡꓰ ꓠꓱꓸ ꓐꓯꓼ ꓜꓴ ꓔꓯ ꓶꓼ ꓥꓳ ꓙꓱꓽ ꓖꓶ꓿ ꓬꓴ-ꓠ ꓠꓲ ꓪꓴ-ꓢ ꓤ ꓠꓱ ꓠꓯ ꓠꓬꓲ ꓗꓴ ꓚ ꓗꓪ ꓡꓰ ꓟ ꓔꓯ ꓡꓰ ꓟ ꓠꓲ ꓜꓳ ꓢꓴ ꓟ ꓥ ꓪ꓿ ꓮ ꓡꓲ ꓕꓲ ꓛꓱ ꓔꓯ ꓧꓳꓹ ꓡꓯ ꓘꓳ ꓡꓰ ꓠꓹ ꓟ ꓐꓱ ꓢꓯꓼ ꓕꓵꓼ ꓢꓴ ꓠꓬ ꓪꓴ-ꓢ ꓤ ꓠꓱ ꓕꓱ ꓟ ꓥ ꓪ꓿ ꓠꓲꓽ ꓡꓯꓼ ꓚꓳ ꓗꓪ ꓚꓳ ꓔꓶ ꓓꓳ ꓡ ꓠꓬ ꓪꓴ-ꓢ ꓐꓰ ꓧꓳꓹ ꓡꓰ ꓠꓹ ꓟ ꓧꓳꓹ ꓡꓰ ꓝꓲˍ ꓟ ꓶꓼ ꓓꓳ ꓫꓱꓹ ꓓꓳ ꓚ ꓢꓴ ꓠꓬ ꓣꓳ ꓥ ꓟ ꓑꓶꓸ ꓓꓴ ꓠꓲ ꓮ ꓡꓲ ꓟ ꓔꓯ ꓥ ꓟꓲ ꓠꓵ ꓠꓲꓹ ꓟꓳꓸ ꓖꓶ꓿ ꓪꓴ-ꓢ ꓠꓬ ꓬꓲ-ꓢꓷ-ꓡꓰ ꓔꓯ ꓟꓲ ꓠꓵ ꓠꓲꓹ ꓟꓳꓸ ꓖꓶ ꓠꓬ ꓫꓵꓻ ꓡꓲ ꓬꓰ ꓟꓯꓼ ꓜꓳ ꓥ ꓟꓲ ꓕꓽ ꓫꓵꓻ ꓝꓲ ꓪꓽ ꓥ ꓟꓲ ꓪꓴ-ꓢ ꓠꓯꓸꓼ ꓗꓪ ꓔꓬ ꓢꓴ ꓐꓴ ꓠꓲ ꓠꓽ ꓕꓱ ꓡꓱ ꓠꓵ ꓠꓲꓹ ꓟꓳꓸ ꓖꓶ ꓡ ꓥ ꓐꓯˍ ꓟ ꓮꓽ ꓔꓲꓸ ꓟꓳꓻ ꓡꓰ ꓝꓲ ꓐꓯ ꓢꓲ ꓛꓴꓽ ꓙꓳ ꓢꓴ ꓔꓯ ꓥ ꓟꓲ ꓟꓳꓸ ꓖꓶ ꓓꓴ ꓖꓶ ꓕꓱ ꓗꓪ ꓟꓸ ꓟꓲ ꓙꓳˍ ꓥ꓿ ꓣꓳ ꓡꓯꓼ ꓒꓯꓹ ꓗꓪ ꓐꓰ ꓟꓽ ꓦ ꓡꓱ ꓢꓴ ꓠꓬ ꓪꓴ-ꓢ ꓠꓵ ꓠꓲꓹ ꓟꓳꓻ ꓝꓲ ꓐꓯˍ ꓟ ꓬꓲ-ꓢꓷ-ꓡꓰ ꓐꓴ ꓥ ꓟꓲ ꓖꓽ ꓖꓶ ꓡꓯꓽ ꓘꓳ ꓗꓴꓸ ꓠꓹ ꓟ ꓟꓸ ꓟꓲ ꓕꓱ ꓟ ꓟꓳꓻ ꓝꓲ ꓐꓯˍ ꓟ ꓕꓱ ꓟ ꓥ ꓪ꓿ ꓟꓸ ꓟꓲ ꓕꓱ ꓟ ꓔꓯ ꓟꓳꓸ ꓢꓳ ꓠꓲꓹ ꓫꓵˍ ꓥꓳ ꓐꓯ ꓠꓽ ꓠꓲ ꓡꓱ-ꓪꓰ ꓕꓳ ꓶ 19 ꓕꓱ 12 ꓝꓲꓸ ꓗꓪ ꓕꓯ ꓑ ꓟꓽ ꓵ ꓠꓬꓲ ꓥ ꓠꓴ ꓪꓽ ꓚꓲ ꓛꓬ ꓪꓵ ꓓꓳ ꓬꓲ ꓚꓽ ꓛꓬ ꓐꓯ 14 ꓝꓲꓸ ꓗꓪ ꓐꓰ 18 ꓝꓲꓸ ꓗꓪ ꓛꓲ ꓪꓵ ꓠꓬꓲ ꓓꓰꓽ ꓥ ꓥꓳ꓿ ꓛꓴꓽ ꓙꓳ ꓢꓴ ꓔꓯ ꓮꓽ ꓔꓳ ꓔꓳ ꓕꓽ ꓓꓶꓽ ꓮꓽ ꓔꓳ ꓔꓳ ꓕꓽ ꓢꓰꓼ ꓕꓽ ꓫꓸ ꓟꓴ ꓐꓯˍ ꓟ 12 ꓗꓷ ꓕꓲ ꓘꓶꓽ ꓗꓪ ꓞꓽ ꓞꓽ ꓐꓯ ꓢ ꓠꓲ ꓓꓳ-ꓕ-ꓠ ꓠꓬ ꓬꓲ-ꓡꓲ-ꓫꓸ ꓦꓲ ꓟꓽ ꓥ꓾ ꓬꓲ ꓠꓬ ꓔꓶꓸ ꓠꓬ ꓟꓽ ꓥ ꓢꓳꓸ ꓐꓯ ꓗꓷꓳ꓿ ꓬꓲ ꓠꓬ ꓟꓬꓽ ꓟꓲꓽ ꓠꓽ ꓠꓲ ꓢ-ꓟ-ꓡꓲ ꓗꓪ ꓠꓽ ꓔꓶꓸ ꓟ ꓖꓳ ꓗꓪ ꓥ ꓐꓷ꓿ ꓬꓲ ꓮꓸ ꓫꓵ ꓑꓶꓸ ꓓꓴ ꓖꓳ ꓗꓪ ꓔꓬ ꓟ ꓠꓽ ꓟꓽ ꓢꓷꓸ꓿ ꓮ ꓓꓽ ꓧꓪ ꓠꓴ ꓪꓽ ꓧꓪ ꓡ ꓟ ꓠꓬ ꓕꓱ ꓗꓪ ꓧꓪ ꓞꓳ ꓣꓳ ꓐꓯ ꓓꓴ ꓟ ꓬꓲ-ꓡꓲ-ꓫꓸ ꓖꓶ ꓗꓶꓸ ꓔ ꓐꓷ ꓡꓯ ꓐꓰ ꓙꓽ ꓟꓶ ꓢꓴ ꓖꓶ ꓙꓳ ꓡ ꓗꓴꓸ ꓥ꓿ ꓬꓲ ꓖꓯ ꓓꓳ-ꓕ ꓗꓪ ꓬꓲ ꓔꓯ ꓥꓳ ꓡꓯ ꓖꓯ ꓠꓴ ꓪꓽ ꓡ ꓞꓳ ꓣꓳ ꓐꓯ ꓓꓴ ꓟ ꓠꓽ ꓠꓲ ꓬꓲ-ꓡꓲ-ꓫꓸ ꓠꓬꓹ ꓔꓶꓸ ꓟ ꓕꓱ ꓟ ꓟꓽ ꓥ ꓐꓯ ꓟꓲ ꓫꓵ ꓫꓵ꓿ ꓬꓲ-ꓡꓲ-ꓫꓸ ꓠꓬꓹ ꓔꓶꓸ ꓟ ꓠꓽ ꓖꓪ ꓢ-ꓟ-ꓡꓲ ꓗꓪ ꓥ ꓬꓲ ꓠꓬꓹ ꓔꓶꓸ ꓟ ꓗꓪ ꓧꓳꓽ ꓟꓸ ꓖꓴ ꓬꓰ ꓠꓲ ꓐꓯ ꓢꓲ ꓠꓲ ꓖꓪ ꓧꓳꓽ ꓦ ꓬꓲ ꓓꓴ ꓟ ꓳ ꓟ ꓖꓶ ꓗꓶꓸ ꓔꓳ ꓫꓵꓽ ꓔꓲ ꓠꓬ ꓟꓽ ꓥ ꓐꓷ ꓐꓯ ꓓꓴ ꓟ ꓠꓯꓸ ꓥ꓿ ꓦ ꓕꓲ ꓐꓱ ꓕꓱ ꓡꓱ ꓓꓴꓽ ꓙ ꓡ ꓠꓲ ꓖꓳ ꓡꓱ ꓥ ꓟꓲ ꓬꓲ-ꓡꓲ-ꓫꓸ ꓠꓲ ꓐꓯ ꓓꓴ ꓟ ꓠꓲ ꓕꓱ ꓕꓲ ꓘꓹ ꓢꓴ ꓔꓯ ꓠꓴ ꓪꓽ ꓘꓶꓻ ꓡꓶꓽ ꓚꓱꓹ ꓟꓽ ꓙꓳ꓿ ꓠꓴ ꓪꓽ ꓧꓪ ꓔꓬ ꓟ ꓠꓬ ꓬꓲ ꓫꓵꓽ ꓪꓴꓽ ꓠꓬ ꓕꓱ ꓗꓪ ꓓꓳ ꓕ ꓗꓪ ꓟꓽ ꓥ꓾ ꓢ-ꓟ-ꓡꓲ ꓗꓪ ꓢꓲ ꓥ ꓐꓯ ꓕꓯ ꓬꓲ ꓠꓬ ꓖꓪ ꓬꓲ ꓪꓽ ꓔꓯ ꓢ-ꓟ-ꓡꓲ ꓡꓳ ꓒꓱ ꓗꓪ ꓧꓳꓽ ꓛꓲ ꓓꓴ ꓟ ꓥ ꓪ꓿ ꓪꓴꓸ ꓡꓰ ꓠꓲ ꓬꓲ ꓦꓲ ꓗꓪ ꓧꓳꓽ ꓛꓲ ꓓꓴ ꓟ ꓥ ꓪ꓿ ꓬꓲ ꓪꓽ ꓘꓶꓸ ꓓꓴ ꓙꓽ ꓟꓶ ꓓꓴ ꓙꓳ ꓓꓴ ꓟ ꓠꓽ ꓠꓲ ꓮꓸ ꓟꓴꓽ ꓖꓽ ꓡꓰ ꓡꓰ ꓟꓯꓼ ꓜꓴ ꓡꓰ ꓮꓽ ꓟꓯꓹ ꓡ ꓐꓷ ꓥ꓾ ꓟꓯꓼ ꓜꓴ ꓓꓽ ꓟ ꓔꓲ ꓐꓯ ꓥ꓿ ꓪꓴꓸ ꓡꓰ ꓠꓲ ꓬꓲ-ꓡꓲ-ꓫꓸ ꓠꓲ ꓖꓳ ꓕꓲ ꓖꓳ ꓪꓴꓻ ꓕꓲ ꓜꓴ ꓟ ꓔꓯ ꓬꓲ ꓕꓲ ꓣꓳ ꓠꓬ ꓕꓲ ꓧꓳꓽ ꓐ ꓡ ꓠꓹ ꓟ ꓕꓱ ꓟ ꓠꓽ ꓮ ꓡꓲ ꓟ ꓡꓰ ꓠꓲ ꓙꓲ ꓟꓽ ꓙꓲ ꓓ ꓕꓲ ꓧꓪ ꓟ ꓪꓴ-ꓢ ꓠꓲ ꓬꓰ ꓡ ꓥ꓿ ꓬꓲ ꓕꓲ ꓣꓳ ꓠꓬ ꓕꓲ ꓟꓯꓼ ꓜꓴ ꓖꓳ ꓠꓬ ꓕꓲ ꓜꓴ ꓟ ꓔꓯ ꓢ-ꓟ-ꓡꓲ ꓡꓳ ꓒꓱ ꓗꓪ ꓢ-ꓟ-ꓡꓲ ꓡꓳ ꓒꓱ ꓗꓪ ꓧꓳꓽ ꓓꓵꓽ ꓬꓰ ꓕꓯ ꓖꓶ ꓠꓲ ꓑ ꓫꓬꓼ ꓑ ꓟꓲ ꓢꓴ ꓠꓲ ꓙꓴꓽ ꓠꓲ ꓔ ꓕꓽ ꓮꓸ ꓫꓵ ꓗꓪ ꓛꓲ ꓡ ꓪ꓾ ꓮ ꓡꓲ ꓘꓪ ꓛꓲ ꓡ ꓪ ꓐꓯ ꓕꓽ ꓟꓽ ꓛꓲ ꓠꓴ ꓪꓽ ꓧꓪ ꓠꓬꓹ ꓢꓴ ꓟ ꓪꓴꓸ ꓟ ꓖꓼ ꓙꓬ ꓧꓳꓽ ꓬꓰ ꓥꓳ ꓐꓯ ꓕꓽ ꓦ ꓠꓬꓲ ꓢꓶꓽ ꓟ ꓒꓴ ꓡ ꓕꓽ ꓠꓬꓲ ꓢꓶꓽ ꓟ ꓒꓴ ꓩ ꓐꓯ ꓕꓽ ꓬꓲ-ꓡꓲ-ꓫꓸ ꓔꓯ ꓖꓶ ꓟꓳꓻ ꓣꓳ ꓪ꓿ ꓮꓽ ꓢꓳ ꓠꓽ ꓬꓲ-ꓡꓲ-ꓫꓸ ꓔꓯ ꓠꓽ ꓟꓽ ꓟꓳꓻ ꓢꓲꓽ ꓟ ꓟꓽ ꓟꓳꓻ ꓠꓬꓲ ꓢꓲꓽ ꓟ ꓖꓶ ꓠꓬꓲ ꓛꓱꓼ ꓛꓱꓼ ꓡꓰ ꓖꓴ ꓟ ꓐꓯ ꓢꓯꓸ ꓖꓯ ꓪꓴꓸ ꓡꓰ ꓠꓲ ꓬꓲ ꓪꓽ ꓠꓲ ꓬꓲ ꓪꓽ ꓧꓪ ꓠꓬꓹ ꓢꓴ ꓕꓲ ꓣꓳ ꓟ ꓬꓲ ꓪꓽ ꓔꓯ ꓧꓳꓽ ꓢꓴ ꓗꓷ ꓡꓰ ꓐꓯ ꓓꓴ ꓟ ꓐꓯ ꓟꓽ ꓠꓳ ꓫꓵ꓿ ꓖꓪ ꓢ-ꓟ-ꓡꓲ ꓡꓳ ꓒꓱ ꓗꓪ ꓛꓲ ꓕꓽ ꓠꓴ ꓪꓽ ꓧꓪ ꓠꓬꓹ ꓢꓴ ꓟ ꓥ ꓥꓴ ꓟ ꓥ ꓠꓽ ꓢ-ꓟ-ꓡꓲ ꓢꓴ ꓥꓴ ꓟ ꓥ ꓔꓯ ꓠꓴ ꓪꓽ ꓕꓲ ꓑ ꓬꓲ ꓪ ꓐꓯ ꓐꓯ ꓪ ꓡꓰ ꓗꓹ ꓕꓯ ꓪꓴꓸ ꓑ ꓖꓯ ꓣꓳ ꓖꓶ ꓣꓳ ꓟꓽ ꓠ꓿ ꓮ ꓕꓽ ꓪ ꓔꓲ ꓒ ꓟ ꓠꓲ ꓢꓰꓼ ꓩꓴ ꓡꓯ ꓐꓯ ꓐꓯ ꓕꓽ ꓮ ꓡꓲ ꓢꓲ ꓢꓰꓼ ꓜ ꓚꓬꓴ ꓩꓴ ꓢꓲ ꓖꓰ ꓝꓲ ꓡꓯ ꓐꓯ ꓕꓽ ꓗꓸ ꓠꓯ ꓖꓶ ꓬꓲ-ꓡꓲ-ꓫꓸ ꓔꓯ ꓖꓶ ꓬꓲ ꓐꓶꓽ ꓖꓶ ꓟꓽ ꓘꓶꓻ ꓡꓶꓽ ꓡ꓿ ꓞꓳ ꓤ ꓠꓽ ꓠꓲ ꓧꓳꓹ ꓡꓯꓽ ꓘꓳ ꓡꓰ ꓠꓹ ꓟ ꓐꓯ ꓕꓽ ꓠꓽ ꓠꓲ ꓮ ꓡ ꓡꓰ ꓣꓱꓽ ꓡꓯꓼ ꓒꓯꓹ ꓟꓽ ꓛꓲ ꓡ ꓒ ꓫꓵ ꓩꓴ ꓟ ꓐꓯ ꓓꓴ ꓟ ꓪꓽ ꓛꓴꓽ ꓝꓱꓹ ꓟ ꓐꓯ ꓓꓴ ꓟ ꓠꓲꓹ ꓟ ꓕꓲ ꓫꓵꓽ ꓪꓴ-ꓢ ꓤ ꓠꓱ ꓪꓴ ꓠꓲꓹ ꓟ ꓠꓯꓸꓼ ꓗꓪ ꓕꓽ ꓧꓪꓸ ꓡꓰ ꓝꓲ꓿ ꓠꓬꓲꓸ ꓟꓲ ꓥꓪ ꓕꓲ ꓘꓶꓽ ꓠ ꓠꓬꓲ ꓠꓯ ꓫꓵ ꓠꓬꓲꓸ ꓟꓲ ꓠꓴ ꓖꓽ ꓖꓶ ꓟꓽ ꓓ ꓪ ꓫꓵꓽ ꓞꓳ ꓤ ꓙꓳˍ ꓬꓲ꓿ ꓖꓽ ꓖꓶ ꓟꓽ ꓓ ꓪ ꓫꓵꓽ ꓮ ꓡꓲ ꓫꓵꓽ ꓠꓲꓹ ꓟ ꓙꓳˍ ꓥ ꓢꓶ꓿ ꓪꓴꓸ ꓡꓰ ꓫꓵꓽ ꓔꓯ ꓣꓳ ꓠꓲꓹ ꓟ ꓗꓪ ꓡꓳ ꓩꓴ ꓗꓷ ꓡꓯ꓿ ꓬꓲ-ꓡꓲ-ꓫꓸ ꓔꓯ ꓔꓯ ꓢꓳ ꓢꓲ ꓠꓲ ꓛꓴꓽ ꓙꓳ ꓢꓴ ꓔꓯ ꓜ ꓖꓶ ꓜ ꓬꓲ ꓪꓽ ꓫꓸ ꓟ ꓗꓪ ꓬꓲ ꓪꓽ ꓔꓯ ꓬꓲꓻ ꓙ ꓢꓲ ꓠꓲ ꓖꓶ ꓜ ꓖꓶ ꓓꓳ ꓠ ꓔ ꓐꓯ ꓖꓶ ꓜ ꓖꓶ ꓓꓳ ꓓꓳ ꓬꓰ ꓡꓯ꓿ ꓮ ꓕꓯ ꓞꓲ ꓢ ꓘꓶꓽ ꓕꓲ ꓘꓶꓽ ꓮꓽ ꓢꓳ ꓟ ꓔꓯ ꓫꓱꓸ ꓡꓯꓽ ꓘꓳ꓿ ꓬꓲ-ꓡꓲ-ꓫꓸ ꓠꓬ ꓫꓱꓸ ꓤ ꓠꓲꓹ ꓟꓳꓸ ꓖꓶ ꓗꓴ ꓔ ꓫꓵꓽ ꓔꓬ ꓥ ꓪ꓿ ꓫꓱꓸ ꓤ ꓠꓲꓹ ꓣꓱꓽ ꓛꓰ ꓟꓳꓸ ꓖꓶ ꓗꓴ ꓔ꓾ ꓫꓱꓸ ꓤ ꓠꓲꓹ ꓟꓳꓸ ꓖꓶ ꓗꓴ ꓔ꓾ ꓠꓬꓲꓸ ꓠꓬꓲ ꓪꓴ-ꓢ ꓤ ꓠꓱ ꓪꓴ ꓫꓱꓸ ꓤ ꓠꓲꓹ ꓐꓲ ꓞꓹ ꓬꓲ ꓣꓱꓽ ꓛꓰ ꓠꓲꓹ ꓟ ꓙꓳˍ ꓬꓲ꓿ ꓠꓵꓻ ꓠꓲꓹ ꓙꓳˍ ꓐꓯ ꓠꓵꓻ ꓠꓲꓹ ꓟꓲ ꓗꓪ ꓚꓳꓸ ꓠꓲ ꓥꓶˍ ꓟ ꓢꓲ ꓬꓲ ꓓꓳ ꓡ ꓟ ꓙꓳˍ ꓫꓵ꓿ ꓣꓱꓽ ꓛꓰ ꓬꓲ ꓟꓲ ꓙꓳ ꓢꓲ ꓣꓱꓽ ꓛꓰ ꓟꓽ ꓥ ꓥ ꓙꓵꓽ ꓗ ꓚꓱꓹ ꓗꓪ ꓬꓲꓼ ꓖꓰ ꓢꓲ ꓠꓲ ꓢꓴ ꓔꓯ ꓕꓱ ꓡꓱ ꓡꓯꓼ ꓐꓰ ꓠꓬꓲˍ ꓟ ꓡꓰ ꓐꓰ ꓗꓷ ꓡꓰ ꓠꓳ ꓫꓵ ꓙꓳˍ꓿ ꓢꓴ ꓔꓯ ꓐꓯ ꓒꓬꓽˍ ꓟ ꓪꓴꓸ ꓡꓰ ꓫꓵ ꓣꓳ ꓗꓳ ꓡꓳ ꓗꓪ ꓕꓽ ꓙꓳ ꓝꓲ꓿ ꓪꓴ-ꓢ ꓣꓱꓽ ꓛꓰ ꓐꓯ ꓕꓽ ꓠꓽ ꓠꓲ ꓟꓶ ꓟꓽ ꓒꓵꓽ ꓟ ꓥꓪ ꓟꓶ ꓗꓷ ꓐꓯ ꓟ ꓟ ꓠꓽ ꓪꓴ-ꓢ ꓣꓱꓽ ꓛꓰ ꓔꓯ ꓐꓯ ꓫꓵ ꓥ꓿ ꓪꓴꓸ ꓡꓰ ꓪꓴ-ꓢ ꓣꓱꓽ ꓛꓰ ꓮꓸ ꓫꓵ ꓔꓯ ꓐꓯ ꓐꓯ ꓕꓽ ꓠꓽ ꓠꓲ ꓥꓪ ꓠꓬ ꓮꓸ ꓫꓵ ꓡꓰ ꓟꓽ ꓒꓵꓽ ꓢꓴ ꓥꓪ ꓪꓴ-ꓢ ꓣꓱꓽ ꓛꓰ ꓟꓶ ꓗꓷ ꓐꓯ ꓕꓯ ꓢꓴ ꓥ ꓟꓲ ꓥꓪ ꓡꓰ ꓐꓰ ꓪꓴ-ꓢ ꓣꓱꓽ ꓛꓰ ꓪꓴꓸ ꓕꓲ ꓫꓵꓽ ꓟ ꓟꓶ ꓝꓲ ꓐꓯ ꓥꓪ ꓟꓯꓼ ꓠꓽ ꓠꓲ ꓥ ꓪ꓿ ꓪꓴꓸ ꓡꓰ ꓗꓷ ꓣꓱꓽ ꓛꓰ ꓟꓶ ꓥ ꓥꓪ ꓠꓽ ꓙꓵꓽ ꓗ ꓠꓯꓸ ꓗꓪ ꓟꓽ ꓔꓬ꓾ ꓬꓰ-ꓢꓴ ꓙꓵꓽ ꓗ ꓠꓯꓸ ꓗꓪ ꓔꓬ ꓢꓶꓽ ꓥ ꓕꓽ ꓟꓲ ꓡꓰ ꓝꓲ꓿ ꓠꓵꓻ ꓠꓲꓹ ꓙꓵꓽ ꓗ ꓗꓪ ꓠꓬꓹ ꓢꓶꓽ ꓥ꓿ ꓠꓵꓻ ꓠꓲꓹ ꓙꓵꓽ ꓗ ꓡꓰ ꓐꓯ ꓘꓶꓽ ꓘꓹ ꓠꓲꓹ ꓘꓹ ꓟ ꓟꓽ ꓙꓳ꓿ ꓠꓵꓻ ꓠꓲꓹ ꓙꓵꓽ ꓗ ꓫꓵꓽ ꓥ꓿ ꓙꓲ-ꓢꓴ ꓢꓲ ꓤ ꓙꓵꓽ ꓗ ꓠꓬ ꓠꓵꓻ ꓠꓲꓹ ꓙꓵꓽ ꓗ ꓥ꓿ 1 ꓘꓳ ꓡꓱ ꓕꓳ ꓕꓳ 13 ꓕꓱ ꓟ ꓔꓯ ꓵ ꓠꓬꓲ ꓛꓳ꓿ ꓬꓲ ꓠꓹ ꓔꓳ ꓫꓵꓽ ꓫꓵꓽ ꓫꓵꓽ꓾ ꓬꓲ ꓠꓹ ꓟꓽ ꓔꓳ ꓫꓵꓽ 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 ꓕꓱ ꓡꓰ ꓙꓳˍ ꓥ꓿ ꓳ ꓡꓱ ꓠꓲ ꓬꓲ-ꓡꓲ-ꓫꓬ ꓔꓯ ꓔꓱꓹ ꓠꓬꓲ ꓕꓯ ꓠꓽ ꓠꓲ ꓣꓱꓽ ꓛꓵꓽ ꓮꓽ ꓘꓶꓸ ꓙꓳˍ꓿ ꓬꓲ ꓔꓯ ꓗꓸ ꓧꓪ ꓢꓴ ꓔꓯ ꓜꓽ ꓚ ꓪꓴꓽ ꓠꓲ ꓦꓲ ꓘꓪ ꓖꓰ ꓝꓲ ꓠꓲ ꓪ ꓔꓲ ꓒ ꓠꓲ ꓢꓰꓼ ꓡꓯ ꓐꓯ ꓢꓰꓼ ꓡꓯ ꓐꓯ ꓐꓯ ꓕꓽ ꓕꓽ ꓬꓲ ꓟꓽ ꓕꓽ ꓬꓲ ꓟꓽ꓿ ꓬꓲ ꓠꓲ ꓗꓽ ꓙ ꓢꓲ ꓠꓲ ꓖꓶ ꓬꓲꓼ ꓙ ꓢꓲ ꓠꓲ ꓖꓳ ꓜꓲ ꓟ ꓔꓯ ꓦꓲ ꓘꓴꓽ ꓗꓪ ꓧꓪ ꓧꓪ ꓜꓽ ꓒ ꓐꓴ ꓜꓽ ꓢꓲ ꓬꓲꓼ ꓖꓰ ꓝꓲ ꓓꓴ ꓟ ꓥ ꓪ꓿ ꓬꓲꓼ ꓤ ꓠꓬꓲ ꓤ ꓐꓴ ꓪꓴꓸ ꓟ 13 ꓘꓶꓽ ꓡꓲ 14 ꓘꓶꓽ ꓕꓲ ꓘꓶꓽ ꓗꓪ ꓮꓸ ꓫꓵ ꓥ ꓐꓯ ꓕꓯ ꓮ ꓟꓶ ꓕꓲ ꓟ ꓓꓰꓽ ꓙꓳˍ ꓪ꓿ ꓣꓳ ꓓꓵꓽ ꓙ ꓕꓯ ꓣꓳ ꓠꓬ ꓪꓴ-ꓢ ꓣꓱꓽ ꓛꓵ ꓟꓶ ꓗꓷ ꓪꓴꓸ ꓓꓵꓽ ꓙ꓿ ꓪꓴꓸ ꓡꓯꓸ ꓟꓲ ꓟꓶ ꓒꓵꓽˍ ꓟ ꓟꓽ ꓥ꓿ ꓮꓽ ꓠꓱ ꓕꓯ ꓫꓵꓻ-ꓡꓲ-ꓬ ꓟꓯꓼ ꓖꓳ ꓕꓲ ꓜꓴꓻ ꓟ ꓠꓽ ꓠꓲ ꓛꓴꓽ ꓙꓳ ꓢꓴ ꓡꓯꓼ ꓒꓯꓹ ꓗꓪ ꓬꓲ-ꓢꓷ-ꓡꓰ ꓡꓯꓼ ꓒꓯꓹ ꓗꓪ ꓣꓳ ꓕꓲ ꓣꓳ ꓐꓯ ꓕꓯ ꓠꓽ ꓠꓲ ꓫꓵꓻ ꓐꓯ ꓖꓶ ꓫꓵꓻ ꓒꓵꓽ ꓫꓵꓽ ꓥꓳ꓿ ꓪꓴꓸ ꓡꓰ ꓖꓶ ꓪ ꓟꓽ ꓫꓵ꓿ ꓕꓱ ꓟ ꓖꓶ ꓖꓽ ꓖꓶ ꓫꓱꓸ ꓤ ꓣꓱꓽ ꓛꓵ ꓠꓲꓹ ꓟ ꓙꓲˍ ꓟ ꓕꓱ ꓡꓱ ꓫꓵꓽ ꓠꓲꓹ ꓟ ꓬꓲ ꓪꓽ ꓟꓶ ꓗꓷ ꓪ꓿ ꓠꓬꓲꓸ ꓠꓬꓲ ꓟ ꓦꓬꓼ ꓠꓬꓲ ꓗꓪ ꓕꓲ ꓟꓵ ꓕꓲ ꓟꓵ ꓪꓽ ꓛꓴꓽ ꓝꓱꓹ ꓟ ꓘꓶꓸ ꓙꓳˍ꓿ ꓕꓲ ꓐ ꓥꓪ ꓬꓲ ꓟꓲ ꓞꓶ ꓠꓲꓹ ꓟꓽ ꓫꓵ꓿ ꓕꓲ ꓗꓴꓷꓼ ꓛꓳ ꓗꓴꓷꓼ ꓐꓯ ꓡꓯꓽ ꓘꓳ ꓓꓶꓽ ꓡꓯꓽ ꓘꓳ ꓟ ꓗꓪ ꓶꓻ ꓡꓯꓼ ꓚꓱꓹ ꓗꓪ ꓙꓳ ꓓꓶꓽ ꓡꓯꓽ ꓘꓳ ꓟ ꓙꓳ꓾ ꓟꓯꓼ ꓚꓱꓹ ꓗꓪ ꓙꓳ ꓓꓶꓽ ꓡꓯꓽ ꓘꓳ ꓟ ꓙꓳˍ꓿ ꓳ ꓡꓱ ꓖꓶ ꓠꓲꓹ ꓟ ꓙꓵꓻ ꓡꓯꓽ ꓘꓳ ꓟ ꓗꓪ ꓙꓳˍ ꓐꓯ ꓫꓵ꓿ ꓠꓲꓹ ꓟ ꓙꓵꓻ ꓡꓯꓽ ꓘꓳ ꓟ ꓐꓰ ꓫꓱꓸ ꓤ ꓟ ꓐꓰ ꓖꓽ ꓖꓶ ꓣꓸ ꓖꓶ ꓡꓯꓽ ꓘꓳ ꓟ ꓐꓰ ꓠꓴ ꓕꓲ ꓧꓪꓹ ꓞꓳ ꓬꓲ ꓖꓶ ꓠꓲ ꓟꓽ ꓛꓲ ꓫꓸ ꓠꓯꓸ ꓪ ꓠꓬꓲ ꓣꓳ ꓛꓳꓽ ꓒꓯꓹ ꓬꓲ ꓠꓸ ꓢꓲꓽ ꓥ꓾ ꓬꓲ ꓙꓵꓻ ꓙꓳˍ ꓢꓲꓽ ꓥ ꓐꓯ ꓢꓲ ꓟ ꓠꓽ ꓪꓴ-ꓢ ꓤ ꓠꓱ ꓢꓲ ꓕꓱ ꓡꓱ ꓐꓯ ꓐ ꓡꓳ ꓫꓵ꓿ ꓪꓴ-ꓢ ꓦ ꓓꓯꓹ ꓢꓴ ꓕꓱ ꓡꓱ ꓬꓰ ꓐ ꓡꓳ ꓫꓵ꓿ ꓟꓲ ꓠꓯ ꓕꓲ ꓒꓳꓹ ꓗꓪ ꓟ ꓠꓬ ꓢ-ꓓꓯ ꓠꓲꓹ ꓟ ꓠꓬ ꓕꓱ ꓟ ꓟꓽ ꓙꓳˍ꓿ ꓖꓳ ꓡꓱ ꓠꓬꓲ ꓕꓱ ꓡꓱ ꓫꓵꓽ ꓠꓲꓹ ꓟ ꓔꓯ ꓣꓳ ꓧꓪꓸ ꓛꓲ ꓓꓴ ꓬꓰ ꓡꓯ꓿ ꓣꓳ ꓠꓯꓸꓼ ꓗꓪ ꓠꓬ ꓣꓱꓽ ꓛꓵꓽ ꓖꓽ ꓖꓶ ꓡꓯꓽ ꓘꓳˍ ꓟ ꓙꓳ ꓝꓲ꓿ ꓬꓲ-ꓡꓲ-ꓫꓸ ꓠꓯꓸꓼ ꓗꓪ ꓙꓳˍ ꓟ ꓡꓰ ꓐꓰ ꓕꓱ ꓡꓱ ꓥꓳ꓿ ꓬꓲ ꓟꓶꓽ ꓕꓲ ꓘꓶꓽ ꓟ 15 ꓘꓶꓽ ꓕꓲ ꓘꓶꓽ ꓗꓪ ꓕꓱ ꓡꓱ ꓐꓯ ꓠꓲꓹ ꓫꓵˍ꓿ ꓡ ꓞꓳ ꓠꓲꓹ ꓟ ꓠꓯꓸꓼ ꓗꓪ ꓙꓳˍ ꓟ ꓐꓰ ꓙꓽ ꓫꓸ ꓟ ꓐꓲ ꓡꓰ ꓕꓯ ꓡꓱꓸ ꓟ ꓠꓹ ꓟ ꓙꓳ ꓡꓳ ꓫꓵꓽ꓿ ꓖꓪ ꓐꓯꓼ ꓖꓪ ꓐꓱꓽ ꓬꓲ꓾ ꓠꓬ ꓐꓯꓼ ꓖꓪ ꓐꓱꓽ ꓬꓲ꓾ ꓚꓲ ꓛꓬ ꓓꓵꓽ ꓙ ꓚꓱꓹ ꓟ ꓕꓱ ꓟ ꓕꓲ ꓫꓵꓽ ꓕꓱ ꓡꓰ ꓑꓲꓸ ꓪ ꓡꓰ ꓕꓱ ꓡꓱ ꓠꓬ ꓢꓲꓽ ꓟ ꓔꓯ ꓙꓳ ꓠꓲꓹ ꓟ ꓠꓲ ꓑꓲꓸ ꓣꓳ ꓫꓵꓽ꓿ ꓬꓲ-ꓡꓲ-ꓫꓸ ꓬꓲ ꓚꓳ ꓑꓸ ꓟ ꓖꓳ ꓣꓳ ꓟ ꓠꓽ ꓠꓲ ꓪꓴꓸ ꓡꓰ ꓗꓷ ꓡꓰ ꓥ꓿ ꓬꓲ ꓙꓽ ꓫꓸ ꓢꓲ ꓠꓲ ꓮ ꓡꓲ ꓡꓯ ꓐꓯ ꓮ ꓡꓲ ꓥ ꓮ ꓡꓲ ꓥ ꓐꓯ ꓕꓽ ꓠꓽ ꓠꓲ ꓪꓴꓸ ꓠꓲꓹ ꓚꓳ ꓟ ꓠꓹ ꓟ ꓗꓪ ꓙꓵꓻ ꓠꓲꓹ ꓖꓶ ꓟꓽ ꓙꓳ ꓡꓰ꓾ ꓙꓽ ꓫꓸ ꓟ ꓐꓲ ꓡꓰ ꓙꓳˍ ꓟ ꓠꓲꓹ ꓟ ꓙꓳ ꓡꓰ ꓕꓯ ꓠꓬ ꓙꓽ ꓜꓲꓼ ꓠꓲꓹ ꓖꓶ ꓘꓰꓹ ꓖꓴ ꓪꓴꓽ ꓫꓵꓽ꓿ ꓮ ꓟꓽ ꓛꓲ ꓢꓲꓽ ꓟ ꓪꓴ-ꓢ ꓠꓬꓹ ꓢꓲꓽ ꓡꓰ ꓐꓯ ꓓꓴ ꓟ ꓖꓶ ꓟꓽ ꓙꓽ ꓟꓶ ꓛꓲ ꓡ꓿ ꓪꓴꓸ ꓡꓰ ꓗꓷ ꓡꓰ ꓕꓲ ꓙꓵꓻ ꓟ ꓗꓪ ꓚꓳ ꓡꓳ ꓡꓳ ꓢꓴ ꓕꓲ ꓣꓳ ꓛꓳ ꓕꓲ ꓣꓳ ꓢꓯꓼ ꓖꓶ ꓡꓯꓽ ꓘꓳ ꓠꓹ ꓔ ꓓꓴ ꓟ ꓠꓴ ꓙꓽ ꓫꓸ ꓟꓽ ꓛꓲ ꓟꓽ ꓥ꓾ ꓪꓴ-ꓢ ꓠꓬꓲˍ ꓟꓽ ꓥ꓿ ꓳꓸ ꓟ ꓓꓰꓽ ꓟꓽ ꓞꓲ ꓢꓲ ꓤ ꓐꓴ ꓖꓶ ꓪꓴ-ꓢ ꓤ ꓠꓱ ꓐꓴ ꓖꓶ ꓕꓱ ꓡꓱ ꓚꓳ ꓡꓳ ꓡꓳ ꓒ ꓐꓲ ꓠꓬꓲˍ ꓟꓽ ꓐꓯ ꓓꓴ ꓟ ꓕꓲ ꓣꓳ ꓛꓳ ꓕꓲ ꓣꓳ ꓠꓲꓹ ꓟ ꓗꓴꓸ ꓖꓶ ꓡꓯꓽ ꓘꓳ꓾ ꓪꓽ ꓘꓴ ꓙ ꓡꓯꓽ ꓘꓳ꓿ ꓕꓱ ꓟ ꓗꓪ ꓚꓳ ꓠꓲ ꓙꓵꓻ ꓠꓲꓹ ꓪꓴꓽ ꓡ ꓝꓲ ꓬꓲ ꓪꓴꓸ ꓠꓽ ꓠꓲ ꓙꓽ ꓜꓲꓼ ꓠꓲꓹ ꓟꓬ ꓢꓶꓽ ꓒꓴ ꓡ ꓝꓲ ꓠꓽ ꓔ ꓥ꓿ ꓳ ꓟ ꓬꓲ ꓐꓶ ꓪꓴꓽ ꓡ ꓪꓴ-ꓢ ꓐꓯ ꓘꓶ ꓔꓯ ꓪ ꓜꓲ ꓪꓴ-ꓢ ꓐꓯ ꓘꓶ ꓔꓯ ꓕꓲ ꓣꓳ ꓛꓳ ꓕꓲ ꓣꓳ ꓕꓱ ꓡꓰ ꓠꓲꓹ ꓟ ꓗꓴꓸ ꓖꓶ ꓡꓯꓽ ꓘꓳ ꓟꓲ ꓢꓴ ꓡꓯꓽ ꓘꓳ ꓡ ꓕꓽ ꓠꓽ ꓠꓲ ꓟꓴꓽ ꓗꓪ ꓝꓲ ꓓꓴ ꓣꓳ ꓔꓯ ꓡꓳꓸ ꓙ ꓥ ꓐꓯˍ ꓟ ꓕꓱ ꓟ ꓔꓯ ꓓꓵꓽ ꓙ ꓛꓲ ꓡ꓿ ꓟꓴꓽ ꓖꓪ ꓕꓳ 91 ꓕꓱ 11 ꓝꓲ ꓗꓪ ꓐꓯˍ ꓪ ꓡꓰ ꓬꓲ ꓠꓬ ꓬꓲ ꓝꓲ ꓓꓴ ꓔꓯ ꓝꓲ ꓢꓲ ꓠꓲ ꓬꓲ ꓤ ꓠꓱ ꓔꓯ ꓡꓳꓸ ꓙ ꓝꓲˍ ꓥ ꓐꓯˍ꓿ ꓦꓲ-ꓐꓱ-ꓣꓴ ꓕꓳ 1 ꓕꓱ 13 ꓝꓲ 14 ꓝꓲ ꓗꓪ ꓐꓯ ꓠꓬ ꓪꓴ-ꓢ ꓠꓬ ꓬꓲ ꓟꓴꓽ ꓗꓪ ꓝꓲ ꓓꓴ ꓔꓯ ꓝꓲ ꓢꓲ ꓠꓲ ꓪꓴ-ꓢ ꓤ ꓠꓱ ꓐꓴ ꓔꓯ ꓡꓳꓸ ꓙ ꓝꓲˍ ꓥ ꓕꓱ ꓡꓱ ꓐꓯˍ꓿ ꓣꓳ ꓠꓯꓸꓼ ꓗꓪ ꓠꓬ ꓙꓴ ꓝꓲ ꓠꓹ ꓟ ꓠꓲꓹ ꓟ ꓖꓶ ꓔ ꓟꓽ ꓥ ꓐꓯˍ꓿ ꓪꓽ ꓠꓬꓲˍ ꓟ ꓠꓲꓹ ꓟ ꓗꓷ ꓖꓶ ꓥ ꓐꓯˍ꓿ 2 ꓕꓲ-ꓟꓳ-ꓕꓲ-ꓪꓴ ꓕꓳ 1 ꓕꓱ 7 ꓝꓲ ꓗꓪ ꓕꓱ ꓡꓱ ꓐꓯˍ ꓓꓴ ꓟꓽ ꓥꓳ꓿ ꓣꓳ ꓟꓸ ꓟꓲ ꓚ ꓐꓯ ꓠꓽ ꓮ-ꓩ-ꓣꓲ-ꓗ ꓟꓵꓽ ꓗꓪ ꓙꓲ-ꓣꓴ ꓓꓴ ꓗꓪ ꓔꓳꓹ ꓜꓳꓽˍ ꓟ ꓟꓴꓽ ꓗꓪ ꓝꓲ ꓓꓴ ꓠꓲꓹ ꓮ ꓡꓲ ꓚꓳꓸ ꓙ ꓓꓴ ꓟ ꓕꓲ ꓟ ꓚ ꓢ ꓠꓲ ꓮꓸ ꓫꓵ ꓑꓶꓸ ꓓꓴ ꓐꓯ ꓕꓽ ꓟꓴꓽ ꓗꓪ ꓝꓲ ꓓꓴ ꓟꓸ ꓟꓲ ꓟ ꓠꓽ ꓠꓲ ꓬꓲ-ꓡꓲ-ꓫꓸ ꓦꓬꓼ ꓠꓬꓲ ꓗꓪ ꓡꓰ ꓟꓴꓽ ꓗꓪ ꓝꓲ ꓓꓴ ꓜꓴꓻ ꓟ ꓠꓲ ꓕꓱ ꓡꓱ ꓡꓳꓸ ꓙ ꓠꓬꓲ ꓥ ꓐꓯˍ ꓟ ꓟꓸ ꓟꓲ ꓟ ꓗꓪ ꓢꓳ ꓣꓳ ꓵ ꓗꓷꓳ꓿ ꓟꓲ-ꓫꓲ-ꓠꓯ-ꓣꓲ ꓕꓲ ꓣꓳ ꓟ ꓠꓬ ꓮ-ꓩ-ꓣꓲ-ꓗ ꓗꓪ ꓖꓰ ꓐꓷ꓾ ꓗꓪ ꓖꓰ ꓕꓽ ꓠꓽ ꓠꓲ ꓡ ꓞꓳ ꓠꓬꓲ ꓣꓳ ꓓꓶꓽ ꓡꓯꓽ ꓘꓳ ꓟ ꓔꓯ ꓟꓳꓻ ꓬꓰ ꓐꓷ꓿ ꓠꓬꓲ ꓟꓳꓻ ꓕꓽ ꓕꓲ ꓣꓳ ꓟ ꓔꓯ ꓮꓽ ꓘꓶꓸ ꓓꓶꓽ ꓠ ꓬꓲ ꓢꓲ ꓠꓲ ꓬꓲ ꓠꓽ ꓠꓯ ꓞꓲꓼ ꓢꓲ ꓒꓽ ꓥ ꓟ ꓑꓶꓸ ꓓꓴ ꓠꓲ ꓳꓸ ꓣꓳ ꓟ ꓔꓯ ꓠꓻ ꓫꓬꓹ ꓖꓳ ꓠꓲ ꓠꓯ ꓞꓲꓼ ꓠꓬ ꓧꓳꓽ ꓢꓲ ꓠꓲ ꓳ ꓡꓰ ꓛꓬꓻ ꓪꓴꓽ ꓦꓲ ꓛꓬꓻ ꓬꓲ ꓕꓽ ꓘꓶꓸ ꓠꓽ ꓠꓲ ꓟꓽ ꓠ ꓬꓲ ꓐꓷ꓿ ꓮꓽ ꓤ ꓓꓻ ꓬꓲ ꓕꓽ ꓬꓲ ꓛꓳꓽ ꓒꓯꓹ ꓟ ꓔ ꓔꓲ ꓧꓳꓽ ꓡꓯꓽ ꓘꓳ ꓬꓲ ꓛꓳꓽ ꓒꓯꓹ ꓕꓲ ꓣꓳ ꓟ ꓔ ꓔꓲ ꓧꓪ ꓢꓲ ꓠꓲ ꓖꓪ ꓟꓯꓼ ꓜꓴ ꓕꓲ ꓜꓴ ꓟ ꓬꓲ ꓪꓽ ꓟꓯꓼ ꓜꓴ ꓟ ꓡ 26 ꓣꓳ ꓐꓯˍ ꓥ꓿ 26 ꓣꓳ ꓧꓶꓽ ꓚꓱꓹ ꓓꓶꓽ ꓒ 26 ꓣꓳ ꓟ ꓘꓴꓽ ꓢ ꓢꓳ ꓚꓱꓹ ꓦ ꓡꓰ ꓟꓽ ꓥ ꓠꓲ ꓬꓲ ꓚꓱꓹ ꓒ ꓟ ꓖꓪ ꓖꓰ ꓢꓲ ꓙ ꓖꓴ ꓘꓶꓽ ꓗꓪ ꓗꓽ ꓠꓬ ꓐꓷ꓿ ꓮ ꓕꓽ ꓟꓲ-ꓫꓲ-ꓠꓯ-ꓣꓲ ꓟꓸ ꓒ ꓕꓱ ꓟ ꓠꓽ ꓠꓲ ꓧꓳ ꓛꓲ ꓡꓯꓼ ꓟ ꓕꓱ ꓡꓰ ꓜꓶꓽ ꓢꓲ ꓠꓲ ꓬꓲ ꓕꓲ ꓣꓳ ꓬꓲ ꓠꓬꓹ ꓔꓶꓸ ꓟ ꓗꓪ ꓡꓽ ꓬꓰ ꓣꓳ꓿ ꓡꓽ ꓬꓰ ꓕꓽ ꓠꓬ ꓙ ꓖꓴ ꓔꓲ ꓫꓵ ꓛꓲ ꓕꓽ ꓠꓽ ꓠꓲ ꓪꓴꓸ ꓗꓪ ꓬꓲ ꓔ ꓐꓷ꓿ ꓪꓴꓸ ꓗꓪ ꓕꓲ ꓬꓲ ꓔ ꓠ ꓗꓹ ꓕꓽ ꓠꓽ ꓠꓲ ꓦꓯꓸ ꓠꓽ ꓠꓲ ꓣꓳ ꓕꓱ ꓟ ꓔꓯ ꓢꓰꓼ ꓢꓲ ꓠꓲ ꓬꓲ ꓙꓳˍ ꓟ ꓮꓽ ꓙꓵ ꓣꓳ ꓘꓴꓽ ꓤ ꓡꓯ ꓕꓱ ꓡꓱ ꓐꓯ ꓧꓳꓽ ꓦ ꓕꓽ ꓪꓴꓸ ꓡꓰ ꓮꓽ ꓡ ꓕꓱ ꓡꓱ ꓓꓶꓽ ꓬꓲ ꓓꓴ ꓬꓰ ꓕꓽ ꓢ ꓘꓪ ꓕꓲ ꓫꓵ ꓗꓪ ꓬꓲ ꓪꓽ ꓕꓱ ꓡꓱ ꓒ ꓕꓬ ꓛꓲ ꓕꓽ ꓟꓴꓽ ꓗꓪ ꓝꓲ ꓓꓴ 26 ꓣꓳ ꓟꓳꓻ ꓙꓳ꓿ ꓗꓸ 26 ꓣꓳ ꓟꓳꓻ ꓙꓳ꓿ ꓬꓲ ꓪꓽ ꓗꓷ 26 ꓣꓳ꓿ ꓮ ꓕꓯ ꓗꓸ ꓠꓯꓸ ꓟꓲ-ꓫꓲ-ꓠꓯ-ꓣꓲ ꓕꓱ ꓟ ꓠꓽ ꓠꓲ ꓮ ꓡꓲ ꓟꓽ ꓗꓷ ꓕꓱ ꓡꓱ ꓡꓲ ꓬꓲ ꓠꓽ ꓠꓲ ꓚꓬꓹ ꓟꓽ ꓪ ꓐꓷˍ꓿ ꓮ ꓕꓯ ꓗꓪ ꓡꓽ ꓛꓲ ꓕꓽ ꓗꓸ ꓠꓯꓸ ꓠꓽ ꓠꓲ ꓕꓲ ꓣꓳ ꓟ ꓠꓲ ꓡ ꓢꓯꓸ ꓐꓯ ꓖꓴ ꓡ ꓐꓷ꓿ ꓠꓴ ꓔꓯ ꓥꓪ ꓠꓴꓽ ꓠꓲ ꓘꓶꓽ ꓚꓱꓸ ꓓꓶꓽ ꓓꓴ ꓬꓰˍ ꓡꓰ ꓬꓲ ꓠꓲ ꓠꓻ ꓫꓬꓹ ꓪꓴꓽ ꓢꓴ ꓕꓲ ꓟ ꓗꓸ ꓠꓯ ꓦ ꓡꓱ ꓡ ꓠꓯ ꓥꓪ ꓠꓴꓽ ꓠꓬ ꓠꓴ ꓔꓯ ꓓꓶꓽ ꓓꓴ ꓢꓰꓼ ꓩꓴ ꓓꓴ ꓬꓰ ꓣꓳ ꓫꓵꓽ꓿ ꓟꓴꓽ ꓗꓪ ꓝꓲ ꓓꓴ 26 ꓣꓳ ꓠꓴ ꓔꓯ ꓕꓱ ꓡꓱ ꓚꓳꓸ ꓠꓬꓹ ꓓꓴ ꓟ ꓥꓪ ꓠꓴꓽ ꓟꓳꓻ ꓣꓳ ꓪ꓿ ꓪꓴꓸ ꓗꓪ ꓚꓳꓹ ꓥꓪ ꓠꓴꓽ ꓓꓶꓽ ꓟꓽ ꓑꓶꓸ ꓢꓲ ꓠꓲ ꓕꓱ ꓡꓱ ꓮꓽ ꓘꓰꓹ ꓡꓽ ꓡ ꓪ꓿ ꓪꓴꓸ ꓟ ꓑꓶꓸ ꓓꓴ ꓥ ꓖꓶ ꓟꓶ ꓠꓽ ꓪꓴ-ꓢ ꓦ ꓡꓱ ꓓꓴ ꓕꓱ ꓡꓱ ꓓꓵꓽ ꓙꓽ ꓡ ꓪ ꓐꓯ ꓠꓯ꓿ ꓮ ꓔꓯ ꓧꓪꓽ ꓒꓴ ꓟꓵꓽ ꓗꓪ ꓡꓽ ꓛꓲ ꓢꓲ ꓠꓲ ꓛꓳꓽ ꓒꓯꓹ ꓐꓴ ꓔꓯ ꓟꓸ ꓖꓪ ꓕꓽ ꓬꓲ ꓔꓯ ꓔꓳꓹ ꓙ ꓢꓴ ꓘꓴ ꓜꓲ ꓞꓳ ꓕꓲ ꓟ ꓔꓯ ꓕꓱ ꓡꓱ ꓟꓸ ꓟꓲ ꓟ ꓕꓱ ꓟ ꓟꓸ ꓖꓪ ꓕꓽ ꓕꓱ ꓡꓱ ꓐꓯ ꓡ ꓙꓳ꓿ ꓖꓪ ꓚꓳ ꓗꓷ ꓕꓲ ꓣꓳ ꓠꓬꓲ ꓦꓰꓼ ꓔꓴ ꓡ꓾ ꓖꓪ ꓗꓷ ꓕꓲ ꓣꓳ ꓦꓰꓼ ꓔꓴ ꓡ꓿ ꓮ ꓡꓲ ꓕꓲ ꓠꓬꓲ ꓟ ꓥ ꓐꓯ ꓔꓯ ꓬꓲ ꓦꓰꓼ ꓬꓲ ꓠꓬꓲ ꓟ ꓔꓯ ꓚꓲ ꓐꓰ ꓚꓲ ꓚ ꓕꓽ ꓬꓲ ꓪꓽ ꓘꓴ ꓜꓲ ꓞꓳ ꓗꓪ ꓞꓳ ꓤ ꓟ 26 ꓣꓳ ꓦꓰꓼ ꓔꓴ ꓡ ꓙꓳ꓿ ꓪꓴꓸ ꓕꓲ ꓠꓬꓲ ꓟ ꓗꓪ ꓥ ꓖꓶ ꓠꓲ ꓠꓲꓹ ꓟ ꓟꓽ ꓘꓶꓸ ꓠꓬꓲ ꓞꓹ ꓢꓲ ꓠꓴ ꓐꓱ ꓪꓽ ꓘꓴ ꓟꓽ ꓐꓯ ꓔ꓿ ꓥ ꓖꓶ ꓠꓴ ꓐꓱ ꓪꓽ ꓘꓴ ꓟꓽ ꓮꓽ ꓙꓵ 26 ꓣꓳ ꓟ ꓠꓽ ꓟꓲ ꓖ ꓟꓲ ꓠꓬ ꓢꓳ ꓡꓰ ꓪꓽ ꓘꓴ ꓓꓴ ꓟ ꓬꓲ ꓢꓴ ꓬꓲ ꓖꓶ ꓟꓽ ꓟꓸ ꓧꓳ ꓐꓷ ꓕꓱ꓿ ꓟꓸ ꓒ ꓟ ꓠꓲ ꓐꓯ ꓓꓳ ꓡ ꓞꓹ ꓢꓲ ꓠꓲ ꓬꓲ ꓦꓰꓼ ꓬꓲ ꓠꓬꓲ ꓟ ꓔꓯ ꓕꓲ ꓜꓯꓻ ꓠꓬꓲ ꓕꓽ ꓪꓴꓸ ꓕꓲ ꓠꓬꓲ ꓟ ꓗꓪ ꓙꓲ ꓣꓳ ꓟ ꓗꓪ ꓪꓴ-ꓢ ꓔꓯ ꓕꓲ ꓜꓴꓻ ꓟ ꓔꓯ ꓪꓽ ꓘꓴ ꓝꓲ ꓐꓯ ꓠꓲ ꓪꓴ-ꓢ ꓠꓲ ꓡꓱꓹ ꓖꓳ ꓕꓽ ꓪꓽ ꓘꓴ ꓟ ꓗꓪ ꓚꓳ ꓟꓴꓽ ꓗꓪ ꓝꓲ ꓓꓴ 26 ꓣꓳ ꓟ ꓗꓪ ꓝꓲ ꓩꓴ ꓐꓷ ꓕꓱ꓿ ꓬꓲꓼ ꓤ ꓠꓬꓲ ꓤ ꓐꓴ ꓪꓽ ꓘꓴ ꓟ ꓗꓪ ꓚꓳ ꓡꓲ ꓬꓰ ꓟ ꓠꓬ ꓚꓵ ꓚꓵ ꓥꓳ꓿ ꓙꓲ ꓣꓳ ꓔꓳ ꓗꓪ ꓐꓰ ꓡꓲ ꓡ ꓟ ꓠꓬ ꓬꓲ-ꓡꓲ-ꓫꓸ ꓦꓬꓼ ꓠꓬꓲ ꓗꓪ ꓙꓳ ꓟ ꓐꓰ ꓕꓲ ꓡꓰ ꓠꓬꓲꓸ ꓠꓬꓲ ꓣꓳ ꓦꓬꓼ ꓠꓬꓲ ꓗꓪ ꓥ ꓟꓲ ꓪꓴ-ꓢ ꓠꓲ ꓚꓬꓴ ꓙ ꓟ ꓙꓳ ꓥ꓿ ꓕ ꓟꓲ ꓡꓰ ꓝꓲ ꓡꓯ ꓠꓲꓹ ꓟ ꓕꓽ ꓣꓳ ꓡꓰ ꓝꓲ꓿ ꓮꓽ ꓙꓵ ꓢꓴ ꓠꓲꓹ ꓪꓴꓽ ꓪꓴꓽ ꓐꓰ ꓔꓬ ꓢꓲ ꓠꓲ ꓢꓯꓼ ꓙꓳ ꓙꓳ ꓐꓰ ꓟꓲꓽ ꓕꓯꓽ ꓢꓲ ꓗꓪ ꓮ ꓡꓲ ꓫꓵꓽ ꓦꓬꓼ ꓠꓬꓲ ꓔꓳꓹ ꓜꓳꓽ ꓡ ꓥ ꓟꓲ ꓧꓪꓽ ꓗꓳ ꓕꓲ ꓗꓪ ꓙꓲ ꓣꓳ ꓓꓴ ꓦ ꓕꓲ ꓒꓳꓹ ꓗꓪ ꓙꓲ ꓣꓳ ꓓꓴ ꓠꓻ ꓓꓴ ꓒꓬꓱꓽ ꓓꓴ ꓑꓶꓸ ꓓꓴ ꓜꓽ ꓓꓴ ꓓꓳ ꓓꓴ ꓑꓶꓸ ꓓꓴ ꓮꓸ ꓫꓵ ꓔꓳꓹ ꓜꓳꓽ ꓡ ꓥ ꓟꓲ ꓢꓲ ꓒꓽ ꓠꓯꓸꓼ ꓗꓪ ꓪ ꓧꓶ ꓪ ꓡꓰ ꓟꓴꓽ ꓖꓪ ꓖꓪ ꓠꓬꓲ ꓬꓲ ꓔꓯ ꓕꓲ ꓡꓰ ꓝꓲ ꓡꓯ꓿ ꓣꓳ ꓔꓯ ꓔ ꓢꓴ ꓠꓬ ꓮꓽ ꓘꓶꓸ ꓟꓬꓽ ꓣꓳ ꓔꓯ ꓔꓳꓹ ꓢꓴ ꓢꓲ ꓟꓽ ꓞꓲ ꓣꓳ ꓔꓯ ꓔ ꓢꓴ ꓟ ꓪꓽ ꓠꓬꓹ ꓢꓶꓽ ꓥ ꓐꓯ ꓟ ꓔꓯ ꓕꓽ ꓟꓲ ꓡꓰ ꓝꓲ ꓡꓯ ꓐꓰ ꓢꓯꓼ ꓖꓶ ꓠꓲꓹ ꓫꓵ ꓟ ꓠꓬ ꓔꓴ ꓗꓪ ꓛꓲ ꓥꓳ꓿ ꓪꓽ ꓘꓴ ꓢ ꓠꓲ ꓥ꓿ ꓮꓸ ꓫꓵ ꓟꓲ ꓐ ꓡ ꓟ ꓥꓪ ꓠꓴ ꓔꓯ ꓠꓲꓹ ꓠꓵ ꓢꓴ ꓮꓽ ꓐꓽ ꓐꓹ ꓐ ꓪꓴ-ꓢ ꓠꓴ ꓔꓯ ꓫꓸ ꓟꓳ꓿ ꓮ ꓠꓱ ꓔꓯ ꓠꓴ ꓤ ꓠꓱ ꓐꓴ ꓔꓯ ꓔꓳꓹ ꓜꓳꓽ ꓝꓲˍ ꓟ ꓥꓪ ꓠꓴꓽ ꓐꓱ ꓶ ꓙꓲ ꓖꓴ ꓙꓳˍ ꓟ ꓥ ꓡꓳ ꓐꓰ ꓘꓳ ꓡꓱ ꓕꓳ ꓕꓳ ꓗꓪ ꓕꓱ ꓡꓱ ꓐꓯˍ ꓥ꓿ ꓣꓳ-ꓟ ꓕꓳ ꓗꓪ ꓕꓱ ꓡꓱ ꓐꓯˍ ꓥꓳ꓿ ꓥꓪ ꓠꓴꓽ ꓐꓱ ꓶ ꓙꓲˍ ꓟ ꓒꓬꓱꓼ ꓡ ꓠꓹ ꓟ ꓐꓱ ꓶ꓾ ꓥꓪ ꓠꓴꓽ ꓐꓱ ꓶ ꓔꓯ ꓢꓳ ꓓꓴ ꓒꓬꓱꓼ ꓡ ꓠꓹ ꓟ ꓥ ꓠꓬ ꓙꓳ ꓗꓽ ꓖꓶ ꓓꓴ ꓬꓰ ꓠꓹ ꓟ ꓐꓱ ꓶ ꓥ ꓡꓳ ꓕꓱ ꓡꓱ ꓐꓯˍ ꓥ꓿ ꓖꓳ ꓡꓱ ꓠꓬꓲ ꓐꓹ ꓐꓽꓳ꓾ ꓠꓬꓲ ꓟꓲ ꓥꓪ ꓠꓴꓽ ꓬꓲ-ꓡꓲ-ꓫꓸ ꓟꓸ ꓟꓲ ꓕꓱ ꓟ ꓗꓪ ꓐꓰ ꓵ ꓟꓶˍ ꓟ ꓢꓳ ꓟꓶˍ ꓟ ꓕꓱ ꓟ ꓗꓪ ꓐꓰ ꓥꓪ ꓠꓴꓽ ꓦꓬꓼ ꓠꓬꓲ ꓗꓪ ꓥ ꓟꓲ ꓕꓱ ꓡꓱ ꓫꓵꓽ ꓙꓲ ꓣꓳˍ ꓟ ꓠꓴ ꓤ ꓠꓱ ꓐꓴ ꓠꓴ ꓟꓸ ꓟꓲ ꓟꓸ ꓢꓴ ꓐꓴ ꓥ ꓠꓬ ꓠꓴ ꓢꓲ ꓤ ꓐꓴ ꓔꓯ ꓔꓳꓹ ꓜꓳꓽˍ ꓟ ꓮ ꓡꓲ ꓗꓪ ꓔꓬ ꓥ ꓟꓲ ꓕꓲ ꓟ ꓔꓵꓸ ꓔꓬ ꓥ ꓟꓲ ꓙꓽ ꓫꓸ ꓟꓽ ꓛꓵ꓿ ꓪꓴ-ꓢ ꓠꓴ ꓔꓬ ꓥ꓿ ꓠꓴ ꓠꓯꓸꓼ ꓗꓪ ꓠꓲꓹ ꓪꓴꓽ ꓢꓲ ꓠꓲ ꓠꓴ ꓚꓱꓹ ꓗꓪ ꓬꓲ ꓜꓲ ꓐꓰ ꓦ ꓡꓱ ꓐꓳ ꓐꓳ ꓙ ꓫꓱꓽ ꓠꓹ ꓟ ꓐꓱ ꓶ ꓥꓪ ꓠꓴꓽ ꓔꓯ ꓕꓱ ꓡꓱ ꓢꓯꓼ ꓖꓶ ꓘꓶꓽ ꓟ ꓒꓬꓱꓼ ꓡ ꓝꓲ꓿ ꓫꓸ ꓟꓳ ꓮ ꓡꓲ ꓗꓪ ꓔꓬ ꓢꓴ ꓔꓯ ꓥ ꓟꓲ ꓠꓬꓲ ꓟꓲ ꓥꓪ ꓠꓴꓽ ꓔꓴ ꓗꓪ ꓮꓽ ꓟꓬꓹ ꓜꓲꓼ ꓟꓽ ꓐ ꓡ ꓥ ꓟꓲ ꓜꓲꓼ ꓔꓬ ꓢꓴ ꓪꓴꓻ ꓕꓲ ꓣꓳ ꓡꓰ ꓕꓲ ꓣꓳ ꓕꓯꓽ ꓢꓲ ꓗꓪ ꓠꓴ ꓢꓲ ꓡꓲ ꓟ ꓡꓴꓽ ꓖꓶ ꓙ ꓔ ꓖꓶ ꓙ ꓢꓲ ꓡꓲ ꓟ ꓠꓯꓸꓼ ꓗꓪ ꓦꓬꓼ ꓠꓬꓲ ꓗꓳꓸ ꓟꓶ ꓝꓲ ꓝꓮꓲ ꓔꓴ ꓗꓪ ꓜꓲꓼ ꓪ ꓟꓽ ꓓ ꓢꓴ ꓡ ꓟꓽ ꓪ ꓢꓴ ꓮꓽ ꓙꓵ ꓕꓯꓽ ꓢꓲ ꓗꓪ ꓥ ꓟꓲ ꓠꓴ ꓡꓳꓸ ꓙ ꓔ ꓙ ꓡꓯ ꓐꓰ ꓶꓼ ꓓꓰ ꓪꓽ ꓘꓴˍ ꓟ ꓬꓰ-ꓢꓴ ꓟꓬꓱ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿